ꓮꓽ ꓙꓵ ꓢꓴ ꓔꓯ ꓧꓪ ꓧꓪ꓿ ꓠꓲꓹ ꓟꓲ ꓝꓮꓲ ꓕꓲ ꓧꓪ ꓣꓳ ꓕꓱ ꓡꓱ ꓙꓻ ꓡꓯꓽ ꓘꓳ ꓟꓶˍ ꓠꓬꓲ ꓮꓽ ꓙꓵ ꓢꓴ ꓧꓪ ꓧꓪ ꓐꓰ ꓕꓱ ꓗꓪ ꓛꓲ ꓡ ꓟ ꓟꓲ ꓥꓳ꓾ ꓟꓽ ꓛꓲ ꓡ ꓢꓴˍ ꓟꓲ ꓕꓲ ꓐꓱ ꓙꓳ ꓡꓯꓼ ꓫꓵ ꓟꓽ ꓑꓲ ꓡ ꓢꓴ ꓐꓴ ꓐꓱ ꓥ ꓟꓲ ꓪꓽ ꓘꓴ ꓙ ꓓꓴ ꓬꓲ ꓡꓯ ꓥ꓿ ꓠꓲꓹ ꓟꓲ ꓣꓳ ꓪꓴ-ꓢ ꓐꓯ ꓘꓶ ꓗꓪ ꓐꓰ ꓙꓻ ꓡꓯꓽ ꓘꓳ ꓢꓳ ꓠꓲꓹ ꓫꓵˍ ꓟ ꓠꓬ ꓟꓽ ꓢꓷꓸ ꓟ ꓟꓷꓽ ꓠꓷꓹ ꓝꓸ ꓒ ꓗꓪ ꓐꓰ ꓢꓳ ꓟꓶˍ ꓟ ꓟꓸ ꓟꓲ ꓬꓲ ꓕꓲ ꓟꓴ ꓮ ꓝꓮꓲ ꓠꓴ ꓪꓽ ꓚꓬꓹ ꓪ ꓡ ꓥꓳ꓿ ꓖꓳ ꓡꓱ ꓥ ꓟꓲ ꓬꓲ ꓕꓲ ꓟꓴ ꓖꓳ ꓟ ꓗꓸ ꓠꓯꓸ ꓢꓲ ꓗꓪ ꓙꓳˍ ꓓꓴ ꓟ ꓠꓬ ꓠꓴ ꓢꓷꓸˍ ꓟ ꓔꓯ ꓠꓴ ꓛꓳ ꓔꓬ ꓡ꓿ ꓥ ꓠꓬ ꓠꓴ ꓢꓷꓸ ꓠꓽ ꓢꓷꓸ ꓢꓲ ꓠꓲ ꓛꓳ ꓔꓬ ꓓꓵꓽ ꓙˍ ꓟꓲ ꓟꓽ ꓛꓳ ꓪ ꓡꓰ ꓟ ꓙꓳˍ ꓡ꓿ ꓕꓱ ꓟ ꓗꓪ ꓐꓰ ꓣꓳ ꓐꓱ ꓶ ꓙꓲ ꓣꓳ ꓓꓴ ꓮꓸ ꓫꓵ ꓙꓳˍ ꓐꓯˍ ꓟ ꓕꓱ ꓟ ꓔꓯ ꓮꓽ ꓔꓲꓸ ꓢꓳ ꓙ ꓡꓯꓽ ꓘꓳ ꓠꓲꓹ ꓫꓵˍ ꓥ꓿ My text today will be from 1 Kings 13:1 through 32 as the main example of the unknown prophet who started out obedient and ended up disobedient, and what lessons we can learn from this person and this prophet, an unnamed prophet. I won't refer back to English too much. You can look from there, but I'll be looking at Jude chapter 1, verse 4, Acts 20:29, 30, 31, and John 13:17. ꓠꓬꓲꓸ ꓟꓲ ꓣꓳ ꓟꓸ ꓟꓲ ꓟꓽ ꓢꓳ ꓧꓶꓸ ꓕꓯ ꓗꓪ ꓘꓶꓽ ꓫꓵꓽ ꓡꓱ ꓗꓪ ꓐꓰ ꓢꓳ ꓓꓴ ꓥꓳ ꓥ꓾ ꓞꓳ ꓤ ꓕꓲ ꓣꓳ ꓚ ꓟꓲꓽ ꓗꓪ ꓐꓰ ꓢꓳ ꓟꓶˍ ꓟ ꓮꓸ ꓫꓵ ꓙꓳˍ ꓐꓯˍ ꓟ ꓔꓯ ꓔꓱꓹ ꓠꓬꓲ ꓠꓲꓹ ꓫꓵˍ ꓥ꓿ ꓪꓴꓸ ꓡꓰ ꓥ ꓟꓲ ꓖꓳ ꓟ ꓔꓯ ꓟꓽ ꓠꓬꓲ ꓠ ꓧꓶꓸ ꓕꓯ ꓗꓪ ꓟꓸ ꓟꓲ ꓝꓲꓸ ꓢ ꓟ ꓔꓯ ꓔꓱꓹ ꓠꓬꓲ ꓠꓲꓹ ꓫꓵˍ꓿ ꓬꓴ-ꓔ ꓕꓳ ꓶ꓾ ꓬꓴ-ꓔ ꓕꓳ ꓶ ꓠꓬ ꓕꓲ ꓕꓱˍ ꓓꓰꓽ ꓙꓳˍ꓿ ꓕꓲ ꓕꓱ ꓟ ꓗꓪ ꓢ ꓝꓲꓸ ꓐꓰ ꓡꓲ ꓝꓲꓸ ꓕꓲ ꓠꓬꓲꓽ ꓝꓲꓸ ꓟ ꓝꓮꓲ ꓪꓴꓸ ꓟ ꓔꓯ ꓝꓸ ꓢꓲ ꓜꓽ ꓟꓶ ꓠꓬꓲꓽ ꓵ ꓠꓹ ꓟ ꓠꓽ ꓠꓲ ꓝꓲ ꓓꓴ ꓕꓳ ꓶ 20 ꓕꓱ 29 ꓝꓲꓸ 31 ꓝꓲꓸ ꓗꓪ ꓛꓲ꓿ ꓬꓴ-ꓔ ꓕꓳ ꓶ ꓕꓲ ꓕꓱ ꓢ ꓝꓲꓸ ꓐꓰ ꓡꓲ ꓝꓲꓸ ꓕꓲ ꓡꓰ ꓐꓯˍ꓾ ꓟꓽ ꓔꓱꓹ ꓟ ꓟꓸ ꓒ ꓐꓴ ꓐꓯˍ꓿ ꓠꓲꓹ ꓠꓵ ꓟ ꓛꓳꓽ ꓒꓯꓹ ꓐꓴꓳ꓾ ꓥꓪ ꓠꓬ ꓣꓳꓽ ꓑꓯꓹ ꓟꓶ ꓑꓯꓹ ꓡꓯꓽ ꓘꓳ ꓟꓶˍ ꓟ ꓢꓯꓼ ꓟꓬ ꓙ ꓖꓴ ꓔꓯ ꓟꓳꓸ ꓠꓴ ꓪꓽ ꓔꓯ ꓐꓳ ꓖꓶ ꓩꓴ ꓡ ꓠꓲꓹ ꓫꓵˍ ꓡꓳ꓿ ꓠꓴ ꓪꓽ ꓠꓬ ꓦ ꓡꓱ ꓢꓴ ꓐꓴ ꓔꓯ ꓕꓲ ꓧꓪꓹ ꓐꓰ ꓡꓯꓼ ꓙꓱ ꓔ ꓟ ꓙꓵꓻ ꓠꓲꓹ ꓚꓱꓹ ꓐꓱ ꓶ ꓔꓳꓹ ꓡꓯꓽ ꓘꓳˍ ꓟ ꓗꓪ ꓠꓲꓹ ꓡꓱꓸ ꓡꓱꓸ ꓡꓰ ꓢꓯꓼ ꓕꓵꓼ ꓝꓲ ꓠꓹ ꓟ ꓕꓳ ꓶ ꓐꓳ ꓢꓲ ꓠꓴ ꓪꓽ ꓔꓯ ꓘꓶꓸ ꓖꓶ ꓠꓹ ꓟ ꓥꓪ ꓠꓲꓹ ꓟ ꓗꓪ ꓠꓬꓲꓸ ཚ ꓡꓳ꓿ ꓪꓴ-ꓢ ꓐꓯ ꓘꓶ ꓕꓲ ꓙꓳˍ ꓡꓯꓼ ꓙꓱ ꓔ ꓟ ꓐꓱ ꓶ ꓶꓸ ꓡꓯꓽ ꓘꓳ ꓕꓶꓻ ꓕꓶꓻ ꓪꓴꓸ ꓟ ꓔꓯ ꓕꓽ ꓡꓯꓼ ꓡꓰ ꓝꓲ ꓐꓯ ꓓꓴ ꓟ ꓗꓪ ꓠꓴ ꓕꓳ ꓖꓴ ꓗꓪ ꓛꓲ ꓐꓰ ꓕꓳ ꓠꓹ ꓟ ꓐꓱ ꓶ ꓢꓯꓼ ꓖꓶ ꓠꓲꓹ ꓫꓵˍ ꓥ ꓐꓱ ꓫꓵ꓿ ꓕꓱ ꓟ ꓠꓬ ꓒꓳ-ꓡꓳ ꓠꓲ ꓥ ꓟꓲ ꓮꓽ ꓟꓬꓹ ꓧꓪ ꓐꓯ ꓔ ꓟ ꓙꓳˍ꓿ ꓪꓴ-ꓢ ꓐꓯ ꓘꓶ ꓗꓪ ꓗꓹ ꓘꓳ ꓣꓴ ꓟꓶ ꓗꓴ ꓑꓳ ꓠꓬ ꓡꓯꓽ ꓘꓳ ꓡꓯꓼ ꓶꓸ ꓦꓯꓸ ꓑ ꓠꓽ ꓮ ꓡꓲ ꓥ ꓢꓶ ꓮ ꓡꓲ ꓥ ꓢꓶ ꓐꓯ ꓢꓲ ꓠꓲ ꓕꓱ ꓡꓱ ꓚꓬꓹ ꓠ ꓚꓬꓹ ꓟꓽ ꓠ ꓗꓱꓼ ꓡꓯꓼ ꓟꓶ ꓗꓱꓼ ꓡꓯꓼ ꓶꓻ ꓡꓶꓸ ꓟꓶ ꓶꓻ ꓡꓶꓸ ꓕꓱ ꓡꓱ ꓕꓽ ꓬꓰ ꓐꓱ ꓫꓵ ꓥ ꓕꓶꓻ ꓕꓶꓻ ꓳ ꓟ ꓐꓱ ꓶ ꓕꓲ ꓧꓪꓹ ꓡꓰ ꓡꓯꓼ ꓙꓱ ꓗꓷ ꓟ ꓪꓴ-ꓢ ꓐꓯ ꓘꓶ ꓕꓱ ꓕꓲ ꓑꓶꓽ ꓔꓯ ꓐꓱ ꓫꓵ ꓥꓳ ꓥ ꓣꓱꓽ ꓔꓯ ꓡꓯꓼ ꓙꓱ ꓔ ꓟ ꓪꓴ-ꓢ ꓐꓯ ꓘꓶ ꓢꓯꓼ ꓟꓬ ꓝꓸ ꓟꓶˍ ꓟ ꓐꓯ ꓘꓶ ꓡꓲ ꓝꓲꓸ ꓗꓪ ꓮꓸ ꓫꓵ ꓑꓶꓸ ꓓꓴ ꓬꓲ ꓕꓱ ꓟ ꓔꓯ ꓠꓲꓹ ꓡꓱˍ ꓥ ꓐꓯ ꓕꓯ ꓮ ꓡꓱ ꓐꓯ ꓠꓬ ꓪꓴ-ꓢ ꓔꓯ ꓟꓽ ꓒꓵꓽ ꓢꓴ ꓕꓲ ꓧꓳꓽ ꓠꓬ ꓣꓳꓽ ꓗꓳ ꓡꓳ ꓗꓪ ꓘꓳ ꓫꓱ ꓫꓱ ꓓꓵꓽ ꓡ ꓗꓷꓳ꓿ ꓕꓱ ꓟ ꓟꓽ ꓦ ꓡꓱ ꓢꓴ ꓓꓵꓽ ꓡ ꓟ ꓔꓯ ꓟꓽ ꓐꓯ ꓔꓬ ꓥ꓿ ꓮ ꓡꓽ ꓢꓲ ꓠꓬ ꓔꓲ ꓵ ꓠꓲ ꓥ꓿ ꓮ ꓡꓱ ꓐꓯ ꓠꓬ ꓪꓴ-ꓢ ꓔꓯ ꓟꓽ ꓒꓵꓽ ꓢꓴ ꓕꓲ ꓧꓳꓽ ꓠꓬ ꓣꓳꓽ ꓗꓳ ꓡꓳ ꓗꓪ ꓘꓳ ꓫꓱ ꓫꓱ ꓓꓵꓽ ꓡ ꓗꓷꓳ꓿ ꓬꓲ ꓪꓽ ꓠꓬ ꓣꓳꓽ ꓪꓴ-ꓢ ꓬꓲ ꓣꓱꓽ ꓛꓰ ꓔꓯ ꓟꓽ ꓢꓲꓽ ꓟꓽ ꓫꓬ ꓬꓰ ꓠꓹ ꓟ ꓕꓵꓼ ꓪ ꓑꓶꓸ ꓡꓰ ꓝꓲ ꓢꓲ ꓕꓲ ꓔꓲꓸ ꓡꓰ ꓟ ꓣꓳꓽ ꓪꓴ-ꓢ ꓐꓰ ꓢꓲ ꓒꓽ ꓬꓰ-ꓢꓴ ꓙꓲ-ꓢꓴ ꓔꓯ ꓟꓽ ꓣꓷꓠꓸ꓿ ꓬꓲ ꓪꓽ ꓠꓽ ꓮꓽ ꓠꓱ ꓠꓱ ꓕꓯ ꓡꓰ ꓐꓯ ꓞꓷꓹ ꓔ ꓟ ꓐꓯ ꓟꓴ ꓟꓶ ꓠ ꓗꓹ ꓢꓴ ꓥ ꓡꓳ꓿ ꓪꓴ-ꓢ ꓣꓱꓽ ꓛꓰ ꓡꓽ ꓢꓲ ꓔꓱꓹ ꓠꓬꓲ ꓥ꓿ ꓬꓲ ꓪꓽ ꓟꓽ ꓔꓱꓹ ꓟ ꓕꓲ ꓕꓲ ꓜꓴ ꓪ ꓘꓳ ꓫꓱ ꓫꓱ ꓓꓵꓽ ꓡ ꓢꓴ ꓕꓲ ꓪꓴꓽ ꓟ ꓠꓬ ꓘꓳ ꓫꓱ ꓫꓱ ꓓꓵꓽ ꓡ ꓐꓯ ꓟꓲ ꓣꓳ ꓖꓶ ꓘꓳ ꓣꓴ ꓠ ꓔꓳꓸ ꓫꓵꓽ ꓞꓳ ꓤ ꓡꓰ ꓔꓲ ꓟꓳꓻ ꓠꓯ ꓟꓽ ꓥ ꓐꓯ ꓖꓯ ꓪꓰ ꓕꓳ ꓜꓴ ꓥ ꓠꓬ ꓪꓰ ꓕꓳ ꓡꓰ ꓟꓳꓻ ꓫꓵꓽ꓿ ꓮ ꓣꓳ ꓡꓰ ꓔ ꓧꓪ ꓠꓲ ꓣꓳ ꓖꓶ ꓘꓳ ꓣꓴ ꓟ ꓡꓰ ꓐꓰ ꓗꓷ ꓕꓽ ꓘꓳ ꓫꓱ ꓫꓱ ꓮ ꓣꓳ ꓜꓴ ꓘꓴꓽ ꓗꓪ ꓓꓵꓽ ꓡ ꓢꓲ ꓠꓲ ꓬꓲ ꓘꓴꓽ ꓗꓪ ꓠꓽ ꓠꓲ ꓮꓽ ꓠꓳꓸ ꓛꓵꓽ ꓡꓰ ꓖꓼ ꓛꓬ ꓩꓴ ꓠꓲ ꓟꓳꓻ ꓪꓴꓸ ꓟ ꓡꓰ ꓗꓹ ꓬꓰ ꓓꓴ ꓟ ꓮꓸ ꓫꓵ ꓗꓷ ꓡꓰ ꓐꓯ ꓕꓯ ꓬꓲ ꓪꓽ ꓠꓬ ꓘꓳ ꓫꓱ ꓫꓱ ꓓꓵꓽ ꓡ ꓢꓲ ꓬꓲ ꓪꓽ ꓠꓬ ꓣꓳ ꓪꓴ-ꓢ ꓬꓲ ꓣꓱꓽ ꓛꓰ ꓔꓯ ꓪꓴ-ꓢ ꓣꓱꓽ ꓛꓰ ꓟꓸ ꓟꓲ ꓔꓯ ꓮ ꓡꓲ ꓗꓷ ꓡꓰ ꓝꓲ ꓐꓯ ꓬꓲ ꓒꓵꓽ ꓐꓶ ꓟꓽ ꓛꓵ ꓛꓵ ꓢꓯꓼ ꓟꓬ ꓝꓸ ꓟꓶ ꓟ ꓣꓱꓽ ꓛꓰ ꓚꓬꓴ ꓟꓶ ꓗꓷ ꓠꓬ ꓬꓲ ꓢꓶꓽ ꓓꓱꓼ ꓡ ꓔ ꓟ ꓟꓸ ꓟꓲ ꓟ ꓟꓽ ꓝꓸ ꓟꓽ ꓚ ꓝꓸ ꓮ ꓡꓲ ꓗꓷ ꓡꓰ꓿ ꓡꓯꓽ ꓘꓪ ꓢꓲ ꓠꓲ ꓟꓽ ꓢꓲꓽ ꓟꓽ ꓫꓬ ꓬꓰ ꓠꓹ ꓟ ꓕꓵꓼ ꓪ ꓑꓶꓸ ꓡꓰ ꓝꓲˍ ꓐꓯꓳ ꓫꓵꓽ꓿ ꓮꓸ ꓫꓵ ꓖꓶ ꓬꓰ ꓓꓻˍ ꓟ ꓝꓴꓲ ꓮꓸ ꓫꓵ ꓖꓶ ꓬꓰ ꓓꓻˍ ꓟ ꓡꓰ ꓐꓰ ꓪꓴꓸ ꓟ ꓗꓪ ꓔꓯꓹ ꓓꓵꓽ ꓡ ꓟ ꓑꓶꓸ ꓬꓰ ꓝꓲˍ ꓥ ꓐꓯꓳ ꓫꓵꓽ꓿ ꓣꓳ ꓮꓽ ꓙꓵ ꓠꓬ ꓣꓱꓽ ꓛꓰ ꓗꓪ ꓐꓰ ꓚꓬꓴ ꓟꓶ ꓢꓴˍ ꓡꓰ ꓥ ꓟ ꓬꓲꓼ ꓤ ꓠꓬꓲ ꓤ ꓐꓴ꓿ ꓣꓳ ꓮꓽ ꓙꓵ ꓥ ꓟꓲ ꓣꓱꓽ ꓛꓰ ꓟꓶ ꓢꓴ ꓥ ꓪ꓿ ꓬꓲ ꓒꓵꓽ ꓐꓶ ꓟꓽ ꓛꓵ ꓙꓵꓻ ꓠꓲꓹ ꓑꓶꓸ ꓓꓴ ꓚ ꓟꓶ ꓡꓰˍ ꓟ ꓥꓪ ꓖꓶ ꓠꓵˍ ꓥ ꓐꓯ ꓚ ꓟꓶ ꓡꓰ ꓟ ꓔꓯ ꓣꓳ ꓖꓶ ꓑꓯꓹ ꓟꓶ ꓢꓴ ꓕꓲ ꓧꓳꓽ ꓟ ꓥ ꓪ꓿ ꓖꓳ ꓡꓱ ꓟꓲ ꓕꓱ ꓗꓪ ꓐꓯ ꓠꓬ ꓬꓴ-ꓔ ꓐꓯ ꓠꓬ ꓕꓲ ꓕꓲ ꓘꓳꓽ ꓟ ꓠꓬ ꓬꓰ-ꓢꓴ ꓙꓲ-ꓢꓴ ꓔꓯ ꓟꓽ ꓣꓷꓠꓸ ꓐꓯˍ ꓟ꓿ ꓮꓸ ꓫꓵ ꓑꓶꓸ ꓓꓴ ꓪꓴ-ꓢ ꓟꓸ ꓟꓲ ꓠꓬ ꓬꓲ ꓕꓱ ꓓꓴꓽ ꓟꓸ ꓔ ꓥ ꓐꓯꓳ ꓫꓵꓽ꓿ ꓒ ꓐꓲ ꓒ ꓛꓲ ꓒ ꓡꓳ ꓪꓴ-ꓢ ꓠꓲꓹ ꓡꓶꓽ ꓔꓯ ꓛꓳ ꓢꓲ ꓟꓽ ꓟꓸ ꓐꓲ ꓬꓰ꓿ ꓙꓳ ꓙ ꓖꓴ ꓕꓲ ꓕꓱ ꓤ ꓓꓯ ꓢꓲ ꓠꓲ ꓓꓯ ꓡꓳꓹ ꓬꓳ ꓐꓯ ꓣꓳ ꓔꓯ ꓐꓯ ꓖꓶ ꓠꓲꓹ ꓫꓵˍ ꓟ ꓟꓸ ꓟꓲ ꓕꓱ ꓗꓪ ꓙꓳˍ ꓪ ꓡꓰ ꓔ꓿ ꓬꓲ ꓪꓽ ꓠꓽ ꓮꓽ ꓠꓱ ꓠꓱ ꓕꓯ ꓡꓰ ꓐꓯ ꓞꓷꓹ ꓔ ꓟ ꓐꓯ ꓟꓴ ꓘꓶꓽ ꓠ ꓗꓹ ꓢꓴ ꓐꓴ ꓥ ꓡꓳ꓿ ꓝꓮꓲ ꓝꓲ ꓓꓴ ꓕꓳ ꓶ 20 ꓕꓱ ꓗꓪ ꓔꓷꓹ ꓡꓯ ꓥ ꓡꓯꓼ ꓟꓰ ꓢꓲ ꓗꓪ ꓡꓽ ꓢꓲ ꓠꓲ 29 ꓝꓲꓸ ꓗꓪ ꓕꓲ ꓡꓰ ꓐꓯ꓾ 20 ꓕꓱ ꓝꓲ ꓓꓴ ꓕꓳ ꓶ 20 ꓕꓱ 29 ꓝꓲꓸ ꓗꓪ ꓥꓪ ꓙꓰ ꓗꓷ ꓗꓸ ꓠꓯ ꓮ ꓣꓳ ꓜꓴꓻ ꓔꓯ ꓟꓽ ꓫꓱꓹ ꓤ ꓟ ꓥꓶˍ ꓟ ꓪꓰ ꓕꓳ ꓜꓴꓻ ꓠꓴ ꓪꓽ ꓗꓳ ꓡꓳ ꓗꓪ ꓓꓵꓽ ꓡ ꓥꓳ ꓐꓰ ꓥꓪ ꓢꓷꓸˍ ꓡꓳ꓿ ꓥꓶˍ ꓟ ꓪꓰ ꓕꓳ ꓜꓴꓻ ꓠꓴ ꓪꓽ ꓗꓳ ꓡꓳ ꓗꓪ ꓓꓵꓽ ꓡ ꓥ꓿ ꓬꓲ ꓐꓽ ꓗꓪ ꓚꓳꓹ ꓓꓵꓽ ꓡ ꓟ ꓐꓯꓳ ꓫꓵꓽ꓿ ꓕꓲ ꓟꓵꓽ ꓕꓲ ꓟꓵꓽ ꓗꓪ ꓖꓰ ꓢꓲ ꓠꓲ ꓡꓽ ꓡ ꓕꓯ ꓠꓬꓲ ꓥ ꓥ ꓡꓰ ꓟꓸ ꓟꓲ ꓚ꓾ ꓥ ꓠꓬ ꓬꓴ-ꓕꓴ ꓗꓪ ꓐꓰ꓾ ꓥ ꓠꓬ ꓩꓰ-ꓢꓴ-ꓐꓴ ꓗꓪ ꓐꓰ꓾ ꓬꓲ ꓐꓽ ꓗꓪ ꓚꓳꓸ ꓠꓲ ꓕꓱ ꓡꓰ ꓣꓳ ꓡꓯꓼ ꓒꓯꓹ ꓔꓯꓹ ꓓꓴ ꓕꓲ ꓫꓵꓽ ꓗꓪ ꓠ ꓠꓹ ꓪ ꓬꓰ ꓕꓯ ꓠꓽ ꓠꓲ ꓣꓳ ꓠꓯꓸꓼ ꓗꓪ ꓔꓷꓹ ꓓꓵꓽ ꓡ ꓟ ꓡꓰ ꓐꓰ ꓗꓷ ꓡꓰˍ ꓟ ꓮ ꓟꓶ ꓟ ꓦꓬꓼ ꓠꓬꓲ ꓗꓪ ꓠꓽ ꓕꓱ ꓡꓱ ꓡꓰ ꓔ ꓥ꓿ ꓥꓪ ꓙꓰ ꓗꓷ ꓗꓸ ꓠꓯꓸ ꓕꓱ ꓡꓱ ꓗꓷ ꓡꓰ ꓥ ꓐꓯˍ ꓟꓽ ꓫꓱꓸ ꓤ ꓖꓳ ꓡꓱ ꓓꓵꓽ ꓡ ꓥ ꓐꓰ ꓥꓪ ꓢꓷꓸˍ ꓡꓳ꓿ ꓝꓮꓲ 30 ꓝꓲꓸ ꓗꓪ ꓠꓴ ꓪꓽ ꓗꓳ ꓡꓳ ꓗꓪ ꓐꓰˍ ꓟꓲ ꓣꓳ ꓚꓲ ꓛꓬ ꓠꓯꓸꓼ ꓗꓪ ꓚꓳꓸ ꓥ ꓟꓲ ꓢꓲ ꓤ ꓔꓯ ꓧꓶꓸ ꓡꓰ ꓝꓲ ꓠꓹ ꓟ ꓟꓸ ꓒꓬꓽ ꓢꓴ ꓓꓳ ꓡ ꓥꓳ ꓐꓯ꓿ ꓧꓶꓸ ꓡꓰ ꓝꓲ ꓠꓹ ꓟ ꓪꓴ-ꓢ ꓟꓸ ꓟꓲ ꓟꓸ ꓢꓴ ꓮꓽ ꓘꓶꓸ ꓤ ꓟꓳ ꓠ ꓔ ꓟ ꓠꓬ ꓮꓸ ꓫꓵ ꓑꓶꓸ ꓓꓴ ꓥ ꓐꓯ ꓬ-ꓗꓴ ꓕꓳ ꓐꓯ ꓕꓯ ꓣꓳ ꓠꓬ ꓟꓸ ꓟꓲ ꓟꓸ ꓢꓴ ꓠꓬ ꓪ ꓜꓲ ꓪꓴꓽˍ ꓟ ꓐꓯ ꓟꓴ ꓟꓯꓻ ꓠ ꓔ ꓢꓴ ꓟ ꓣꓳ ꓜꓴ ꓟ ꓥꓳ꓿ ꓟꓸ ꓟꓲ ꓟꓸ ꓢꓴ ꓠꓬ ꓪꓴꓸ ꓪꓽ ꓠꓲ ꓮꓽ ꓕꓳ ꓦ ꓦ ꓢꓲ ꓢꓲ ꓟꓽ ꓢꓲ ꓟꓸ ꓟꓲ ꓚ ꓢꓲ ꓠꓲ ꓕꓱ ꓡꓱ ꓮꓽ ꓓꓯ ꓖꓳ ꓡꓱ ꓮꓽ ꓓꓯ ꓐꓯ ꓠꓲ ꓟ ꓮꓽ ꓔꓳ ꓔꓳ ꓗꓷ ꓡꓰ ꓦ ꓟꓲ ꓟ ꓟꓽ ꓘꓪ ꓔ ꓟ ꓗꓪ ꓜꓻ ꓫꓵꓸ ꓫꓵꓸ ꓔ ꓟ ꓡꓰ ꓐꓰ ꓤ ꓟꓳ ꓠ ꓔ꓿ ꓮ ꓡꓲ ꓐꓯ ꓠꓬ ꓖꓳ ꓟ ꓠꓬ ꓑꓮꓲ ꓡ ꓣꓳ ꓔꓯ ꓶꓻ ꓓꓽ ꓟ ꓐꓯ ꓟꓴ ꓓꓽ ꓟ ꓬꓲꓼ ꓡ ꓠ ꓔꓳꓸ ꓫꓵꓽ ꓖꓶ ꓙꓳˍ꓿ ꓕꓱ ꓟ ꓟꓸ ꓒꓬꓽ ꓢꓴ ꓓꓳ ꓡ ꓐꓯˍ ꓟ ꓠꓬ ꓢꓲ ꓤ ꓐꓴ ꓔꓯ ꓧꓶꓸ ꓬꓲ ꓝꓲˍ ꓟ ꓬꓳ-ꓠ ꓔꓳ ꓦ ꓦ ꓕꓲ ꓘꓶꓽ ꓕꓱ ꓦ ꓬꓲ ꓪꓽ ꓡꓰ ꓗꓹ ꓬꓲ ꓪꓽ ꓦꓯꓸ ꓢꓴ ꓠꓽ ꓠꓲ ꓥꓳ ꓐꓯ ꓣꓳ ꓟ ꓔꓯ ꓗꓹ ꓜꓴꓽ ꓕꓲ ꓕꓽ ꓠꓴ ꓔꓯ ꓕꓲ ꓡ ꓥꓪ ꓔꓯ ꓕꓲ ꓡ ꓠꓴ ꓝꓴꓲ ꓖꓳ ꓟ ꓬꓲ ꓠꓲ ꓪꓴꓸ ꓡꓰ ꓐꓯ ꓧꓪ ꓠꓲ ꓥ ꓕꓱ ꓡꓱ ꓬꓰ ꓡꓯ ꓐꓯ ꓣꓳ ꓔꓯ ꓡꓯꓼ ꓠꓬꓲ ꓕꓲ ꓟ ꓖꓴˍ ꓥ ꓠꓲ ꓪꓴꓸ ꓡꓰ ꓐꓯ ꓗꓷ ꓖꓶ ꓠꓴ ꓖꓶ ꓚꓲ ꓚ ꓠꓯ ꓐꓯ ꓫꓵ ꓬꓲ ꓠꓲ ꓐꓯ ꓡ ꓠꓬꓲ ꓔ ꓓꓴ ꓟ ꓠꓽ ꓠꓲ ꓥ ꓠꓲ ꓮ ꓖꓯ ꓟꓽ ꓔꓱꓹ ꓟ ꓟꓸ ꓟꓲ ꓟꓸ ꓖꓶ ꓓꓴ ꓟ ꓥ ꓥ ꓠꓯ ꓠꓴ ꓪꓽ ꓮ ꓡꓲ ꓬꓰ ꓐꓷ ꓢꓲ ꓤ ꓠꓬꓲ ꓫꓬ ꓡ ꓐꓯ ꓠꓲ ꓮ ꓡꓲ ꓖꓶ ꓑ ꓧꓳ ꓙꓲ ꓥꓳ ꓬꓲ ꓐꓯ ꓓꓴ ꓟ ꓖꓶ ꓕꓲ ꓣꓳ ꓡꓰ ꓕꓲ ꓣꓳ ꓥ ꓟꓲ ꓪꓴ-ꓢ ꓐꓯ ꓘꓶ ꓢꓷꓸ ꓠꓽ ꓔ ꓢꓴ ꓠꓲ ꓟꓸ ꓡ ꓟ ꓥ ꓟꓽ ꓥ ꓐꓯ ꓟ ꓪꓴ-ꓢ ꓐꓯ ꓘꓶ ꓔꓯ ꓕꓱ ꓡꓱ ꓐꓲ ꓡꓲ ꓬꓯꓼ ꓘꓴ ꓓꓽ ꓞꓳ ꓬꓰ ꓟ ꓡꓰ ꓐꓰ ꓥ ꓟꓽ ꓥ ꓐꓯ ꓓꓴ ꓟ ꓔꓯ ꓠꓽ ꓔ ꓐꓯ ꓫꓵ ꓟꓽ ꓔꓯ ꓔꓯ ꓢꓴ ꓦ ꓐꓯ ꓓꓴ ꓟ ꓮ ꓪꓯꓼ ꓙ ꓚ ꓡ ꓟ ꓡꓰ ꓐꓰ ꓮ ꓪꓯꓼ ꓠꓬ ꓬꓲ ꓙ ꓟꓽ ꓢꓲ ꓟ ꓡꓰ ꓐꓰ ꓣꓳ ꓡꓰ ꓓꓴ ꓟꓽ ꓥ꓿ ꓮ ꓟꓶ ꓟ ꓦꓬꓼ ꓠꓬꓲ ꓗꓪ ꓪ ꓜꓲ ꓮ ꓪꓯꓼ ꓙ ꓚ ꓡ ꓢꓴ ꓖꓶ ꓡꓯꓼ ꓫꓵ ꓙꓳ ꓡ ꓔꓬ ꓜꓽ ꓘꓶꓸ ꓙꓵꓽ ꓟ ꓚ ꓡ ꓟ ꓖꓶ ꓙꓳ꓿ ꓠꓴ ꓠ ꓠꓹ ꓟꓶˍ ꓟ ꓕꓱ ꓟ ꓠꓬ ꓮ ꓡꓲ ꓕꓲ ꓫꓵꓽ ꓟ ꓥ ꓐꓯ ꓠꓴ ꓟ ꓬꓲ ꓟꓶꓽ ꓗꓪ ꓠꓴ ꓠꓲꓹ ꓟ ꓗꓪ ꓬꓲ ꓝꓲ ꓓꓴ ꓟ ꓠꓽ ꓠꓴ ꓝꓲ ꓠꓽ ꓔ ꓥꓪ ꓝꓲ ꓠꓽ ꓔ꓿ ꓪꓴꓸ ꓡꓰ ꓠꓲ ꓟꓸ ꓟꓲ ꓝꓲ ꓝꓮꓲ ꓕꓲ ꓟ ꓟ ꓢꓲ ꓒꓽ ꓬꓰ-ꓢꓴ ꓠꓲ ꓐꓯ ꓓꓴ ꓟ ꓬꓳ-ꓦ ꓕꓳ 13 ꓕꓱ 17 ꓝꓲ ꓗꓪ ꓟꓸ ꓟꓬꓽ ꓟꓬꓹ ꓟꓸ ꓖꓶ ꓗꓪ ꓬꓲ ꓪꓽ ꓝꓲ ꓓꓴ ꓐꓴ ꓛꓲ ꓒꓯꓹ ꓞꓲꓽ ꓓꓳ ꓡꓰ ꓗꓸ ꓠꓯꓸ ꓗꓪ ꓬꓲ ꓠꓲ ꓐꓯ ꓖꓶ ꓥꓪ ꓡꓰ ꓠꓴ ꓪꓽ ꓐꓱ ꓶ ꓕꓲ ꓟꓬ ꓞꓲꓽ ꓗꓷ ꓕꓯ ꓠꓴ ꓪꓽ ꓥ ꓟꓲ ꓕꓲ ꓣꓳ ꓛꓳꓽ ꓕꓲ ꓣꓳ ꓛꓲ ꓒꓯꓹ ꓞꓲꓽ ꓡꓯꓽ ꓘꓳ ꓙ ꓣꓳ ꓠꓲꓹ ꓜꓱꓽ ꓐꓱ ꓫꓵꓽ ꓜꓱꓽ ꓙ ꓡꓯꓽ ꓘꓳ ꓐꓱ ꓫꓵꓽ ꓥ ꓠꓽ ꓟꓸ ꓒ ꓥ ꓥ ꓠꓽ ꓕꓲ ꓫꓵꓽ ꓬꓰ-ꓢꓴ ꓟꓽ ꓥ ꓐꓯ ꓢꓲ ꓘꓶꓽ ꓘꓹ ꓘꓹ ꓐꓯ ꓠꓲ ꓙꓵꓽ ꓠꓬꓲꓸ ꓕꓲ ꓗꓪ ꓠꓬꓲ ꓔ ꓪ ꓡꓰ ꓕꓽ ꓬꓰ ꓐꓱ ꓫꓵꓽ ꓬꓰ-ꓢꓴ ꓠꓲ ꓬꓲ ꓪꓽ ꓔꓯ ꓟꓶꓽ ꓟ 16 ꓞꓲ ꓗꓪ ꓚꓳ ꓗꓳ ꓑꓳ ꓡꓰ ꓐꓯ꓿ ꓥꓪ ꓔꓱꓹ ꓔꓱꓹ ꓠꓴ ꓪꓽ ꓔꓯ ꓐꓯ ꓖꓶ ꓠꓬꓲ ꓚꓳ ꓑꓸ ꓠꓬ ꓬꓲ ꓢꓲ ꓒꓽ ꓕꓯꓽ ꓢꓲ ꓟꓽ ꓪꓴꓽ꓾ ꓝꓲ ꓓꓴˍ ꓟꓲ ꓬꓲ ꓔꓯ ꓝꓲ ꓢꓴ ꓕꓯꓽ ꓢꓲ ꓟꓽ ꓪꓴꓽ꓿ ꓕꓱ ꓟꓬ ꓙꓰꓽ ꓠꓴ ꓪꓽ ꓢꓷꓸ ꓢꓲ ꓬꓰˍ ꓠꓬ ꓶꓼ ꓙꓳ ꓫꓱ ꓙꓳˍ ꓡꓳ꓿ ꓢꓷꓸ ꓓꓰ ꓖꓼ ꓟꓽ ꓥ ꓐꓯ ꓫꓵ꓿ ꓕꓱ ꓟꓬ ꓙꓰꓽ ꓟ ꓠꓴ ꓪꓽ ꓢꓷꓸ ꓢꓲ ꓠꓲ ꓢꓷꓸ ꓔ ꓟ ꓐꓲ ꓕꓲ ꓡꓰ ꓬꓰˍ ꓥꓳ ꓐꓯ ꓠꓽ ꓠꓲ ꓶꓼ ꓙꓳ ꓫꓱ ꓙꓳˍ ꓥ ꓐꓯ ꓫꓵ꓿ ꓪꓴꓸ ꓡꓰ ꓟꓲ ꓬꓲ ꓐꓯ ꓓꓴ ꓕꓲ ꓘꓶꓽ ꓟ ꓔꓯ ꓟꓸ ꓒ ꓕꓲ ꓐꓱ ꓠꓬ ꓓꓶ ꓡꓳ ꓩꓴ ꓠꓲꓹ ꓫꓵˍ ꓟ ꓠꓲꓹ ꓟ ꓮ ꓟꓶ ꓟ ꓦꓬꓼ ꓠꓬꓲ ꓗꓪ ꓙꓳˍ꓿ ꓕꓽ ꓓꓶ ꓡꓳ ꓩꓴ ꓟ ꓢꓷꓸ ꓡꓰ ꓗꓸ ꓠꓯꓸ ꓬꓰ ꓠ ꓔꓳꓸ ꓫꓵꓽ ꓙꓳˍ ꓥ ꓐꓯ ꓫꓵ꓿ ꓢꓷꓸ ꓢꓲ ꓠꓲ ꓟꓽ ꓬꓰ ꓢꓴ ꓟ ꓔꓯ ꓠꓬ ꓐꓯ ꓟꓴ ꓬ-ꓗꓴ ꓕꓳ ꓶ 4 ꓕꓱ 5 17 ꓝꓲ ꓗꓪ ꓐꓯ ꓕꓯ ꓙꓲˍ ꓟ ꓬꓰ ꓠꓯꓹ ꓟ ꓢꓷꓸ ꓢꓲ ꓟꓽ ꓬꓰ ꓢꓴ ꓐꓱ ꓠꓬ ꓫꓵꓽ ꓥ ꓐꓯˍ꓿ ꓬꓲ ꓐꓱ ꓠꓬ ꓝꓴꓲ ꓒꓬꓱꓼ ꓡ ꓥ ꓐꓯˍ꓿ ꓥ ꓪ꓿ ꓪꓴꓸ ꓡꓰ ꓠꓬꓲ ꓟꓸ ꓟꓲ ꓕꓱ ꓟ ꓠꓬ ꓣꓳ ꓦꓲ ꓚꓰ ꓕꓳꓼ ꓓꓴ ꓟ ꓡꓰ ꓐꓰ ꓜꓱꓽ ꓢꓲ ꓠꓲ ꓘꓶꓽ ꓫꓵꓼ ꓡꓱ ꓗꓪ ꓕꓱ ꓟ ꓡꓰ ꓔꓳꓸ ꓫꓵꓽ ꓟꓸ ꓟꓲ ꓕꓲ ꓟ ꓞꓳ ꓤ ꓕꓲ ꓣꓳ ꓔꓯ ꓔꓱꓹ ꓠꓬꓲ ꓠꓹ ꓟ ꓕꓲ ꓪ ꓔꓲ ꓕꓳ ꓶ 13 ꓕꓱ ꓗꓪ ꓡꓳꓸ ꓠꓬꓲ ꓡꓰ ꓥ꓿ ꓕꓲ ꓪ ꓔꓲ ꓕꓳ ꓶ 13 ꓕꓱ ꓗꓪ ꓕꓲ ꓪ ꓔꓲ ꓕꓳ ꓶ 13 ꓕꓱ ꓟ ꓠꓬ ꓟꓸ ꓟꓲ 32 ꓝꓲꓸ ꓗꓪ ꓛꓲ ꓜꓽ ꓟꓶ ꓠꓬꓲ ꓕꓱ ꓡꓰ ꓵ ꓠꓹ ꓥ꓿ ꓪꓴꓸ ꓡꓰ ꓠꓲ ꓒ-ꓡꓳ ꓵ ꓢꓲꓽ ꓢꓲ ꓠꓲ ꓡꓽ ꓡ ꓢꓲ ꓠꓲ ꓕꓲ ꓧꓪꓹ ꓐꓯ ꓐꓯ ꓖꓶ ꓠꓲ ꓪꓴꓸ ꓡꓰ ꓬꓯꓼ ꓠꓲ ꓡꓯꓼ ꓫꓵ ꓔꓱꓹ ꓠꓬꓲ ꓡꓰ ꓥ꓿ ꓕꓱ ꓗꓪ ꓡꓳꓸ ꓓꓳ ꓡ ꓠꓹ ꓟ ꓐꓱ ꓮꓽ ꓟꓬꓹ ꓘꓶꓽ ꓙꓳˍ ꓟ ꓣꓳ ꓐꓱ ꓶ ꓬꓰ ꓠ ꓔꓳꓸ ꓫꓵꓽ꓾ ꓕꓼ ꓬꓰ ꓠ ꓔꓳꓸ ꓫꓵꓽ꓾ ꓧꓪꓸ ꓛꓲ ꓠ ꓔꓳꓸ ꓫꓵꓽ꓾ ꓙꓳ ꓗꓽ ꓖꓶ ꓠ ꓔꓳꓸ ꓫꓵꓽ ꓙꓳˍ꓿ ꓕꓱ ꓟ ꓗꓪ ꓐꓰ ꓠꓴ ꓚꓲ ꓛꓬ ꓥ ꓟꓲ ꓢꓲ ꓓꓳ ꓡ ꓢꓲ ꓠꓲ ꓠꓴ ꓜꓶꓻ ꓗꓪ ꓙꓱꓽ ꓐ ꓡ ꓟ ꓔꓯ ꓐꓬꓱꓽ ꓟꓸ ꓟꓲ ꓟꓸ ꓟꓲ ꓮꓽ ꓟꓬꓹ ꓫꓵꓽ ꓟꓸ ꓔ ꓟ ꓗꓪ ꓣꓳ ꓔꓯ ꓢꓲ ꓒꓽ ꓬꓰ-ꓢꓴ ꓠꓲ ꓔꓯ ꓐꓬꓱꓽ ꓟꓸ ꓟꓲ ꓟꓸ ꓖꓶˍ ꓟ ꓗꓪ ꓣꓳ ꓔꓯ ꓢꓳ ꓓꓴ ꓙꓳˍ ꓟ ꓡꓰ ꓐꓰ ꓕꓲ ꓕꓲ ꓟ ꓟ ꓗꓪ ꓖꓶ ꓪꓴꓸ ꓡꓰ ꓔ꓿ ꓕꓱ ꓗꓪ ꓟꓷꓽ ꓠꓷꓹ ꓝꓸ ꓒ ꓕꓲ ꓣꓳ ꓙꓳˍ꓾ ꓜꓽ ꓖꓴ ꓡꓯꓸ ꓒ ꓕꓲ ꓣꓳ꓿ ꓝꓮꓲ ꓟꓷꓽ ꓠꓷꓹ ꓝꓸ ꓒ ꓟꓳꓽ ꓕꓲ ꓣꓳ ꓙꓳˍ꓿ ꓜꓽ ꓖꓴ ꓡꓯꓸ ꓒ ꓟ ꓔꓯ ꓪꓴ-ꓢ ꓠꓲ ꓜꓱꓽ꓾ ꓞꓳ ꓟꓳꓽ ꓟ ꓔꓯ ꓠꓽ ꓠꓲ ꓪꓴ-ꓢ ꓠꓲ ꓟꓽ ꓜꓱꓽ꓿ ꓮꓸ ꓫꓵ ꓑꓶꓸ ꓓꓴ ꓟꓽ ꓜꓱꓽ ꓟ ꓦꓯꓸ ꓑꓸ ꓡ ꓡ ꓢꓲ ꓣꓳ ꓔꓱꓹ ꓠꓬꓲ ꓡꓯ꓿ ꓪꓴꓸ ꓡꓰ ꓥ ꓟꓲ ꓜꓽ ꓖꓴ ꓡꓯꓸ ꓔꓯ ꓟꓲ ꓪꓴ-ꓢ ꓜꓱꓽ ꓐ ꓡ ꓐꓷ꓾ ꓞꓳ ꓟꓳꓽ ꓔꓯ ꓟꓲ ꓜꓱꓽ ꓢꓲ ꓠꓲ ꓟꓽ ꓜꓱꓽ ꓠꓽ ꓣꓳ ꓫꓵꓽ ꓖꓶ ꓙꓳˍ ꓐꓷ꓿ ꓮꓸ ꓫꓵ ꓑꓶꓸ ꓓꓴ ꓟꓽ ꓜꓱꓽ ꓠꓽ ꓬꓰ꓿ ꓜꓽ ꓖꓴ ꓡꓯꓸ ꓕꓱ ꓟ ꓔꓯ ꓜꓱꓽˍ ꓕꓯ ꓬꓲ ꓟꓲ ꓖꓶ ꓟꓽ ꓞꓷꓹ꓿ ꓞꓳ ꓟꓳꓽ ꓟ ꓔꓯ ꓖꓶ ꓬꓲ ꓟꓲ ꓟ ꓟꓽ ꓞꓷꓹ꓿ ꓬꓲ ꓟꓲ ꓟꓽ ꓞꓷꓹ ꓔꓳꓸ ꓫꓵꓽ ꓟꓷꓽ ꓠꓷꓹ ꓝꓸ ꓒ ꓠꓬꓲꓽ ꓣꓳ꓿ ꓪꓴꓸ ꓡꓰ ꓠꓲ ꓬꓲ ꓟꓲ ꓟꓽ ꓞꓷꓹ ꓔ ꓟ ꓟꓷꓽ ꓠꓷꓹ ꓝꓸ ꓒ ꓠꓬꓲꓽ ꓣꓳ ꓗꓪ ꓐꓰ ꓬꓲꓼ ꓠꓬꓲꓸ ꓟꓲ ꓮꓸ ꓫꓵ ꓢꓳ ꓟꓶ ꓓꓴ ꓙꓳˍ ꓥ ꓢꓷ ꓪꓵꓽ ꓠꓬꓲ ꓠꓲ ꓥ꓿ ꓙꓱ-ꓣꓴ ꓐꓳ ꓠꓬ ꓐꓱ-ꓕꓷ-ꓡꓲ ꓗꓪ ꓟ ꓔꓲ ꓖꓴ ꓗꓪ ꓔꓲ ꓓꓴ ꓛꓴ ꓔꓲ ꓔꓬ ꓕꓯ ꓬꓴ-ꓔ ꓟꓵꓽ ꓗꓪ ꓐꓰ ꓡꓻˍ ꓟ ꓪꓴ-ꓢ ꓟꓷꓽ ꓠꓷꓹ ꓝꓸ ꓒ ꓕꓲ ꓣꓳ ꓛꓲ ꓡ ꓡꓳ꓿ ꓬꓲ ꓔꓯ ꓪꓴ-ꓢ ꓡꓰ ꓕꓵꓼ ꓪ ꓖꓶ ꓗꓷ ꓔ ꓟ ꓡꓰ ꓐꓰ ꓬꓲ ꓠꓬ ꓔꓲ ꓖꓴ ꓔꓯ ꓟꓳꓸ ꓟꓷꓽ ꓠꓷꓹ ꓝꓸ ꓢꓲ ꓔꓲ ꓖꓴꓳ꓾ ꓔꓲ ꓖꓴꓳ꓾ ꓬꓰ-ꓧꓳ-ꓧꓪ ꓐꓯ ꓘꓶ ꓔꓯ ꓠ ꓠꓹ ꓓ-ꓪꓵ ꓞꓲꓼ ꓤ ꓡꓯꓹ ꓤ ꓕꓲ ꓣꓳ ꓦꓵꓻ ꓡ ꓢꓲ ꓬꓲ ꓔꓯ ꓬꓴ-ꓢꓲ-ꓬ ꓟꓲ ꓖꓶˍ ꓥꓳ꓿ ꓐꓶꓽ ꓒ ꓐꓴ ꓢꓲ ꓔꓯ ꓪꓴꓸ ꓓꓵ ꓕꓱꓼ ꓠꓹ ꓟ ꓠꓴ ꓕꓯꓽ ꓢꓲ ꓗꓪ ꓔꓲ ꓓꓴ ꓢꓰꓼ ꓔꓲ ꓢꓴ ꓔꓲ ꓒ ꓐꓴ ꓔꓯ ꓠꓬ ꓬꓴ-ꓢꓲ-ꓬ ꓡꓰ ꓔꓲ ꓖꓴ ꓠꓴ ꓕꓯꓽ ꓢꓲ ꓗꓪ ꓢꓰꓼ ꓗꓷˍ ꓥꓳ꓿ ꓡ ꓞꓳ ꓪꓵꓽ ꓔꓳ ꓔꓯˍ ꓟꓲ ꓬꓲ ꓡꓰ ꓔꓲ ꓖꓴ ꓠꓴ ꓕꓯꓽ ꓢꓲ ꓗꓪ ꓛꓴ ꓦ ꓗꓷˍ ꓥꓳ ꓐꓯˍ ꓡꓳ꓿ ꓝꓮꓲ ꓖꓳ ꓕꓲ ꓠꓬꓲ ꓗꓪ ꓪꓴ-ꓢ ꓡ ꓞꓳ ꓖꓳ ꓕꓲ ꓣꓳ ꓡꓰ ꓬꓰ-ꓧꓳ-ꓧꓪ ꓪꓴ-ꓢ ꓠꓬ ꓥꓪ ꓗꓪ ꓐꓰ ꓫꓸ ꓕꓱ ꓗꓷ ꓟ ꓠꓴ ꓪꓽ ꓢꓷꓸ ꓡꓰ ꓓꓴ ꓠꓬ ꓔꓲ ꓖꓴ ꓕꓱ ꓟ ꓐꓶꓽ ꓡꓰ ꓢꓲ ꓘꓴꓽ ꓦ ꓮꓽ ꓙꓵ ꓧꓳꓸ ꓡꓰˍ ꓥꓳ ꓐꓯ ꓖꓶˍ ꓡꓳ꓿ ꓬꓲ ꓐꓯ ꓓꓴ ꓟ ꓥ ꓟꓽ ꓥ ꓐꓯ ꓓꓴ ꓟ ꓢꓷꓸ ꓡꓰ ꓠꓹ ꓟ ꓠꓽ ꓠꓲ ꓮ ꓑ ꓗꓪ ꓚꓳ ꓫꓬꓹ ꓪ ꓫꓵ ꓔꓲ ꓓꓴ ꓕꓱ ꓟ ꓠꓬꓲꓽ ꓐꓶꓽ ꓐꓶꓽ ꓡꓰ ꓢꓲ ꓠꓲꓹ ꓕꓯ ꓢꓲ ꓘꓳꓽ ꓦ ꓒꓵꓹ ꓒꓵꓹ ꓓꓻ ꓓꓴ ꓟ ꓧꓳꓸ ꓡ ꓥ ꓐꓯ ꓪ ꓫꓵ꓿ ꓪꓴꓸ ꓡꓰ ꓟꓽ ꓗ ꓡ ꓥꓳ ꓐꓯ ꓠꓯ ꓠꓲ ꓥꓪ ꓠꓬ ꓪꓴ-ꓢ ꓗꓪ ꓐꓰ ꓡꓻ ꓟ ꓟꓽ ꓥ ꓐꓯ ꓟ ꓠꓴ ꓪꓽ ꓢꓷꓸ ꓓꓻ ꓥ ꓐꓯ ꓓꓴ ꓟ ꓢꓷꓸ ꓡꓰ ꓓꓴ ꓕꓲ ꓟ ꓖꓶˍ ꓐꓷ꓿ ꓕꓱ ꓠꓬꓲ ꓥ ꓪ ꓔꓲ ꓙꓲ-ꓣꓴ-ꓐꓴ ꓠꓬ ꓬꓲ ꓘꓶꓽ ꓗꓪ ꓦꓰꓼ ꓔꓬ ꓫꓵꓽ ꓪ ꓔꓲ ꓒ ꓟ ꓠꓯ ꓠꓲ ꓟꓷꓽ ꓠꓷꓹ ꓝꓸ ꓢꓴ ꓐꓯ ꓘꓶꓽ ꓑ ꓙꓽ ꓗꓷ ꓕꓯ ꓟꓷꓽ ꓠꓷꓹ ꓝꓸ ꓢꓴ ꓖꓳ ꓟ ꓔꓯ ꓡꓯꓼ ꓠꓬꓲ ꓖꓴ ꓢꓲ ꓖꓳ ꓕꓲ ꓣꓳ ꓔꓯ ꓬꓴ-ꓔ ꓐꓰ ꓕꓵꓼ ꓪ ꓖꓶˍ ꓡꓳ꓿ ꓖꓳ ꓕꓯ ꓞꓼ ꓐꓰ ꓪ ꓔꓲ ꓡꓯꓼ ꓒꓯꓹ ꓙꓳ ꓡꓰ ꓢꓲ ꓔꓱꓹ ꓬꓲꓼ ꓡ ꓟꓽ ꓠ ꓗꓷ ꓡꓰꓳ꓿ ꓖꓳ ꓟ ꓔꓯ ꓞꓳꓹ ꓠꓬ ꓐꓯ ꓐꓯ ꓕꓽ ꓕꓲ ꓡꓯꓼ ꓢꓲ ꓗꓸ ꓡꓰ ꓗꓷ ꓬꓲ ꓢꓲ ꓠꓲ ꓕꓲ ꓡꓰ ꓟ ꓖꓶ ꓔꓱꓹ ꓬꓲꓼ ꓡ ꓟꓽ ꓠ ꓕꓲ ꓡꓰ ꓕꓲ ꓕꓳ ꓬꓲ ꓙꓳ ꓙꓳ ꓬꓲ ꓐꓶ ꓕꓱ ꓬꓰ ꓧꓳꓽ ꓧꓪ ꓬꓲ ꓟꓷꓽ ꓠꓷꓹ ꓝꓸ ꓒ ꓡꓰ ꓐꓯ ꓗꓷ ꓟ ꓡꓰ ꓐꓰ ꓔꓲ ꓖꓴˍ ꓟꓲ ꓞꓼ ꓐꓰ ꓐꓶꓽ ꓡꓰ ꓢꓲ ꓘꓴꓽ ꓦ ꓮꓽ ꓙꓵ ꓧꓳꓸ ꓡꓰˍ ꓡꓳ꓿ ꓕꓱ ꓟ ꓠꓬ ꓔꓱꓹˍ ꓟ ꓟꓷꓽ ꓠꓷꓹ ꓝꓸ ꓒ ꓕꓲ ꓣꓳ ꓥ ꓪ꓿ ꓪꓴ-ꓢ ꓬꓲ ꓔꓯ ꓜꓱꓽ ꓢꓲ ꓝꓲ ꓢꓲ ꓠꓲ ꓛꓲ ꓡꓳ ꓫꓵꓽ ꓕꓲ ꓣꓳ ꓥ ꓪ ꓐꓯ ꓓꓴ ꓟ ꓬꓲ ꓚ ꓠꓬ ꓕꓱ ꓗꓪ ꓟꓳꓽ ꓡꓰꓳ ꓥ꓿ ꓖꓳ ꓕꓲ ꓪ ꓔꓲ ꓙꓲ-ꓣꓴ-ꓐꓴ ꓠꓬ ꓟꓷꓽ ꓠꓷꓹ ꓝꓸ ꓒ ꓕꓱ ꓟ ꓔꓯ ꓞꓳꓹ ꓬꓲ ꓖ ꓟꓽ ꓙꓳ ꓫꓵꓽ ꓥ ꓔꓯ ꓟꓽ ꓒꓵꓽ ꓟꓽ ꓚ ꓬꓰꓳ ꓫꓵꓽ ꓥ ꓕꓱ ꓗꓪ ꓠꓲꓽ ꓔꓯ ꓔꓲ ꓔꓬ ꓟ ꓗꓪ ꓥꓪ ꓔꓯ ꓕꓲ ꓘꓶꓻ ꓕꓼ ꓳ ꓫꓵꓽ ꓐꓯ ꓢꓲ ꓬꓲ ꓠꓽ ꓠꓲ ꓠꓲꓽ ꓔꓯ ꓔꓲ ꓔꓬ ꓠꓯ ꓪꓴꓸ ꓗꓪ ꓩꓴ ꓤ ꓕꓲ ꓟ ꓔꓯ ꓟꓳꓸ ꓟꓲꓽ ꓐꓬꓱꓽ ꓕꓲ ꓟ ꓔꓯ ꓔꓲ ꓔꓬ ꓪꓳ ꓫꓵꓽ꓿ ꓮ ꓕꓯ ꓪꓴꓸ ꓟ ꓟꓷꓽ ꓠꓷꓹ ꓝꓸ ꓒ ꓠꓲꓹ ꓔꓯ ꓕꓼ ꓡ ꓖꓳ ꓟ ꓔꓯ ꓟꓲ ꓕꓼ ꓡ ꓕꓽ ꓠꓽ ꓠꓲ ꓡꓯꓼ ꓒꓯꓹ ꓟ ꓠꓲ ꓕꓱ ꓡꓱ ꓖꓴ ꓡꓯꓼ ꓒꓯꓹ ꓬꓲ ꓙꓳ ꓬꓲ ꓡꓯꓼ ꓒꓯꓹ ꓟ ꓢꓲ ꓙꓳ ꓬꓰ ꓪ ꓠꓬꓲ ꓟ ꓡꓰ ꓠꓬꓲ ꓐꓶꓽ ꓐꓶꓽ ꓡ ꓪ ꓘꓴꓽ ꓦ ꓡꓰ ꓧꓳꓸ ꓒꓵꓽ ꓡ ꓕꓽ ꓠꓽ ꓠꓲ ꓬꓲ ꓖꓶ ꓙꓽ ꓫꓸ ꓡꓳ ꓫꓵꓽ꓿ ꓕꓱ ꓟ ꓠꓽ ꓟꓽ ꓥ ꓐꓷ ꓐꓯ ꓢꓲ ꓠꓲ ꓔ ꓛꓲ ꓮ ꓡꓲ ꓬꓰ ꓬꓰ ꓖꓳ ꓕꓲ ꓪ ꓔꓲ ꓙꓲ-ꓣꓴ-ꓐꓴ ꓡꓰ ꓟꓷꓽ ꓠꓷꓹ ꓝꓸ ꓒ ꓔꓯ ꓥꓪ ꓔꓯ ꓫꓱꓸ ꓤ ꓢꓲ ꓠꓴ ꓪꓴ-ꓢ ꓡꓰ ꓥꓪ ꓡꓯꓼ ꓒꓯꓹ ꓓꓻ ꓡꓰ ꓝꓲ ꓠꓹ ꓟ ꓥꓪ ꓐꓱ ꓪꓽ ꓘꓴ ꓙ ꓐꓯ ꓠꓬꓲ ꓪ ꓔꓲ ꓒ ꓠꓬ ꓚꓽ ꓚꓽ ꓠꓬ ꓬꓴ-ꓔ ꓡ ꓞꓳ ꓥꓳ ꓡꓰ ꓟꓲ ꓟꓷꓽ ꓠꓷꓹ ꓝꓸ ꓒ ꓔꓯ ꓡꓰ ꓐꓯ ꓠꓴ ꓪꓴ-ꓢ ꓟ ꓔꓯ ꓠꓴ ꓠꓲꓹ ꓢꓲ ꓪꓽ ꓘꓴ ꓙ ꓡꓰ ꓐꓯ ꓥꓪ ꓪꓴ-ꓢ ꓟꓽ ꓐꓯ ꓠꓽ ꓣꓳ ꓫꓵꓽ ꓔꓯ ꓥꓪ ꓪꓴ-ꓢ ꓟꓽ ꓥ ꓪ ꓠꓴ ꓪꓴ-ꓢ ꓥ ꓐꓯ ꓘꓶꓽ ꓔꓯ ꓮꓽ ꓘꓶꓸ ꓢꓲ ꓠꓹ ꓔ ꓥ ꓕꓲ ꓗꓪ ꓮ ꓡꓲ ꓶꓻ ꓛꓲ ꓗꓪ ꓐꓰ ꓪꓴ-ꓢ ꓕꓱ ꓡꓱ ꓗꓷ ꓡꓯꓽ ꓘꓳ ꓡꓰ ꓟ ꓪꓽ ꓘꓴ ꓙ ꓐꓯ ꓠꓬꓲ ꓟꓷꓽ ꓠꓷꓹ ꓝꓸ ꓒ ꓡꓰ ꓬꓲ ꓐꓱ ꓶ ꓬꓯꓼ ꓧꓳꓽ ꓧꓪꓽ ꓔꓯ ꓓꓰꓽ ꓙ ꓗꓷ ꓠꓬ ꓪ ꓔꓲ ꓡꓯꓼ ꓒꓯꓹ ꓙꓳ ꓡꓰ ꓟ ꓓꓻ ꓡꓰ ꓡꓳ꓿ ꓞꓼ ꓕꓱ ꓡꓱ ꓗꓷ ꓠꓽ ꓣꓳ꓿ ꓖꓳ ꓕꓲ ꓠꓬꓲ ꓗꓪ ꓓꓵꓽ ꓙ ꓟꓶ ꓓꓴ ꓮꓽ ꓟꓯꓹ ꓟ ꓗꓷ ꓡꓰ ꓟ ꓠꓴ ꓪꓽ ꓡꓳꓸ ꓓꓳ ꓡ ꓟ ꓓꓵꓽ ꓙ ꓠꓬꓲ ꓥ ꓓꓵꓽ ꓙ ꓟꓶ ꓓꓴ ꓥꓳ ꓟ ꓕꓱ ꓟ ꓕꓲ ꓪ ꓔꓲ ꓒ ꓡꓯꓼ ꓒꓯꓹ ꓙꓳ ꓡꓰ ꓪ꓾ ꓔꓲ ꓓꓴ ꓟ ꓐꓶꓽ ꓡꓰ ꓪ꓿ ꓮ ꓕꓯ ꓪ ꓔꓲ ꓒ ꓡꓯꓼ ꓒꓯꓹ ꓙꓳ ꓡꓰ ꓓꓴ ꓟ ꓓꓻ ꓡꓰ ꓪ꓿ ꓠꓸ ꓡꓰ 15 ꓧꓶ ꓠꓯꓸꓼ ꓗꓪ ꓕꓱ ꓟꓬ ꓫꓵꓽ ꓗꓷ ꓡꓰ ꓪ꓿ ꓟꓽ ꓖꓴ ꓡꓰ ꓢꓴ ꓡꓰ ꓖꓶ꓿ ꓖꓳ ꓕꓯ ꓪ ꓔꓲ ꓡꓰ ꓟꓷꓽ ꓠꓷꓹ ꓝꓸ ꓒ ꓔꓯ ꓥꓪ ꓦꓲ ꓗꓪ ꓥꓪ ꓐꓰ ꓜꓽ ꓜꓽ ꓡꓯ꓾ ꓥꓪ ꓠꓬ ꓠꓴ ꓔꓯ ꓡꓯꓼ ꓫꓴˍ ꓟꓲ ꓖꓶ ꓠꓲꓹ ꓫꓵˍ ꓡꓳ ꓐꓯˍ ꓡꓳ꓿ ꓖꓳ ꓡꓱ ꓥ ꓟꓲ ꓟꓷꓽ ꓠꓷꓹ ꓝꓸ ꓒ ꓡꓰ ꓪ ꓔꓲꓳ꓾ ꓠꓴ ꓐꓳ ꓶ ꓕꓲ ꓐꓶꓽ ꓐꓱ ꓖꓶ ꓡ ꓟꓲ ꓠꓴ ꓔꓯ ꓥꓪ ꓟꓽ ꓛꓳ ꓙꓰ꓿ ꓠꓴ ꓐꓰ ꓮꓸ ꓫꓵˍ ꓟꓲ ꓟꓽ ꓜꓽ ꓟꓽ ꓓꓳ꓿ ꓠꓴ ꓡꓯꓼ ꓫꓴˍ ꓟꓲ ꓥꓪ ꓟꓽ ꓠꓵ꓾ ꓠꓴ ꓜꓻˍ ꓟꓲ ꓥꓪ ꓟꓽ ꓠꓵ꓾ ꓠꓴ ꓓꓳ ꓓꓴˍ ꓟꓲ ꓥꓪ ꓟꓽ ꓓꓳ꓿ ꓮ ꓐꓶ ꓮ ꓠꓬ ꓔꓲ ꓮ ꓠꓬ ꓔꓲ ꓠꓲꓹ ꓟ ꓟꓽ ꓙꓵ ꓫꓵ꓿ ꓪ ꓔꓲ ꓒ ꓟ ꓠꓲ ꓮꓽ ꓢꓳ ꓠꓽ ꓠꓲ ꓬꓲ ꓔꓯ ꓞꓳ ꓠꓹ ꓟ ꓐꓯˍ ꓟꓶ ꓠꓽ ꓠꓲ ꓬꓲ ꓔꓯ ꓡꓯꓼ ꓫꓴ ꓖꓶˍ ꓙꓳ꓾ ꓜꓽ ꓓꓳ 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 ꓖꓶˍ ꓙꓳ ꓐꓯ ꓕꓽ ꓣꓳ ꓔꓯ ꓟꓳꓸ ꓪꓽ ꓡꓳ ꓫꓵꓽ ꓥꓳ ꓡꓯ ꓐꓯ ꓐꓯ ꓠ ꓔ ꓥꓳ꓿ ꓳ ꓡꓱ ꓥ ꓟꓲ ꓕꓲ ꓗꓪ ꓡꓰ ꓐꓯˍ ꓟꓷꓽ ꓠꓷꓹ ꓝꓸ ꓒ ꓟ ꓠꓲ ꓥꓪ ꓮꓸ ꓫꓵˍ ꓟꓲ ꓟꓽ ꓜꓽ ꓟꓽ ꓓꓳ꓿ ꓮ ꓡꓱ ꓐꓯ ꓠꓬ ꓬꓰ ꓧꓳꓽ ꓧꓪꓽ ꓡꓰ ꓥꓪ ꓔꓯ ꓠꓴ ꓠꓬ ꓮꓸ ꓫꓵˍ ꓟꓲ ꓜꓽ ꓓꓳ ꓟꓽ ꓓ꓿ ꓐꓱ-ꓕꓷ-ꓡꓲ ꓗꓪ ꓙꓰˍ ꓟ ꓚꓱꓹ ꓗꓪ ꓐꓰˍ ꓟꓲ ꓚꓱꓹ ꓬꓲꓼ ꓡ ꓟꓽ ꓓ ꓐꓰ ꓐꓯ ꓔ ꓡꓳ ꓐꓰ ꓐꓯ ꓖꓶˍ ꓡꓳ꓿ ꓖꓳ ꓡꓱ ꓠꓬꓲ ꓬꓲ ꓠꓬ ꓐꓱ-ꓕꓷ-ꓡꓲ ꓗꓪ ꓡ ꓗꓷ ꓟ ꓚꓱꓹ ꓗꓪ ꓐꓰ ꓟꓽ ꓥ ꓥ ꓬꓲ ꓔꓱꓹ ꓕꓲ ꓚꓱꓹ ꓗꓪ ꓐꓰ ꓬꓲꓼ ꓙꓰˍ ꓡꓳ꓿ ꓟꓷꓽ ꓠꓷꓹ ꓝꓸ ꓒ ꓔꓯ ꓪꓴ-ꓢ ꓠꓲ ꓐꓯ ꓠꓴ ꓟ ꓠꓽ ꓠꓲ ꓠꓴ ꓕꓲ ꓚꓱꓹ ꓚꓳ ꓖꓬ ꓥ ꓐꓯ ꓠꓬ ꓠꓴ ꓜꓽ ꓖꓶ ꓕꓽ ꓜꓽ ꓮꓸ ꓫꓵ ꓖꓶ ꓕꓽ ꓓꓳ ꓬꓲꓼ ꓡ ꓖꓶ ꓖꓳ ꓚꓱꓹ ꓚꓳ ꓕꓽ ꓬꓲ ꓡꓯ ꓕꓲ ꓚꓱꓹ ꓗꓪ ꓚꓳ ꓕꓲ ꓡꓰ ꓠꓴ ꓚꓳ ꓬꓲꓼ ꓡ ꓪ ꓥ ꓗꓹ ꓟꓸ ꓦꓳ ꓫꓵ꓿ ꓟꓷꓽ ꓠꓷꓹ ꓝꓸ ꓒ ꓟ ꓥ ꓟꓲ ꓗꓹ ꓢꓷꓸ ꓔ ꓐꓴ ꓫꓵ꓿ ꓟꓽ ꓥ ꓐꓯ ꓣꓳ ꓟꓽ ꓢꓷꓸ ꓠꓯ ꓪ ꓔꓲ ꓒ ꓔꓯ ꓬꓲ ꓠꓲ ꓥ ꓔꓯ ꓪꓴ-ꓢ ꓠꓲ ꓕꓱ ꓡꓰ ꓟꓸ ꓪꓽ ꓡ ꓠꓲ ꓥꓪ ꓠꓬ ꓠꓬꓲ ꓟ ꓐꓯ ꓘꓶ ꓠ ꓠꓹ ꓠ ꓔ ꓥ ꓐꓯꓳ ꓫꓵ꓿ ꓣꓳ ꓟꓸ ꓟꓲ ꓟꓸ ꓢꓴ ꓠꓬ ꓪꓴ-ꓢ ꓐꓯˍ ꓟ ꓔꓯ ꓛꓳ ꓠ ꓔ꓾ ꓗꓸ ꓘꓳ ꓡꓰ ꓛꓳ ꓠ ꓔ꓾ ꓗꓸ ꓟꓽ ꓘꓳ ꓡꓰ ꓛꓳ ꓠ ꓔ꓿ ꓔꓱꓹˍ ꓟ ꓐꓯ ꓘꓶ ꓠꓬ ꓚ ꓗꓸ ꓘꓳ ꓥ ꓟꓲ꓾ ꓚ ꓢ ꓥ ꓟꓲ꓾ ꓚ ꓫꓸ ꓥ ꓟꓲ꓾ ꓚ ꓙꓵꓹ ꓛꓲ ꓕꓽ ꓠꓽ ꓠꓲ ꓚ ꓠ ꓔ꓿ ꓕꓲ ꓐꓱ ꓠꓲ ꓐꓯ ꓕꓽ ꓠꓽ ꓠꓲ ꓮ ꓐꓶ ꓥꓪ ꓠꓴꓽ ꓕꓱ ꓡꓱ ꓬꓰ ꓠꓲꓹ ꓫꓵ ꓕꓱ ꓟ ꓡꓰ ꓬꓰ ꓓꓻ ꓖꓳ ꓟ ꓬꓰ ꓟꓽ ꓓ ꓐꓯ ꓕꓽ ꓡ ꓞꓳ ꓔꓯ ꓔꓱꓹ ꓠꓬꓲ ꓐꓯ ꓠꓽ ꓠꓲ ꓮ ꓐꓶ ꓬꓰ ꓖꓶ ꓬꓰ ꓓꓻ ꓫꓵꓽ ꓟꓽ ꓓ ꓟꓽ ꓢ ꓔꓬ ꓟꓽ ꓛꓲ ꓓꓳˍ ꓐꓯꓳ ꓫꓵꓽ ꓫꓵꓽ ꓪꓴꓻ ꓖꓶ ꓣꓳ ꓗꓳ ꓡꓳ ꓗꓪ ꓓꓳ ꓡ ꓗꓴ ꓥ꓿ ꓮ ꓟꓶ ꓟ ꓦꓬꓼ ꓠꓬꓲ ꓗꓪ ꓕꓱ ꓡꓱ ꓫꓬꓼ ꓘꓶꓸ ꓙꓳˍ ꓥ꓿ ꓖꓪ ꓘꓳ ꓫꓵꓽ ꓬꓰ ꓕꓽ ꓗꓪ ꓛꓲ ꓛꓲ ꓓꓻ ꓟꓽ ꓓ ꓐꓯ ꓠꓲ ꓬꓲ ꓫꓵꓹ ꓙꓲꓽ ꓥ꓿ ꓕꓲ ꓫꓵꓽ ꓡꓰ ꓜꓽ ꓓꓻ꓾ ꓖꓳ ꓫꓵꓽ ꓡꓰ ꓓꓳ ꓓꓻ꓾ ꓕꓱ ꓟ ꓡꓰ ꓛꓵꓼ ꓓꓻ ꓐꓯ ꓠꓲ ꓮꓸ ꓫꓵ ꓔꓯ ꓟꓽ ꓛꓵꓼ ꓓꓳ ꓐꓯ ꓖꓶ ꓠꓲ ꓪꓴ-ꓢ ꓠꓲ ꓣꓳ ꓐꓱ ꓶ ꓙꓲ ꓖꓴ ꓟꓽ ꓙꓳˍ ꓟ ꓐꓯ ꓕꓽ ꓠꓽ ꓠꓲ ꓣꓳ ꓟꓸ ꓟꓲ ꓟꓸ ꓢꓴ ꓥ ꓟꓲ ꓢꓴ ꓔꓯ ꓙꓲ ꓖꓴ ꓟꓽ ꓙꓳˍ ꓟ ꓚ ꓟꓸ ꓖꓴ ꓠꓽ ꓔ ꓬꓲ ꓛꓳ ꓟꓽ ꓛꓳ ꓟ ꓠꓬ ꓬꓲ ꓔꓯ ꓥ꓿ ꓣꓳ ꓚ ꓢꓴ ꓔꓯ ꓕꓲ ꓩꓴ ꓙꓳˍ꓾ ꓬꓲ ꓛꓳ ꓢꓴ ꓔꓯ ꓕꓲ ꓩꓴ ꓙꓳˍ꓿ ꓠꓴ ꓚ ꓢꓴ ꓟꓽ ꓚ ꓠꓬ ꓛꓳ ꓢꓴ ꓖꓶ ꓟꓽ ꓛꓳ ꓡ꓿ ꓚ ꓙꓲꓽ ꓙꓳˍ ꓟ ꓗꓪ ꓚ ꓑꓰ ꓝꓲ ꓠꓽ ꓔ ꓐꓯˍ ꓟ ꓕꓱ ꓡꓱ ꓙꓳˍ꓿ ꓮ ꓕꓯ ꓟꓷꓽ ꓠꓷꓹ ꓝꓸ ꓒ ꓤꓹ ꓤ ꓕꓱ ꓟ ꓠꓽ ꓠꓲ ꓗꓹ ꓔꓯ ꓐꓯ ꓗꓷꓳ꓿ ꓪꓴ-ꓢ ꓠꓲ ꓥꓪ ꓔꓯ ꓕꓱ ꓡꓱ ꓐꓯ ꓡ ꓘꓪ ꓓꓰ ꓥ ꓠꓽ ꓠꓲ ꓟꓽ ꓜꓽ ꓟ ꓟꓽ ꓓꓳꓻ ꓟ ꓥꓪ ꓬꓲꓼ ꓖꓰ ꓓꓳ ꓟ ꓡꓰ ꓠꓲꓹ ꓐꓯ ꓕꓲ ꓛꓱ ꓗꓪ ꓬꓲꓼ ꓖꓰ ꓠꓽ ꓔ ꓟ ꓖꓳ ꓡꓱ ꓐꓯ ꓗꓷꓳ꓿ ꓦꓬꓼ ꓠꓬꓲ ꓖꓳ ꓟ ꓗꓪ ꓳ ꓣꓳ ꓟ ꓔꓯ ꓕꓲ ꓑꓹ ꓠꓽ ꓢꓲ ꓬꓲ ꓕꓱ ꓡꓱ ꓡꓯꓼ ꓫꓵ ꓡꓽ ꓬꓰ ꓠꓬ ꓪ꓿ 11 ꓝꓲꓸ ꓗꓪ ꓦꓬꓼ ꓠꓬꓲ ꓖꓳ ꓟ ꓗꓪ ꓐꓱ-ꓕꓷ-ꓡꓲ ꓗꓪ ꓟꓷꓽ ꓠꓷꓹ ꓝꓸ ꓒ ꓟꓳꓽ ꓕꓲ ꓣꓳ ꓔꓬ ꓢꓲ ꓐꓯˍ꓿ ꓐꓱ-ꓕꓷ-ꓡꓲ ꓗꓪ ꓟꓷꓽ ꓠꓷꓹ ꓝꓸ ꓒ ꓟꓳꓽ ꓖꓶ ꓕꓲ ꓟ ꓙꓳˍ ꓐꓴ ꓡꓯ ꓕꓯ ꓕꓱ ꓗꓪ ꓮ ꓐꓶ ꓮꓸ ꓫꓵ ꓑꓶꓸ ꓓꓴ ꓟꓷꓽ ꓠꓷꓹ ꓝꓸ ꓒ ꓟꓳꓽ ꓠꓽ ꓠꓲ ꓗꓪ ꓔꓲ ꓠꓬꓲ ꓢꓲ ꓠꓲ ꓪꓴ-ꓢ ꓬꓲ ꓔꓯ ꓟꓽ ꓙꓱꓽˍ ꓥ ꓢꓲ ꓓꓵꓽ ꓙ ꓥ ꓕꓯ ꓟ ꓖꓪ ꓶꓽ ꓤ ꓟ ꓣꓳ ꓔ ꓟꓵꓽ ꓗꓪ ꓚꓳ ꓕꓲ ꓣꓳ ꓔꓷꓹ ꓐꓴ ꓡ ꓢꓲ ꓠꓲ ꓟꓷꓽ ꓠꓷꓹ ꓝꓸ ꓘꓶꓽ ꓟ ꓕꓱ ꓗꓪ ꓚ ꓦꓲ ꓡ ꓕꓽ ꓢꓲ ꓠꓲ ꓬꓲ ꓠꓽ ꓠꓲ ꓖꓪ ꓡꓽ ꓬꓰˍ ꓟ ꓗꓪ ꓟꓷꓽ ꓠꓷꓹ ꓝꓸ ꓒ ꓟꓳꓽ ꓔꓯ ꓟꓳꓸ ꓐꓯ ꓛꓲ ꓡꓳ ꓕꓱ ꓗꓪ ꓬꓴ-ꓔ ꓟꓵꓽ ꓗꓪ ꓐꓰ ꓡꓻˍ ꓟ ꓟꓷꓽ ꓠꓷꓹ ꓝꓸ ꓒ ꓡꓰ ꓐꓱ-ꓕꓷ-ꓡꓲ ꓗꓪ ꓟ ꓔꓲ ꓖꓴˍ ꓐꓰ ꓪ ꓔꓲ ꓙꓱ ꓣꓳ ꓐꓳ ꓔꓯ ꓮ ꓡꓲ ꓐꓯ ꓖꓶ ꓗꓷ ꓟ ꓫꓵꓽ ꓪꓴ ꓮꓽ ꓙꓵ ꓬꓲ ꓤ ꓐꓴ ꓡꓰ ꓬꓲ ꓔꓯ ꓐꓯ ꓖꓶˍ ꓡꓳ꓿ ꓬꓲ ꓤ ꓖꓶ ꓙꓳˍ ꓐꓷ ꓕꓱ ꓬꓲ ꓤ ꓕꓱ ꓠꓲ ꓬꓲ ꓒ ꓔꓯ ꓪꓽ ꓗꓳꓹ ꓖꓶ ꓬꓲ ꓐꓷ ꓮꓽ ꓐꓹ ꓪꓴꓽ ꓠꓬꓲꓸ ꓟꓬ ꓕꓱ ꓡꓱ ꓗꓷ ꓣꓳ ꓟ ꓖꓳ ꓕꓯ ꓟꓷꓽ ꓠꓷꓹ ꓝꓸ ꓒ ꓟꓳꓽ ꓡꓰ ꓬꓴ-ꓔ ꓟꓵꓽ ꓗꓪ ꓐꓰ ꓡꓻˍ ꓟ ꓟꓷꓽ ꓠꓷꓹ ꓝꓸ ꓒ ꓮ ꓡꓲ ꓕꓲ ꓚꓱꓹ ꓗꓪ ꓐꓰ ꓬꓲꓼ ꓙꓰ ꓗꓷ ꓟ ꓬꓲ ꓤ ꓐꓴ ꓗꓪ ꓐꓰ ꓬꓲ ꓜꓶ ꓠ ꓠꓬꓲ ꓟꓶ ꓡꓰ ꓠꓬ ꓬꓲ ꓤ ꓐꓴ ꓔꓯ ꓕꓳ ꓡ ꓟꓴꓽ ꓟꓴꓽ ꓘꓪ ꓙꓽ ꓖꓶ ꓢꓲ ꓬꓴ-ꓔ ꓟꓵꓽ ꓗꓪ ꓐꓰ ꓡꓻˍ ꓟ ꓟꓷꓽ ꓠꓷꓹ ꓝꓸ ꓒ ꓔꓯ ꓖꓼ ꓙꓰ ꓝꓸ ꓕꓯ ꓒꓯꓼ ꓜꓲ ꓛꓲ ꓔꓲ ꓗꓪ ꓪꓴꓽ ꓧꓶ ꓠꓽ ꓔꓬ ꓟ ꓗꓪ ꓬꓲ ꓔꓯ ꓖꓼ ꓟꓶ ꓡꓰˍ ꓡꓳ꓿ ꓮ ꓢꓳ ꓟꓷꓽ ꓠꓷꓹ ꓝꓸ ꓒ ꓬꓲ ꓡꓯꓸ ꓟ ꓠꓽ ꓠꓲ ꓗꓪ ꓒꓯꓼ ꓜꓲ ꓕꓲ ꓟ ꓗꓪ ꓛꓲ ꓕꓽ ꓬꓲ ꓖꓶ ꓞꓻ ꓖꓶ ꓞꓻ ꓗꓳ ꓠꓯ ꓕꓲ ꓑꓹ ꓤ ꓔꓷꓹ ꓞꓰꓻ ꓢꓲ ꓠꓲ ꓗꓪ ꓪꓴꓽ ꓧꓶ ꓠꓽ ꓠꓬꓲˍ ꓐꓷ꓿ ꓬꓲ ꓖꓶ ꓮꓸ ꓟꓴꓽ ꓕꓲ ꓛꓲ ꓠꓽ ꓙꓳˍ ꓐꓷ꓿ ꓮꓸ ꓟꓴꓽ ꓜꓶꓽ ꓔꓬ ꓠꓽ ꓟꓽ ꓢꓷꓸ ꓥ ꓠꓬ ꓬꓲ ꓕꓳ ꓡ ꓟꓴꓽ ꓥ ꓟꓽ ꓢꓷꓸ ꓜꓶꓽ ꓔꓬ ꓟ ꓠꓬ ꓟꓽ ꓐꓯˍ ꓕꓱ ꓗꓪ ꓛꓲ ꓪꓴꓸ ꓗꓪ ꓪꓴꓽ ꓧꓶ ꓠꓽ ꓢꓲ ꓠꓲ ꓦꓯꓸ ꓢꓲ ꓠꓲ ꓬꓲ ꓕꓳ ꓡ ꓟꓴꓽ ꓟ ꓖꓶ ꓪꓴꓸ ꓗꓪ ꓬꓲ ꓒ ꓕꓬ ꓦꓰꓼ ꓠꓬ ꓥ ꓐꓯ ꓓꓴ ꓟ ꓔꓯ ꓢꓪꓽ ꓠꓬꓲ ꓕꓽ ꓬꓲ ꓖꓶ ꓕꓳ ꓡ ꓟꓴꓽ ꓕꓲ ꓟ ꓜꓶꓽ ꓠꓽ ꓜꓶꓽ ꓢꓲ ꓡꓳ ꓫꓬꓼ ꓐꓷˍ꓿ ꓮ ꓕꓯ ꓣꓳ ꓠ ꓠꓬꓲ ꓓꓴ ꓙꓳˍ ꓓꓴ ꓟ ꓠꓽ ꓠꓲ ꓒꓯꓼ ꓜꓲ ꓠꓯꓸ ꓘꓪ ꓪꓴꓽ ꓧꓶ ꓠꓽ ꓠꓹ ꓟ ꓐꓱ ꓶ ꓢꓴ ꓟꓵꓽ ꓢꓴ ꓡꓳ ꓗꓪ ꓪꓴ-ꓢ ꓠꓲ ꓬꓲ ꓔꓯ ꓠꓽ ꓠꓹ ꓟ ꓐꓯ ꓔꓯ ꓠꓽ ꓖꓴ ꓗꓪ ꓟꓽ ꓛꓵꓸ ꓕꓽ ꓠꓽ ꓠꓬꓲˍ ꓐꓷ꓿ ꓳ ꓧꓶ ꓠꓹ ꓟ ꓐꓱ ꓶ ꓟꓳꓼ ꓡꓳ ꓜ ꓜꓽ ꓠꓹ ꓟ ꓐꓱ ꓶ ꓬꓲ ꓙꓵꓻ ꓛꓵꓸ ꓠꓲ ꓕꓲ ꓑꓹ ꓠꓽ ꓠꓬꓲˍ ꓥ ꓬꓲ ꓟꓽ ꓢꓷ꓿ ꓜ ꓖꓶ ꓟꓽ ꓔꓯꓹ ꓦ ꓛꓲ ꓮꓸ ꓙꓬ ꓖꓶ ꓟꓽ ꓟꓯꓻ ꓦ ꓛꓲ ꓟꓽ ꓢꓷ꓿ ꓟꓽ ꓐꓯˍ ꓕꓳ ꓶ ꓗꓪ ꓣꓳ ꓓꓵꓽ ꓙ ꓠꓬꓲ ꓕꓯ ꓠꓯ ꓮꓸ ꓫꓵ ꓑꓶꓸ ꓓꓴ ꓒꓯꓼ ꓜꓲ ꓟ ꓠꓯꓸ ꓘꓪ ꓳ ꓧꓶ ꓠꓽ ꓠꓬꓲˍ ꓥ ꓢꓶ꓿ ꓠꓴ ꓮꓸ ꓟꓴꓽ ꓕꓲ ꓟ ꓜꓶꓽ ꓠꓬꓲˍ ꓕꓽ ꓮꓸ ꓫꓵ ꓪꓴꓸ ꓠꓬꓲ ꓔꓬ ꓟꓽ ꓪꓴꓽ ꓧꓶ ꓗꓴꓸ ꓠꓯ ꓪꓴꓸ ꓡꓰ ꓖꓶ ꓟꓵꓽ ꓛꓳꓽ ꓔꓳ ꓤ ꓗꓪ ꓛꓲ ꓢꓲ ꓠꓲ ꓠꓽ ꓠꓬꓲˍ ꓬꓲ ꓟꓽ ꓢꓷ꓿ ꓣꓳ ꓖꓶ ꓠꓲ ꓪꓴꓸ ꓟ ꓔꓯ ꓙꓽ ꓜꓲꓼˍ ꓥꓳ꓿ ꓮ ꓕꓯ ꓢꓴ ꓟꓷꓽ ꓠꓷꓹ ꓝꓸ ꓒ ꓟꓴꓽ ꓟ ꓠꓬ ꓬꓲ ꓗꓷ ꓠꓲ ꓗꓪ ꓖꓼ ꓢꓲ ꓗꓪ ꓖꓼ ꓛꓲ ꓐꓷ꓿ ꓖꓼ ꓛꓲ ꓬꓲ ꓕꓯ ꓬꓲ ꓔꓯ ꓠ ꓠꓬꓲ ꓣꓳ ꓫꓵꓽ ꓖꓳ ꓕꓯ ꓬꓲ ꓡꓰ ꓠꓴ ꓠꓬ ꓬꓴ-ꓔ ꓟꓵꓽ ꓗꓪ ꓐꓰ ꓡ ꓟ ꓟꓷꓽ ꓠꓷꓹ ꓝꓸ ꓒ ꓖꓳ ꓕꓲ ꓣꓳ ꓟ ꓥ ꓡ ꓐꓰ ꓠ ꓠꓬꓲ ꓗꓷ ꓠꓬ ꓥꓳ ꓐꓰ ꓒꓳꓹ ꓖꓶˍ ꓡꓳ꓿ ꓪ ꓐꓯ ꓧꓪ ꓟꓳ ꓡꓰ ꓪ꓿ ꓬꓲ ꓟꓳꓽ ꓐꓰ ꓬꓲ ꓡꓯꓸ ꓟ ꓧꓪ ꓟꓳ ꓡꓯꓽ ꓘꓳ ꓡꓰ ꓪ ꓕꓲ ꓗꓪ ꓖꓳ ꓡꓱ ꓠꓬꓲ ꓟꓷꓽ ꓠꓷꓹ ꓝꓸ ꓒ ꓟꓳꓽ ꓡꓰ ꓥꓪ ꓔꓯ ꓛꓳ ꓙꓰ ꓢꓲ ꓥꓪ ꓐꓰ ꓜꓽ ꓕꓲ ꓜꓽ ꓜꓽ ꓬꓲ ꓡꓯ ꓐꓯ ꓖꓶˍ ꓡꓳ꓿ ꓖꓳ ꓕꓲ ꓬꓴ-ꓔ ꓟꓵꓽ ꓗꓪ ꓐꓰ ꓡꓻˍ ꓟ ꓟꓷꓽ ꓠꓷꓹ ꓝꓸ ꓒ ꓜꓽ ꓖꓴ ꓡꓯꓸ ꓒ ꓡꓰ ꓮ ꓡꓲ ꓐꓯˍ꓾ ꓥꓪ ꓠꓬ ꓠꓴˍ ꓐꓰ ꓚꓱꓹ ꓬꓲꓼ ꓙꓰ ꓟꓽ ꓠ꓿ ꓪꓴ-ꓢ ꓠꓲ ꓮ ꓡꓲ ꓐꓯ ꓠꓬ ꓗꓹ ꓐꓯ ꓓꓳ ꓡꓳ꓿ ꓠꓴ ꓐꓰ ꓚꓱꓹ ꓬꓲꓼ ꓙꓰ ꓟꓽ ꓠ꓿ ꓝꓮꓲ ꓠꓬ ꓠꓴ ꓐꓰ ꓕꓲ ꓪꓺꓼ ꓜꓽ ꓓꓳ ꓟꓽ ꓐ ꓡ꓿ ꓮ ꓡꓲꓳ ꓐꓯ ꓠꓬ ꓬꓰ-ꓧꓳ-ꓧꓪ ꓡꓰ ꓥꓪ ꓔꓯ ꓠꓴ ꓠꓬ ꓮꓸ ꓫꓵˍ ꓟꓲ ꓜꓽ ꓓꓳ ꓟꓽ ꓓ꓿ ꓠꓴ ꓙꓲ ꓗꓷ ꓟ ꓚꓱꓹ ꓗꓪ ꓐꓰˍ ꓟꓲ ꓬꓲꓼ ꓙꓰ ꓟꓽ ꓓ ꓐꓰ ꓐꓯ ꓔ ꓡꓳ ꓐꓰ ꓐꓯ ꓖꓶˍ ꓡꓳ꓿ ꓖꓳ ꓕꓯ ꓟꓷꓽ ꓠꓷꓹ ꓝꓸ ꓒ ꓟꓳꓽ ꓡꓰ 18 ꓝꓲꓸ ꓗꓪ ꓛꓲ ꓥ꓿ 18 ꓝꓲꓸ ꓗꓪ ꓛꓲ ꓟ ꓠꓽ ꓠꓲ ꓟꓷꓽ ꓠꓷꓹ ꓝꓸ ꓒ ꓬꓲ ꓡꓯꓸ ꓟ ꓠꓲ ꓠꓬꓲꓽ ꓧꓪꓹ ꓐꓯ ꓓꓳ ꓡꓳ ꓫꓵꓽ꓿ ꓪꓴ-ꓢ ꓡꓰ ꓥꓪ ꓔꓯ ꓕꓱ ꓡꓱ ꓬꓰ ꓟꓽ ꓓ ꓖꓳ ꓡꓱ ꓬꓰ ꓟꓽ ꓐꓯ ꓢꓲ ꓠꓲ ꓟꓸ ꓦ ꓟ ꓗꓹ ꓐꓯ ꓓꓳ ꓡꓳ꓿ ꓟꓽ ꓟꓲ ꓬꓰ ꓐꓷˍ ꓢꓷꓸ ꓔ ꓐꓷˍ ꓪꓴ-ꓢ ꓟꓸ ꓘꓶꓽ ꓪꓴ-ꓢ ꓔꓯ ꓛꓳ ꓠꓹ ꓟ ꓐꓱ ꓝꓲ ꓘꓶꓽ ꓮꓽ ꓙꓵ ꓬꓲ ꓢꓷꓸ ꓔ꓿ ꓠꓬꓲ ꓟꓲ ꓥꓪ ꓬꓲ ꓐꓶꓹ ꓟꓽ ꓪꓯꓸ ꓢꓲ ꓕꓯ ꓕꓲ ꓘꓶꓽ ꓠꓴ ꓪꓽ ꓔꓯ ꓠ ꓠꓬꓲ ꓠꓲꓹ ꓫꓵˍ꓿ ꓪꓴ-ꓢ ꓟꓸ ꓘꓶꓽ ꓪꓴ-ꓢ ꓝꓲ ꓘꓶꓽ ꓣꓳ ꓔꓯ ꓙꓳˍ ꓟ ꓶꓼ ꓓꓳ ꓫꓱꓹ ꓓꓳ ꓡꓲ ꓑꓶ ꓟꓳꓸ ꓖꓶ ꓓꓴ ꓕꓳ ꓗꓪ ꓛꓲ ꓟ ꓟꓯꓸ ꓙꓳˍ ꓥꓳ꓿ ꓪꓵꓽ ꓗꓳꓸ ꓬꓰ ꓟ ꓖꓶ ꓙꓳˍ ꓥꓳ꓿ ꓠꓴ ꓖꓶ ꓢꓷꓸ ꓔ ꓥꓳ꓾ ꓥꓪ ꓖꓶ ꓢꓷꓸ ꓔ ꓥꓳ꓿ ꓠꓬꓲ ꓟꓲ ꓣꓳ ꓢꓷꓸ ꓠꓽ ꓢꓷꓸ ꓢꓲ ꓟꓽ ꓬꓰ ꓔꓬ ꓫꓵꓽ ꓙꓳˍ ꓥ ꓢꓲ꓿ ꓢꓴ ꓠꓲ ꓠ ꓠꓬꓲ ꓡ ꓐꓯ ꓬꓲ ꓐꓯ ꓗꓴꓸ ꓔ ꓟ ꓖꓬ ꓕꓱ ꓡꓱ ꓬꓰ ꓖꓰ ꓡꓯ ꓐꓯ ꓐꓯ ꓕꓽ ꓮ ꓥ ꓬꓰ ꓟꓽ ꓓ꓿ ꓪꓴꓸ ꓟ ꓠꓽ ꓪꓴ-ꓢ ꓠꓲ ꓥ ꓔꓯ ꓕꓽ ꓬꓰ ꓐꓯˍ ꓥ꓾ ꓠꓴ ꓐꓯ ꓐ ꓡ ꓥ꓿ ꓢꓷꓸ ꓠꓽ ꓢꓷꓸ ꓔ ꓥ꓿ ꓪꓴꓸ ꓡꓰ ꓟꓲ ꓟꓷꓽ ꓠꓷꓹ ꓝꓸ ꓒ ꓟꓳꓽ ꓕꓱ ꓟ ꓖꓶ ꓠꓲ ꓢꓷꓸ ꓔ ꓪꓳ ꓫꓵꓽ ꓥ ꓐꓷˍ꓿ ꓪꓴ-ꓢ ꓝꓲ ꓘꓶꓽ ꓙꓳˍ ꓕꓽ ꓪꓴ-ꓢ ꓐꓯˍ ꓟ ꓡꓰ ꓐꓰ ꓬꓰ ꓠ ꓔ ꓟ ꓬꓲ ꓢꓷꓸꓳ꓿ ꓪꓴꓸ ꓡꓰ ꓟꓲ 18 ꓝꓲꓸ ꓗꓪ ꓚꓳꓹ ꓠꓲ ꓟꓷꓽ ꓠꓷꓹ ꓝꓸ ꓒ ꓟꓳꓽ ꓕꓱ ꓟ ꓬꓲ ꓔꓱꓹ ꓕꓲ ꓫꓵꓽ ꓪꓰ ꓕꓳ ꓕꓲ ꓟ ꓑꓶꓸ ꓓꓴ ꓬꓰ ꓐꓷˍ꓿ ꓟꓽ ꓔꓱꓹ ꓟ ꓟꓸ ꓟꓲ ꓟꓸ ꓢꓴ ꓕꓲ ꓣꓳ ꓡꓰ ꓐꓰ ꓬꓰ ꓡ ꓓꓴ ꓬꓰˍ ꓟ ꓔꓱꓹ ꓠꓬꓲ ꓥ꓿ ꓪꓴ-ꓢ ꓠꓲ ꓬꓲ ꓔꓯ ꓪꓴꓸ ꓫꓵꓽ ꓮꓸ ꓫꓵ ꓡꓰ ꓟꓽ ꓐꓯ ꓦ ꓪꓴꓸ ꓫꓵꓽ꓿ ꓖꓳ ꓕꓯ ꓟꓷꓽ ꓠꓷꓹ ꓝꓸ ꓒ ꓟꓳꓽ ꓡꓰ ꓥꓪˍ ꓟꓲ ꓠꓴˍ ꓡꓰ ꓐꓰ ꓟꓷꓽ ꓠꓷꓹ ꓝꓸ ꓢꓴ ꓕꓲ ꓣꓳ ꓥꓳ꓿ ꓣꓳ ꓠꓬꓲ ꓫꓵꓸ ꓠꓬ ꓕꓲ ꓫꓬꓼ ꓥ ꓪ꓾ ꓕꓲ ꓦꓲ ꓡ ꓞꓳ ꓥ ꓪ꓾ ꓟꓲ ꓐꓬꓱꓼ ꓘꓶꓽ ꓕꓲ ꓫꓬꓼ ꓟꓯꓻ ꓢꓴ ꓟ ꓥ ꓪ꓿ ꓬꓰ-ꓧꓳ-ꓧꓪ ꓡꓰ ꓬꓲ ꓝꓲ ꓓꓴ ꓝꓲ ꓢꓲ ꓮ ꓡꓲ ꓗꓶꓸ ꓔ ꓬꓲ ꓠꓽ ꓠꓯ꓾ ꓬꓲ ꓝꓲ ꓓꓴ ꓝꓲ ꓢꓲ ꓠꓴ ꓔꓯ ꓥꓪ ꓦꓲ ꓗꓪ ꓧꓳꓽ ꓙꓰ ꓢꓲ ꓠꓬꓲ ꓜ ꓖꓶ ꓜꓽ ꓓꓴ ꓖꓶ ꓜꓽ ꓖꓶ ꓓꓳ ꓐꓯ ꓖꓶ ꓡꓺꓳ ꓐꓰ ꓗꓶꓸ ꓖꓶˍ ꓡꓳ꓿ ꓟꓴꓽ ꓘꓪ ꓝꓲ ꓓꓴ ꓕꓲ ꓣꓳ ꓠꓲ ꓥꓪ ꓔꓯ ꓐꓯ ꓖꓶ ꓡꓺꓳ꓿ ꓠꓴ ꓔꓯ ꓥ ꓦꓬꓼ ꓧꓳꓽ ꓢꓲ ꓠꓲ ꓜꓽ ꓚ ꓖꓳ ꓐꓯˍ ꓥ ꓐꓯ ꓢꓲ ꓗꓶꓸ ꓖꓶˍ ꓙꓳ꓿ ꓖꓳ ꓕꓯ ꓜꓽ ꓖꓴ ꓡꓯꓸ ꓒ ꓖꓳ ꓟ ꓡꓰ ꓓꓴ ꓥ꓿ ꓠꓬꓲꓸ ꓟꓲ ꓠꓴ ꓥ ꓟꓲ ꓪꓴ-ꓢ ꓠꓲ ꓕꓽ ꓬꓰ ꓐꓯˍ ꓟ ꓠꓬ ꓬꓰ ꓟꓽ ꓓ ꓐꓯˍ ꓟ ꓖꓳ ꓟꓸ ꓒ ꓕꓲ ꓣꓳ ꓠꓬ ꓠꓲ ꓬꓰ ꓓꓻ ꓥ ꓐꓰ ꓠꓴ ꓔꓯ ꓗꓶꓸ ꓡ ꓐꓷˍ ꓠꓬ ꓠꓴ ꓒꓯꓼ ꓐ ꓡ ꓬꓲ ꓠꓴ ꓛꓳꓺ ꓐꓯ ꓜꓽ ꓟꓴ ꓢꓱꓹꓳ꓾ ꓜꓽ ꓖꓶ ꓦꓰꓽ ꓟꓴ ꓮꓸ ꓙꓵ ꓖꓶ ꓢꓲꓳ꓿ ꓪꓴꓸ ꓡꓰ ꓪꓴ-ꓢ ꓡꓰ ꓕꓽ ꓜꓽ ꓕꓽ ꓓꓳ ꓐꓯ ꓓꓴ ꓟ ꓔꓯ ꓠꓴ ꓖꓼ ꓬꓰ ꓓꓴ ꓥ꓾ ꓓꓳ ꓬꓰ ꓓꓴ ꓥ꓿ ꓐꓯ ꓟ ꓠꓴ ꓪꓴꓸ ꓓꓵ ꓗꓪ ꓥꓪ ꓪꓴꓸ ꓓꓵ ꓗꓪ ꓚꓰꓹ ꓡ ꓟ ꓙꓳ꓿ ꓪꓴꓸ ꓔꓯ ꓜꓽ ꓖꓴ ꓡꓯꓸ ꓕꓲ ꓣꓳ ꓟ ꓠꓲ ꓓꓵꓽ ꓙꓽ ꓠꓬꓲ ꓕꓯ ꓠꓽ ꓠꓲ ꓟꓴꓽ ꓗꓪ ꓝꓲ ꓓꓴ ꓠꓲ ꓔꓲ ꓔꓯ ꓡ ꓢꓲ ꓐꓯ ꓖꓳ ꓡꓳ ꓐꓯ ꓕꓽ ꓥ ꓥꓳ ꓟꓯ꓿ ꓬꓲ ꓖꓶ ꓟꓷꓽ ꓠꓷꓹ ꓝꓸ ꓒ꓾ ꓥꓪ ꓡꓰ ꓟꓷꓽ ꓠꓷꓹ ꓝꓸ ꓒ꓾ ꓥꓪ ꓡꓰ ꓪꓴ-ꓢ ꓐꓯ ꓘꓶ ꓘꓳ ꓣꓴ ꓟꓶ꓾ ꓬꓲ ꓡꓰ ꓪꓴ-ꓢ ꓐꓯ ꓘꓶ ꓕꓱ ꓡꓰ ꓟꓴꓽ ꓗꓪ ꓝꓲ ꓓꓴ ꓠꓲ ꓡ ꓢꓲ ꓠꓲ ꓟꓷꓽ ꓠꓷꓹ ꓝꓸ ꓒ ꓜꓽ ꓖꓴ ꓡꓯꓸ ꓒ ꓟ ꓔꓯ ꓫꓸ ꓠꓬꓲ ꓤ ꓠꓲ ꓟꓽ ꓓ ꓠꓲ ꓜꓽ ꓟꓽ ꓕꓲ ꓚꓬꓴ ꓠꓬ ꓐꓯ ꓡ ꓕꓽ ꓥ ꓥꓳ ꓠꓲ ꓮꓸ ꓫꓵ ꓕꓲ ꓗꓹ ꓗꓹ ꓛꓲ ꓥꓳ ꓐꓯ ꓖꓶ ꓖꓲ ꓗꓹ ꓬꓲ ꓡꓯ ꓟꓲ ꓠꓲ ꓬꓴ-ꓔ ꓟꓵꓽ ꓗꓪ ꓐꓰ ꓡ ꓟ ꓟꓷꓽ ꓠꓷꓹ ꓝꓸ ꓒ ꓠꓬ ꓬꓲ ꓐꓯˍ ꓟ ꓔꓯ ꓙꓵꓻ ꓢꓲ ꓬꓲ ꓔꓯ ꓛꓳ ꓙꓰ ꓢꓲ ꓠꓬꓲ ꓬꓲ ꓦꓲ ꓗꓪ ꓬꓲ ꓐꓰ ꓜꓽ ꓠꓬꓲ ꓓꓳ ꓠꓬꓲ ꓬꓰˍ ꓡꓳ꓿ ꓮ ꓐꓶ ꓛꓳ ꓒꓯꓹ ꓐꓴ ꓮꓽ ꓢꓳꓸ ꓠꓯꓼ ꓔꓲ ꓟꓷꓽ ꓠꓷꓹ ꓝꓸ ꓒ ꓡꓯꓸ ꓒ ꓕꓯ ꓟ ꓔꓯ ꓠꓯꓼ ꓠꓲ ꓕꓽ ꓬꓰ ꓥ ꓐꓯ ꓓꓴ ꓟ ꓐꓯ ꓓꓴ ꓟ ꓬꓲ ꓠꓬꓲꓽ ꓧꓪꓸ ꓡꓰ ꓐꓯ ꓖꓶ ꓡꓳ꓿ ꓟꓷꓽ ꓠꓷꓹ ꓝꓸ ꓒ ꓕꓯ ꓟ ꓔꓯ ꓟꓲ ꓐꓯ ꓖꓶ ꓗꓷ꓿ ꓳ ꓡꓰ ꓟꓲ ꓕꓲ ꓣꓳ ꓟ ꓠꓲ ꓕꓲ ꓘꓶꓽ ꓒꓳꓹ ꓖꓶ ꓡ ꓕꓯ ꓠꓯꓼ ꓠꓲ ꓬꓲ ꓖꓳ ꓑꓳ ꓒꓳꓹ ꓡꓰ ꓖꓶ ꓓꓴ ꓟꓽ ꓙꓳ ꓓꓴ ꓟ ꓮ ꓡꓲ ꓗꓪ ꓞꓰꓻ ꓬꓰ ꓥ꓿ ꓜꓽ ꓖꓴ ꓡꓯꓸ ꓒ ꓕꓯ ꓟ ꓮ ꓡꓲ ꓠꓽ ꓔꓳ ꓫꓵꓽ ꓥ ꓐꓯ ꓕꓯ ꓮꓽ ꓢꓳꓸ ꓠꓯꓼ ꓡꓰ ꓪꓴ-ꓢ ꓠꓲ ꓥ ꓔꓯ ꓕꓽ ꓜꓽ ꓕꓽ ꓓꓳ ꓐꓯ ꓠꓲ ꓟꓸ ꓡ ꓕꓯ ꓮ ꓟꓶ ꓠꓬ ꓮꓽ ꓢꓳꓸ ꓠꓯꓼ ꓠꓴ ꓔꓯ ꓐꓯ ꓦ ꓓꓴ ꓟ ꓠꓬ ꓪꓴꓸ ꓟ ꓠꓽ ꓠꓲ ꓠꓽ ꓩꓴ ꓗꓷ ꓥ꓿ ꓕꓲ ꓑ ꓠꓴ ꓜꓽ ꓬꓰ ꓥ꓾ ꓜꓽ ꓬꓰ ꓓꓳ ꓬꓰ ꓐꓯ ꓓꓴ ꓟ ꓬꓲ ꓔꓯ ꓖꓶ ꓐꓯ ꓡ ꓙꓵꓻ ꓗꓴꓸ ꓠꓯ ꓬꓲ ꓗꓳ ꓓꓱ ꓔꓯ ꓮꓽ ꓢꓴ ꓠꓯꓼ ꓡꓰ ꓬꓲ ꓗꓳ ꓓꓱ ꓔꓯ ꓐꓯ ꓡꓳ ꓡꓯ꓿ ꓮ ꓟꓶ ꓠꓽ ꓠꓲ ꓕꓲ ꓗꓪ ꓡꓽ ꓡ ꓟ ꓗꓪ ꓠꓯ ꓠꓲ ꓠꓱꓸ ꓐꓯ ꓕꓲ ꓣꓳ ꓔꓯ ꓢꓲ ꓠꓲ ꓐꓯ ꓖꓳ ꓡꓳ ꓙꓳ꓿ ꓠꓴ ꓔꓯ ꓜꓽ ꓚ ꓖꓳ ꓐꓯ ꓔ ꓬꓲ ꓐꓯ ꓠ ꓔ ꓓꓴ ꓟ ꓪꓴ-ꓢ ꓠꓲ ꓥ ꓔꓯ ꓜꓽ ꓟꓽ ꓐꓯ ꓦ ꓕꓱ ꓠꓴ ꓔꓯ ꓮꓸ ꓫꓵ ꓐꓯ ꓦ ꓟꓽ ꓐꓯ ꓠꓽ ꓥ ꓟꓽ ꓢꓷ꓿ ꓠꓴ ꓔꓯ ꓫꓸ ꓪ ꓕꓱ ꓢꓴ ꓟ ꓠꓽ ꓟꓴꓽ ꓗꓪ ꓝꓲ ꓓꓴ ꓐꓯ ꓠꓲꓽ ꓦ ꓥ ꓟꓽ ꓢꓷ ꓕꓱ ꓟ ꓠꓴ ꓥ ꓔꓯ ꓕꓱ ꓡꓱ ꓗꓶꓸ ꓓꓴ ꓟ ꓠꓽ ꓠꓲ ꓥꓪ ꓪꓴ-ꓢ ꓔꓯ ꓥꓪ ꓠ ꓡꓳꓸ ꓟ ꓗꓪ ꓠꓴ ꓥ ꓔꓯ ꓕꓽ ꓘꓶꓸ ꓡꓶꓽ ꓕꓽ ꓝꓯꓸ ꓡꓯ꓾ ꓟꓽ ꓔꓱꓹ ꓟ ꓕꓽ ꓐꓯ ꓡꓯ ꓐꓯ ꓠ ꓔꓳꓸ ꓫꓵꓽ꓿ ꓟꓴꓽ ꓗꓪ ꓝꓲ ꓓꓴ ꓠꓲ ꓐꓯ ꓪꓳꓼ ꓡꓳ ꓐꓯ ꓕꓽ ꓥ ꓔꓯ ꓮꓽ ꓟꓲ ꓟꓶꓽ ꓘꓶꓽ ꓬꓲꓼ ꓟꓬ ꓘꓳ ꓢꓲ ꓠꓲ ꓪꓴ-ꓢ ꓠꓲ ꓕꓱ ꓡꓱ ꓟꓸ ꓪꓳꓼ ꓡ꓾ ꓠꓴ ꓔꓯ ꓕꓱ ꓡꓱ ꓗꓷ ꓡꓰ ꓓꓴ ꓬꓰ ꓙꓳ ꓐꓯ ꓕꓽ ꓙꓵꓻ ꓤ ꓫꓵꓻ ꓢꓴ ꓟ ꓮꓸ ꓟꓶ ꓣꓳ ꓗꓳ ꓡꓳ ꓗꓪ ꓙꓳ ꓥ ꓢꓲ ꓐꓯ ꓦ ꓕꓽ ꓪꓴ-ꓢ ꓐꓯ ꓘꓶꓽ ꓗꓪ ꓙꓳ ꓓꓴ ꓟ ꓓꓯꓽ ꓢ ꓟꓽ ꓙꓳ ꓠꓲ ꓠꓱꓸ ꓐꓯ ꓕꓲ ꓫꓵꓽ ꓕꓱ ꓗꓪ ꓕꓽ ꓬꓰ ꓐꓯ ꓓꓴ ꓟ ꓬꓰ ꓓꓻ ꓙꓽ ꓬꓰ ꓓꓻ ꓐꓯ ꓓꓴ ꓟ ꓕꓽ ꓬꓰ ꓙꓳ ꓐꓯ ꓓꓴ ꓟ ꓕꓱ ꓡꓱ ꓫꓵꓽ ꓟꓸ ꓢꓴ ꓖꓶ ꓓꓳ ꓡ ꓟ ꓦꓬꓼ ꓠꓬꓲ ꓒꓳ-ꓡꓳ ꓠꓲꓹ ꓐꓯ ꓡꓯꓼ ꓒꓯꓹ ꓝꓸ ꓟ ꓗꓪ ꓡꓰ ꓡꓯꓼ ꓒꓯꓹ ꓝꓸ ꓟꓽ ꓓ ꓕꓽ ꓝꓸ ꓐꓯ ꓪꓴꓽ ꓫꓵꓽ ꓡꓰ ꓓꓳ ꓡ ꓥ ꓐꓯ ꓮ ꓟꓶ ꓕꓱ ꓮꓽ ꓘꓶꓸ ꓙꓳ ꓟꓲ ꓠꓯ ꓗꓪ ꓡꓯꓼ ꓒꓯꓹ ꓕꓽ ꓝꓸ ꓐꓯ ꓢꓲ ꓠꓲ ꓧꓶꓸ ꓕꓯ ꓬꓰ ꓟꓽ ꓓ ꓐꓯ ꓟ ꓟꓶ ꓬꓰ ꓓ ꓥ ꓐꓯ ꓓꓴ ꓟ ꓮꓸ ꓫꓵ ꓖꓶ ꓬꓰ ꓓ ꓥ ꓐꓯ ꓓꓴ ꓟ ꓓꓳ ꓡꓳ꓿ ꓕꓱ ꓟ ꓓꓯꓽ ꓢꓲ ꓘꓱꓻ ꓙꓰ ꓢꓲ ꓐꓯ ꓓꓴ ꓟ ꓔꓯ ꓠꓽ ꓠꓲ ꓣꓳ ꓘꓳ ꓣꓴ ꓓꓴ ꓟꓽ ꓥ ꓐꓯ ꓟ ꓗꓪ ꓟꓷꓽ ꓠꓷꓹ ꓝꓸ ꓒ ꓤ ꓕꓱ ꓟ ꓔꓯ ꓗꓷ ꓡꓰ ꓟ ꓔꓯ ꓔꓱꓹ ꓠꓬꓲ ꓡꓰ ꓥ꓿ ꓬꓲ ꓠꓬꓲ ꓜꓽ ꓠꓬꓲ ꓓꓳ ꓠꓬꓲ ꓬꓰ ꓔꓬ ꓕꓯ ꓬꓲ ꓪꓽ ꓜꓽ ꓓꓳ ꓔꓬ ꓕꓯ ꓬꓴ-ꓔ ꓟꓵꓽ ꓗꓪ ꓐꓰ ꓡꓻ ꓟ ꓟꓷꓽ ꓠꓷꓹ ꓝꓸ ꓒ ꓔꓯ ꓬꓰ ꓧꓳꓽ ꓧꓪꓽ ꓡꓰ ꓟꓷꓽ ꓠꓷꓹ ꓝꓸ ꓒ ꓟꓴꓽ ꓗꓪ ꓐꓰ ꓫꓸ ꓕꓱ ꓡ ꓢꓲ ꓪꓴꓸ ꓕꓽ ꓠꓽ ꓠꓲ ꓦꓯꓸ ꓑꓹ ꓠꓽ ꓠꓲ ꓞꓳ ꓟꓳꓽ ꓒ ꓟ ꓔꓯ ꓔꓲ ꓫꓸ ꓕꓱ ꓡꓳ ꓫꓵꓽ ꓪꓴ-ꓢ ꓠꓲ ꓔꓲ ꓮ ꓟꓶ ꓠꓲ ꓜꓽ ꓖꓴ ꓡꓯꓸ ꓒ ꓟ ꓔꓯ ꓟꓽ ꓕꓱ ꓪ꓿ ꓞꓳ ꓟꓳꓽ ꓒ ꓟ ꓔꓯ ꓐꓯ ꓢꓲ ꓠꓲ ꓜꓽ ꓖꓴ ꓡꓯꓸ ꓒ ꓟ ꓔꓯ ꓕꓼ ꓠꓹ ꓟ ꓐꓱ ꓶ ꓞꓳ ꓟꓳꓽ ꓒ ꓟ ꓔꓯ ꓜꓱꓽ ꓡ ꓪ꓿ ꓮꓽ ꓢꓳꓸ ꓠꓯꓹ ꓜꓱꓽ ꓟꓽ ꓙꓵ꓿ ꓳ ꓡꓱ ꓥ ꓟꓲ ꓟꓸ ꓙꓽ ꓟ ꓐꓯ ꓘꓶ ꓛꓲ ꓡ ꓕꓽ ꓠꓽ ꓠꓲ ꓐꓶꓽ ꓞꓳ ꓪ ꓔꓲ ꓔꓯ ꓥ ꓟꓲ ꓪꓴ-ꓢ ꓫꓸ ꓕꓱ ꓥ꓿ ꓠꓱ ꓐꓴ ꓘꓹ ꓠꓱ ꓤ ꓔꓯ ꓥ ꓟꓲ ꓫꓸ ꓕꓱ ꓥ꓿ ꓳ ꓡꓱ ꓟ ꓔꓯ ꓔꓱꓹ ꓠꓬꓲ ꓕꓯ ꓠꓬ ꓟꓷꓽ ꓠꓷꓹ ꓝꓸ ꓒ ꓟꓳꓽ ꓕꓱ ꓟ ꓞꓳ ꓗꓶꓸ ꓒ ꓥ꓿ ꓪꓴ-ꓢ ꓜꓱꓽ ꓐ ꓡꓳ ꓫꓵꓽ ꓡꓴ ꓟꓽ ꓥ ꓫꓵꓽ꓿ ꓪꓴꓸ ꓡꓰ ꓟꓲ ꓖꓳ ꓟ ꓟ ꓔꓯ ꓬꓲ ꓚꓳ ꓑꓸ ꓟ ꓔꓯ ꓕꓼ ꓠꓽ ꓔ ꓕꓽ ꓠꓱꓸ ꓐꓯ ꓪꓴꓸ ꓗꓪ ꓠꓱꓸ ꓐꓯ ꓬꓲ ꓜꓱꓽ ꓐ ꓡ ꓟ ꓟꓽ ꓙꓳ ꓟ ꓑꓶꓸ ꓓꓴ ꓠꓲ ꓖꓳ ꓟ ꓔꓯ ꓔꓲ ꓜꓱꓽ ꓢꓲ ꓠꓲ ꓮꓽ ꓞꓳ ꓞꓳ ꓗꓶꓸ ꓒ ꓟ ꓔꓯ ꓔꓲ ꓜꓱꓽ ꓢꓲ ꓠꓲ ꓜꓽ ꓖꓴ ꓡꓯꓸ ꓒ ꓟ ꓔꓯ ꓪꓴ-ꓢ ꓐꓯ ꓘꓶ ꓬꓲ ꓫꓵꓽ ꓕꓲ ꓟ ꓛꓲ ꓡ ꓪ꓿ ꓬꓰ ꓧꓳꓽ ꓧꓪꓽ ꓡꓰ ꓕꓱ ꓡꓱ ꓐꓯˍ ꓡꓳ ꓐꓯˍ ꓙꓳ꓿ ꓠꓴ ꓠꓬ ꓥꓪ ꓕꓵꓼ ꓪ ꓔꓯ ꓟꓽ ꓒꓵꓽ ꓛꓳ ꓟꓽ ꓒꓵꓽ ꓟꓽ ꓚ ꓢꓲ ꓥꓪ ꓡꓰ ꓠꓴ ꓔꓯ ꓜꓽ ꓓꓳ ꓟꓽ ꓓ ꓐꓯ ꓔ ꓟꓲ ꓠꓴ ꓠꓽ ꓜꓽ ꓓꓳ ꓠꓬꓲ ꓬꓰ ꓗꓷ ꓠꓬꓲ ꓠꓴ ꓫꓵꓻ ꓠꓬ ꓠꓴ ꓒꓵꓽ ꓒ ꓐꓴ ꓡꓱꓼ ꓜꓴ ꓗꓪ ꓠꓴ ꓔꓯ ꓔꓵꓸ ꓟꓽ ꓪ ꓗꓷ ꓡꓰ ꓥꓳ ꓐꓯˍ ꓡꓳ ꓐꓰ ꓐꓯ ꓖꓶˍ ꓡꓳ꓿ ꓠꓴ ꓫꓵꓻ ꓠꓬ ꓠꓴ ꓒꓵꓽ ꓒ ꓡꓱꓼ ꓜꓴ ꓗꓪ ꓬꓲ ꓪꓽ ꓠꓬ ꓠꓴ ꓒꓵꓽ ꓒ ꓮ ꓡꓲ ꓗꓪ ꓔꓵꓸ ꓔ ꓠꓬ ꓠꓴ ꓖꓶ ꓥꓪ ꓖꓶ ꓗꓪ ꓔꓵꓸ ꓠ ꓔ ꓪꓳ ꓫꓵꓽ ꓣꓳ ꓕꓲ ꓦꓲ ꓡ ꓞꓳ ꓠꓬ ꓪꓴꓸ ꓡꓰ ꓟꓲ ꓠꓴ ꓠꓽ ꓠꓲ ꓠꓴ ꓒꓵꓽ ꓒ ꓔꓵꓸ ꓖꓳ ꓗꓪ ꓔꓵꓸ ꓟꓽ ꓪ ꓓꓴ ꓬꓳ꓿ ꓠꓴ ꓫꓵꓻ ꓕꓲ ꓠꓬꓲ ꓟ ꓠꓽ ꓠꓲ ꓪꓴꓸ ꓔꓯ ꓜꓽ ꓖꓴ ꓡꓯꓸ ꓒ ꓟ ꓕꓱ ꓟ ꓖꓶ ꓠꓲ ꓪꓴꓸ ꓡꓰ ꓐꓯ ꓖꓶ ꓖꓶ ꓠꓲ ꓠꓬ ꓗꓹ ꓡꓰ ꓫꓵꓸ ꓫꓵꓸ ꓒ ꓒ ꓡꓰ ꓟꓽ ꓗ ꓐꓴ ꓳ ꓥ ꓪꓯꓼ ꓳ ꓐꓯ ꓛꓶꓽ ꓶˍ ꓡꓰ ꓮ ꓡꓲ ꓗꓷ ꓡꓰ ꓪꓴꓸ ꓡꓯꓼ ꓠꓬꓲ ꓐꓴ ꓫꓵꓽ ꓬꓲ ꓪꓽ ꓜꓽ ꓜꓽ ꓓꓳ ꓡꓰ ꓢꓲ ꓟꓷꓽ ꓠꓷꓹ ꓝꓸ ꓒ ꓟꓳꓽ ꓡꓰ ꓬꓴ-ꓔ ꓟꓵꓽ ꓗꓪ ꓐꓰ ꓡ ꓟ ꓟꓷꓽ ꓠꓷꓹ ꓝꓸ ꓒ ꓐꓱ ꓶ ꓕꓳ ꓡ ꓟꓴꓽ ꓟꓴꓽ ꓘꓪ ꓙꓽ ꓖꓶ ꓙ ꓗꓷ ꓠꓬ ꓬꓲ ꓠꓽ ꓬꓴ-ꓔ ꓟꓵꓽ ꓗꓪ ꓚꓱꓹ ꓬꓲꓼ ꓙꓰˍ ꓡꓳ꓿ ꓕꓱ ꓡꓯꓼ ꓬꓲ ꓔꓯ ꓬꓲꓼ ꓙꓰ ꓝꓲ ꓫꓵꓽ ꓖꓳ ꓡꓱ ꓢꓲ ꓬꓴ-ꓔ ꓟꓵꓽ ꓗꓪ ꓬꓲꓼ ꓙꓰˍ ꓟ ꓙ ꓖꓴ ꓗꓪ ꓬꓲ ꓠꓬ ꓡꓽ ꓢꓯꓹ ꓕꓲ ꓟ ꓔꓳꓹ ꓜꓳꓽ ꓡꓰˍ ꓢꓲ ꓡꓽ ꓢꓯꓹ ꓕꓲ ꓟ ꓬꓲ ꓪꓽ ꓟꓵꓽ ꓗꓪ ꓕꓲ ꓟ ꓪꓴꓸ ꓕꓲ ꓠꓬꓲ ꓗꓪ ꓡꓽ ꓢꓯꓹ ꓗꓳꓸ ꓖꓶ ꓙꓳˍ ꓐꓷ꓿ ꓮꓽ ꓔꓳꓸ ꓔꓳꓸ ꓖꓶ ꓟꓽ ꓐꓶ ꓢꓰꓼ ꓐꓷ ꓬꓲ ꓪꓽ ꓖꓶ ꓪꓴꓸ ꓡꓰ ꓬꓲ ꓠꓬ ꓬꓲ ꓠꓬꓹ ꓝꓲ ꓬꓲ ꓜꓽ ꓫꓵꓽ ꓗꓪ ꓬꓲ ꓜꓽ ꓝꓲ ꓪꓴꓸ ꓡꓰ ꓖꓶ ꓮ ꓡꓲ ꓗꓪ ꓚꓳ ꓡ ꓟ ꓠꓽ ꓟꓽ ꓐꓯˍ꓿ ꓡꓽ ꓢꓯꓹ ꓕꓲ ꓟ ꓡꓰ ꓬꓲ ꓔꓯ ꓔꓳꓹ ꓜꓳꓽ ꓢꓲ ꓬꓲ ꓔꓯ ꓘꓳꓼ ꓢꓰꓼ ꓗꓷˍ ꓡꓳ꓿ ꓡꓽ ꓢꓯꓹ ꓖꓳ ꓟ ꓐꓰ ꓕꓳ ꓡ ꓟꓴꓽ ꓠꓬ ꓫꓵꓻ-ꓟꓳ-ꓒ-ꓕꓲ ꓗꓪ ꓦꓰꓼ ꓞꓹ ꓡꓳ꓿ ꓕꓱ ꓟ ꓖꓶ ꓓꓵꓽ ꓙ ꓟꓶ ꓓꓴ ꓕꓲ ꓟ ꓥꓳ꓿ ꓡꓽ ꓢꓯꓹ ꓠꓬ ꓬꓲ ꓡꓽ ꓬꓲ ꓗꓳꓸ ꓗꓷ ꓕꓽ ꓠꓽ ꓠꓲ ꓕꓳ ꓡ ꓟꓴꓽ ꓕꓱ ꓟ ꓠꓽ ꓠꓲ ꓮꓽ ꓘꓶꓸ ꓙꓳ ꓪꓴꓽ ꓫꓵꓽ ꓥꓳ꓿ ꓡꓽ ꓢꓯꓹ ꓕꓱ ꓟ ꓠꓬ ꓥ ꓔꓯ ꓜꓽ ꓢꓴ ꓥ ꓐꓯ ꓓꓴ ꓟ ꓬꓲ ꓢꓷꓸ ꓪꓴꓽ ꓫꓵꓽ꓿ ꓳ ꓡꓱ ꓥ ꓟꓲ ꓞꓳ ꓤ ꓟ ꓔꓯ ꓘꓳꓼ ꓢꓰꓼ ꓕꓯ ꓡꓽ ꓢꓯꓹ ꓟ ꓖꓶ ꓗꓪ ꓮꓽ ꓠꓬꓹ ꓡꓰ ꓐꓯ ꓠꓲ ꓬꓲ ꓘꓶꓽ ꓕꓱ ꓡꓱ ꓦꓰꓼ ꓗ ꓠꓬ ꓥ꓿ ꓕꓳ ꓡ ꓟꓴꓽ ꓟ ꓖꓶ ꓗꓪ ꓛꓳ ꓕꓱ ꓡꓱ ꓫꓵꓻ ꓟꓳ ꓟ ꓔꓯ ꓕꓱ ꓡꓱ ꓛꓳꓽ ꓗ ꓠꓬ ꓥ ꓬꓲ ꓟꓽ ꓢꓷ꓿ ꓧꓪ ꓫꓵꓽ ꓠꓬꓲꓽ ꓟ ꓟ ꓠꓽ ꓠꓲ ꓠꓴ ꓡꓰ ꓥꓪ ꓡꓰ ꓟꓽ ꓙꓳ꓿ ꓦꓯꓸ ꓞꓳ ꓤ ꓕꓱ ꓕꓲ ꓡꓰ ꓖꓲ ꓖꓲ ꓡ ꓡ ꓡꓰ ꓟꓳꓻ ꓕꓽ ꓪꓴꓸ ꓗꓪ ꓡꓽ ꓢꓯꓹ ꓕꓲ ꓟ ꓕꓳ ꓡ ꓟꓴꓽ ꓕꓲ ꓟ ꓕꓱ ꓡꓱ ꓒ ꓕꓲ ꓦꓰꓼ ꓠꓬꓲ ꓪꓴꓸ ꓫꓵꓽ ꓟꓳꓻ ꓐ ꓓꓵꓽ ꓙ ꓟꓶ ꓠꓲ ꓟꓽ ꓓ꓿ ꓕꓳ ꓡ ꓟꓴꓽ ꓟ ꓖꓶ ꓟꓽ ꓘꓰꓹ ꓐꓯ ꓕꓲ ꓕꓱ ꓟ ꓠꓽ ꓠꓲ ꓡꓽ ꓢꓯꓹ ꓕꓱ ꓟ ꓠꓽ ꓠꓲ ꓕꓳ ꓡ ꓟꓴꓽ ꓙꓳ ꓠ ꓔꓳꓸ ꓫꓵꓽ ꓡꓽ ꓢꓯꓹ ꓕꓲ ꓟ ꓟꓽ ꓥ꓿ ꓪꓴ-ꓢ ꓡꓯꓼ ꓡꓽ ꓢꓯꓹ ꓕꓲ ꓟ ꓥ ꓐꓴ꓿ ꓮ ꓕꓯ ꓪꓴ-ꓢ ꓠꓲ ꓝꓲ ꓔ ꓟ ꓟꓲꓽ ꓐꓬꓱꓼ ꓘꓶꓽ ꓐꓱ ꓶ ꓡ ꓟ ꓑꓶꓸ ꓓꓴ ꓠꓲ ꓕꓳ ꓡ ꓟꓴꓽ ꓟ ꓖꓶ ꓬꓲ ꓔꓯ ꓟꓽ ꓙꓳ꓿ ꓖꓶ ꓬꓲ ꓔꓯ ꓜꓽ ꓠꓹ ꓟ ꓝꓲ ꓡꓳ ꓫꓵꓽ ꓟꓽ ꓥ ꓐꓴ ꓢꓯ꓿ ꓮ ꓕꓯ ꓬꓲ ꓖꓶ ꓟꓽ ꓙꓳ ꓐꓴ ꓕꓱ ꓪꓴ-ꓢ ꓠꓲ ꓝꓲ ꓩꓴ ꓡ ꓟ ꓟꓸ ꓙꓽ ꓓꓴ ꓠꓬ ꓢꓴ ꓔꓯ ꓗꓷ ꓡꓰ ꓟꓲ ꓠꓴ ꓔꓯ ꓟꓽ ꓗꓷ ꓡꓰ ꓠꓴ ꓙꓳ ꓟꓽ ꓛꓵ ꓢꓴ ꓔꓯ ꓢꓴ ꓐꓱ ꓶ ꓥ ꓐꓯ ꓟ ꓗꓪ ꓣꓳ ꓮꓽ ꓔꓳ ꓔꓳ ꓙꓳ ꓟꓽ ꓛꓵ ꓐꓯ ꓟ ꓖꓶ ꓕꓲ ꓗꓪ ꓓꓵꓽ ꓙꓽ ꓓꓴ ꓙꓳ꓿ ꓮ ꓕꓯ ꓟꓷꓽ ꓠꓷꓹ ꓝꓸ ꓒ ꓜꓽ ꓖꓴ ꓡꓯꓸ ꓕꓲ ꓟ ꓜꓻ ꓕꓲ ꓜꓽ ꓜꓽ ꓗꓷ ꓟ ꓗꓪ ꓚꓳꓸ ꓠꓲ ꓕꓱ ꓡꓱ ꓫꓵꓻ ꓓꓴ ꓟ ꓮ ꓐꓶ ꓪꓴ-ꓢ ꓳ꓿ ꓮꓸ ꓫꓵ ꓑꓶꓸ ꓓꓴ ꓕꓲ ꓠꓯꓸ ꓛꓲ ꓕꓲ ꓢꓯꓼ ꓟ ꓘꓶꓽ ꓗꓪ ꓛꓲ ꓮꓸ ꓫꓵ ꓓꓴ ꓬꓲ ꓔꓯ ꓬꓰ ꓖꓪ ꓬꓲ ꓠꓲꓽ ꓔꓯ ꓔꓲꓸ ꓢꓴ ꓟ ꓡꓰ ꓟꓽ ꓫꓵꓻ ꓓꓴ ꓟ꓿ ꓮꓸ ꓫꓵ ꓑꓶꓸ ꓓꓴ ꓜꓻ ꓕꓲ ꓘꓶꓽ ꓜꓽ ꓬꓲ ꓗꓷ ꓟ ꓑꓶꓸ ꓓꓴ ꓠꓲ ꓫꓵꓻ ꓛꓵꓼ ꓬꓲ ꓕꓱ ꓡꓱ ꓓꓵꓽ ꓙ ꓓꓴ ꓖꓶ ꓙꓳˍ꓿ ꓬꓲꓼ ꓤ ꓠꓬꓲ ꓤ ꓐꓴ꓾ ꓪꓴ-ꓢ ꓠꓲ ꓕꓽ ꓬꓰ ꓐꓯˍ ꓟ ꓗꓪ ꓬꓰ ꓗꓷ ꓕꓯ ꓠꓽ ꓠꓲ ꓢꓴ ꓔꓯ ꓟꓽ ꓟꓸ ꓧꓶꓸ ꓕꓯ ꓗꓪ ꓟꓽ ꓠ ꓡꓳꓸ ꓟ ꓤ ꓔꓯ ꓠꓽ ꓠꓲ ꓫꓬꓹ ꓖꓶ ꓮꓽ ꓤ ꓟꓸ ꓓꓴ ꓥ꓾ ꓮꓽ ꓤ ꓟꓸ ꓙꓽ ꓓꓴ ꓥ꓿ ꓪꓴꓸ ꓡꓰ ꓖꓶ ꓥ ꓔꓯ ꓠ ꓡꓳꓸ ꓟ ꓥꓪ ꓤ ꓔꓯ ꓠꓬ ꓠꓲꓸ ꓟꓲ ꓛ ꓡꓰ ꓠꓲꓸ ꓟꓲ ꓟꓸ꓾ ꓫꓬꓹ ꓠꓯꓼ ꓛ ꓡꓰ ꓫꓬꓹ ꓠꓯꓼ ꓟꓸ ꓟ ꓮꓽ ꓐꓽ ꓬꓲ ꓤ ꓥ ꓠꓴ ꓠꓽ ꓠꓲ꓿ ꓪꓴꓸ ꓟ ꓑꓶꓸ ꓓꓴ ꓠꓴ ꓔꓯ ꓠꓽ ꓠꓲ ꓕꓱ ꓡꓱ ꓝꓲ ꓓꓴ ꓐꓯ ꓘꓶꓽ ꓐꓯ ꓔ ꓥ ꓟꓲ ꓪꓴꓸ ꓔꓴˍ ꓟ ꓠꓽ ꓠꓴ ꓠ ꓡꓳꓹ ꓐꓷ꓾ ꓡꓳꓹ ꓬꓰ ꓘꓶꓽ ꓗꓪ ꓠꓴ ꓟꓽ ꓠ ꓡꓳꓹ꓿ ꓮ ꓕꓯ ꓟꓷꓽ ꓠꓷꓹ ꓝꓸ ꓒ ꓟꓳꓽ ꓡꓰ ꓬꓲ ꓔꓬ ꓖꓴ ꓐꓱ ꓕꓱ ꓡꓰ ꓢꓴ ꓔꓯ ꓪꓴꓸ ꓡꓰ ꓬꓲ ꓔꓯ ꓐꓯ ꓖꓶ ꓡ ꓐꓷ ꓞꓳ ꓟꓳꓽ ꓒ ꓟ ꓔꓯ꓿ ꓓꓳꓽ ꓕꓱ ꓟ ꓐꓱ ꓕꓱ ꓡꓰ ꓗꓪ ꓟ ꓟꓷꓽ ꓠꓷꓹ ꓝꓸ ꓒ ꓟꓳꓽ ꓑ ꓙꓽ ꓗꓷ ꓠꓬ ꓖꓳ ꓟ ꓠꓽ ꓪꓴ-ꓢ ꓕꓵꓼ ꓪ ꓔꓯ ꓟꓽ ꓛꓳ ꓟ ꓟꓷꓽ ꓠꓷꓹ ꓝꓸ ꓒ ꓥꓳ꓿ ꓬꓲ ꓠꓬ ꓬꓰ-ꓧꓳ-ꓧꓪ ꓕꓵꓼ ꓪ ꓔꓯ ꓟꓽ ꓒꓵꓽ ꓛꓳ ꓠꓬꓲ ꓬꓰ-ꓧꓳ-ꓧꓪ ꓐꓯ ꓗꓷ ꓟ ꓡꓰ ꓐꓰ ꓡꓽ ꓢꓯꓹ ꓡꓰ ꓘꓳꓼ ꓢꓰꓼ ꓗꓷ ꓐꓷ ꓐꓯ ꓢꓲ ꓟꓷꓽ ꓠꓷꓹ ꓝꓸ ꓒ ꓟꓳꓽ ꓡꓰ ꓬꓲ ꓤ ꓐꓴ ꓔꓯ ꓥꓪ ꓕꓳ ꓡ ꓟꓴ ꓟꓴꓽ ꓘꓪ ꓙꓽ ꓖꓶ ꓢꓲ ꓥꓪ ꓕꓵꓼ ꓪ ꓖꓶˍ ꓕꓯ ꓬꓲ ꓪꓽ ꓠꓬ ꓖꓳ ꓡꓱ ꓬꓰˍ ꓡꓳ꓿ ꓖꓳ ꓡꓱ ꓠꓬ ꓬꓲ ꓠꓽ ꓬꓴ-ꓔ ꓟꓵꓽ ꓗꓪ ꓐꓰ ꓡꓻˍ ꓟ ꓟꓷꓽ ꓠꓷꓹ ꓝꓸ ꓒ ꓫꓵꓻ ꓟꓳ ꓓꓻ ꓖꓴ ꓗꓪ ꓙꓰˍ ꓡꓳ꓿ ꓬꓲ ꓖꓴ ꓗꓪ ꓛꓲ ꓬꓰ ꓠꓬ ꓫꓵꓻ ꓟꓳ ꓒ ꓕꓲ ꓗꓪ ꓡꓽ ꓢꓯꓹ ꓐꓰ ꓕꓳ ꓡ ꓟꓴ ꓦꓰꓼ ꓞꓹ ꓢꓰꓽ ꓟ ꓔꓯ ꓟꓳꓻˍ ꓡꓳ꓿ ꓟꓽ ꓟꓽ ꓘꓰꓹ ꓐꓷ ꓕꓱ ꓟꓶ ꓤ ꓪꓴꓸ ꓗꓪ ꓠꓬꓲˍ ꓐꓷ꓿ ꓡꓽ ꓢꓯꓹ ꓠꓬ ꓕꓳ ꓡ ꓟꓴ ꓔꓯ ꓟꓲ ꓟꓽ ꓘꓳꓼ꓾ ꓫꓵꓻ ꓟꓳ ꓔꓯ ꓟꓲ ꓟꓽ ꓜꓽ ꓜꓽ ꓦꓰꓼ ꓞꓹ ꓡꓳ ꓐꓯˍ꓿ ꓠꓴ ꓜꓻ ꓡꓰ ꓜꓻ ꓟꓽ ꓦꓰꓼ ꓟꓶ ꓢ ꓫꓵꓽ ꓑꓶꓸ ꓓꓴ ꓡ ꓞꓳ ꓔꓯ ꓘꓳꓼ ꓢꓰꓼˍ ꓥ꓿ ꓕꓱ ꓟ ꓠꓬ ꓪꓴ-ꓢ ꓠꓲ ꓬꓰ ꓝꓲꓸ ꓫꓵꓽ ꓟꓲ ꓥ ꓟ ꓣꓳ ꓕꓱ ꓡꓱ ꓡꓳꓸ ꓓꓳ ꓡ꓿ ꓕꓱ ꓗꓪ ꓖꓳ ꓖꓳ ꓡꓰ ꓒꓶꓻ ꓟꓸ ꓖꓳ ꓡ꓿ ꓟꓷꓽ ꓠꓷꓹ ꓝꓸ ꓒ ꓟꓳꓽ ꓡꓰ ꓫꓵꓻ ꓟꓳ ꓔꓯ ꓕꓳ ꓡ ꓟꓴꓽ ꓗꓪ ꓚꓰꓹ ꓗꓷ ꓠꓬ ꓐꓱ ꓕꓱ ꓡꓰ ꓗꓪ ꓬꓲ ꓐꓱ ꓶ ꓫꓸ ꓙꓽ ꓠꓹ ꓟ ꓖꓳ ꓗꓪ ꓔꓵꓸ ꓠꓹ ꓟ ꓚꓰꓹ ꓔꓯꓹ ꓙꓰˍ ꓡꓳ꓿ ꓖꓳ ꓡꓱ ꓢꓲ ꓟꓷꓽ ꓠꓷꓹ ꓝꓸ ꓒ ꓟꓳꓽ ꓬꓲ ꓕꓲ ꓦꓲ ꓢꓴ ꓡꓱꓼ ꓜꓴ ꓗꓪ ꓬꓲ ꓔꓯ ꓔꓵꓸ ꓗꓷ ꓢꓲ ꓠꓬꓲ ꓬꓲ ꓐꓰ ꓬꓲ ꓤ ꓐꓴ ꓠꓬ ꓥꓪ ꓠꓴꓽ ꓠꓬꓲ ꓤꓽꓳ꓾ ꓥꓪ ꓠꓴꓽ ꓠꓬꓲ ꓤꓽꓳ ꓐꓰ ꓬꓲ ꓐꓱ ꓶ ꓮ ꓛꓬ ꓙꓱꓽˍ ꓡꓳ꓿ ꓕꓱ ꓗꓪ ꓓꓶꓽ ꓪꓵꓽ ꓢꓲ ꓠꓽ ꓠꓲ ꓮꓽ ꓢꓳ ꓠꓽ ꓠꓲ ꓠꓴ ꓠꓲꓹ ꓔꓯ ꓗꓶꓸ ꓦꓯꓸ ꓑ ꓠꓽ ꓠꓲ ꓪꓴꓸ ꓟ ꓫꓵꓻ ꓫꓵꓻ ꓠꓽ ꓠꓲ ꓫꓵꓻ ꓟꓳ ꓟ ꓔꓯ ꓠꓴ ꓣꓳ ꓬꓲ ꓢꓲ ꓠꓲ ꓕꓱ ꓟ ꓠꓽ ꓠꓲ ꓪꓴ-ꓢ ꓔꓯ ꓟꓽ ꓠ ꓡꓳꓸ ꓕꓲ ꓟ ꓟ ꓥꓳ ꓐꓯ꓿ ꓠꓴ ꓑꓶꓸ ꓓꓴ ꓟꓽ ꓠ ꓡꓳꓸ ꓥꓳ ꓡꓯ ꓗꓷ꓿ ꓠꓴ ꓝꓴꓲ ꓟꓽ ꓟꓯꓼ ꓐꓯ ꓪꓽ ꓫꓵ ꓕꓲ ꓣꓳ ꓟ ꓮ ꓘꓶꓸ ꓓꓵꓽ ꓙ ꓟꓶ ꓓꓴ ꓙꓳˍ꓿ ꓳ ꓡꓱ ꓠꓲ ꓬꓲ ꓪꓴꓸ ꓕꓲ ꓘꓶꓽ ꓠꓬ ꓞꓳ ꓟꓳꓼ ꓟꓷꓽ ꓠꓷꓹ ꓝꓸ ꓒ ꓟꓳꓼ ꓔꓯ ꓪꓴ-ꓢ ꓠꓲ ꓟꓸ ꓠꓹ ꓟ ꓠꓬ ꓬꓲ ꓙꓵꓻ ꓛꓲ ꓡ ꓥꓳ꓿ ꓖꓳ ꓕꓲ ꓠꓬꓲ ꓗꓪ ꓬꓲ ꓔꓯ ꓟꓽ ꓟꓸ ꓙ꓿ ꓖꓳ ꓡꓱ ꓟꓲ ꓣꓳ ꓕꓱ ꓗꓪ ꓟꓳꓻˍ ꓟ ꓠꓬ ꓠꓴ ꓝꓲ ꓠꓴ ꓐꓱ ꓶ ꓝꓲ ꓘꓶꓽ ꓥꓪ ꓐꓱ ꓶ ꓝꓲ ꓘꓶꓽ ꓙꓳˍ ꓠꓬ ꓠ ꓡꓳꓸ ꓠꓹ ꓟ ꓠꓬ ꓠꓴ ꓔꓯ ꓓꓻ ꓥ ꓐꓯ ꓫꓵ꓾ ꓢꓴ ꓔꓯ ꓟꓽ ꓓ ꓐꓯ ꓫꓵ꓿ ꓢꓴ ꓠꓲ ꓠꓴ ꓔꓯ ꓗꓶꓸ ꓠꓹ ꓟ ꓬꓲ ꓙꓵꓽ ꓪ ꓬꓲ ꓔꓯ ꓙꓳˍ꓾ ꓠꓴ ꓬꓲ ꓔꓯ ꓠ ꓠꓹ ꓟꓽ ꓛꓵ꓿ ꓟꓽ ꓔꓱꓹ ꓟ ꓡ ꓥ ꓟꓲ ꓠꓴ ꓛꓳꓺ ꓟꓽ ꓛꓳ ꓐꓯ ꓠꓬ ꓓꓵꓽ ꓙ ꓞꓷꓹ ꓢꓴ ꓠꓬ ꓑ ꓙꓽ ꓢꓴ ꓠ ꓡꓳꓸ ꓢꓴ ꓟꓷꓽ ꓠꓷꓹ ꓝꓸ ꓒ ꓡꓯꓸ ꓕꓲ ꓕꓲ ꓣꓳ ꓟ ꓡꓰ ꓐꓰ ꓠꓴ ꓥ ꓟꓲ ꓞꓳ ꓡꓯꓸ ꓟꓽ ꓐꓯ ꓞꓳ ꓟꓳꓼ ꓟꓽ ꓐꓯ ꓠꓴ ꓑ ꓙꓽˍ ꓕꓯ ꓠꓴ ꓑ ꓙꓽˍ ꓟ ꓪꓴ-ꓢ ꓐꓯ ꓘꓶ ꓚꓵ ꓚꓵ ꓥ ꓟꓽ ꓥ ꓐꓯ ꓟ ꓠꓴ ꓢꓷꓸ ꓟ ꓐꓰ ꓕꓲ ꓡꓰ ꓢꓲ ꓢꓲ ꓠꓲ ꓛꓳ ꓜꓳꓽ ꓝꓲ ꓠꓹ ꓔ꓿ ꓪꓴ-ꓢ ꓐꓯ ꓘꓶ ꓟꓸ ꓠꓬꓲ ꓟ ꓮꓽ ꓙꓵ ꓡꓱꓸꓼ ꓗꓪ ꓟꓷꓽ ꓠꓷꓹ ꓝꓸ ꓒ ꓟꓳ ꓕꓱ ꓟ ꓡꓰ ꓐꓰ ꓗꓷ ꓡꓰ ꓠꓸ ꓥ꓾ ꓕꓲ ꓐꓱ ꓠꓬ ꓖꓳ ꓡꓱ ꓗꓷ ꓡꓰ ꓠꓸ ꓥ ꓐꓯ ꓫꓬ ꓠꓯ ꓪꓴ-ꓢ ꓐꓯ ꓘꓶ ꓬꓲ ꓜꓲ ꓟꓽ ꓢꓷꓸ ꓥꓳ ꓐꓯ ꓠꓯ ꓠꓲ ꓢꓲ ꓟꓽ ꓠ꓿ ꓮ ꓡꓲ ꓟꓲ ꓤ ꓖꓴ ꓡꓯꓸ ꓒ ꓠꓲ ꓐꓯ ꓓꓴ ꓟ ꓠꓯ ꓠꓲ ꓥꓪ ꓔꓯ ꓕꓽ ꓜꓽ ꓕꓽ ꓓꓳ ꓡꓻ ꓟ ꓚꓱꓹ ꓗꓪ ꓐꓰ ꓟꓲ ꓕꓽ ꓬꓲ ꓙꓰ ꓗꓸ ꓢꓷꓸ ꓔ ꓐꓴ ꓕꓱ ꓠꓬꓲ ꓟꓲ ꓠꓴ ꓟꓲ ꓥꓪ ꓟꓲ ꓢꓷꓸ ꓔ ꓟ ꓗꓸ ꓢꓷꓸ ꓔ ꓫꓵꓽ ꓗꓪ ꓐꓰ ꓢ-ꓓꓯ ꓥ ꓟꓲ ꓣꓳ ꓔꓯ ꓤ ꓠꓬꓲ ꓡ ꓟ ꓙꓳ ꓡ ꓗꓴ꓿ ꓛꓳꓽ ꓒꓯꓹ ꓗꓪ ꓚꓳ ꓡ ꓗꓴ꓾ ꓬꓲ ꓘꓴꓽ ꓗꓪ ꓚꓳ ꓡ ꓗꓴ꓾ ꓬꓲ ꓐꓽ ꓗꓪ ꓚꓳ ꓡ ꓗꓴ꓾ ꓕꓲ ꓫꓵꓽ ꓗꓪ ꓚꓳ ꓡ ꓗꓴ꓾ ꓮ ꓡꓲ ꓫꓵꓽ ꓗꓪ ꓚꓳ ꓡ ꓗꓴ ꓥ꓿ ꓡ ꓕꓯ ꓠꓴ ꓙꓽ ꓖꓶ ꓔꓯ ꓤ ꓟꓳ ꓔꓯ ꓥ ꓠꓬ ꓠꓸ ꓑꓳ ꓠ ꓠꓹ ꓗꓹ ꓛꓲ ꓓꓴ ꓟ ꓔꓯ ꓢꓲ ꓠꓲ ꓮ ꓥ ꓦꓰꓼ ꓟꓷꓼ ꓠꓲ ꓮ ꓡ ꓡꓰ ꓟꓽ ꓐꓯ ꓡꓳ ꓡꓯ ꓐꓯ ꓢꓲ ꓠꓲ ꓕꓱ ꓟ ꓖꓶ ꓬꓲ ꓓꓻ ꓥ ꓐꓰ ꓮ ꓡ ꓡꓰ ꓟꓽ ꓐꓯ ꓡꓳ ꓡꓯ ꓐꓯ ꓠꓲ ꓪꓴ-ꓢ ꓠꓲ ꓕꓽ ꓬꓲ ꓐꓯ ꓓꓴ ꓟ ꓔꓯ ꓠꓴ ꓠꓲꓹ ꓟ ꓗꓪ ꓢꓷꓸ ꓔꓳ꓿ ꓪꓴ-ꓢ ꓕꓳ ꓗꓪ ꓐꓯ ꓟ ꓔꓯ ꓠꓴ ꓙꓽ ꓜꓲꓳ꓿ ꓳ ꓡꓰ ꓟꓲ ꓖꓳ ꓟ ꓟ ꓖꓳ ꓟ ꓖꓶ ꓟ ꓒ ꓥꓳ ꓡꓯ ꓐꓯ ꓢꓲ ꓠꓲ ꓠꓴ ꓔꓯ ꓟꓸ ꓡ ꓕꓽ ꓠꓴ ꓘꓳ ꓣꓴ ꓐꓯ꓿ ꓳ ꓟ ꓔꓯ ꓖꓼ ꓬꓰ ꓐꓯ꓿ ꓦ ꓛꓳ ꓒꓯꓹ ꓪꓴ ꓠꓬꓲ ꓟꓲ ꓟ ꓦꓰꓼ ꓠꓬꓲ ꓗꓪ ꓟꓸ ꓟꓲ ꓕꓱ ꓕꓲ ꓟ ꓟ ꓔꓯ ꓐꓬꓱꓽ ꓟꓸ ꓟꓲ ꓕꓲ ꓟ ꓡꓰ ꓐꓰ ꓢꓷꓸ ꓢꓷꓸ ꓠꓲ ꓢꓷꓸ ꓢꓷꓸ ꓡꓰ ꓟꓽ ꓠ ꓡꓳꓸ ꓟ ꓠꓬꓲ ꓟꓲ ꓣꓳ ꓗꓳ ꓡꓳ ꓗꓪ ꓕꓱ ꓡꓱ ꓗꓷ ꓡꓰ ꓠ ꓗꓷ ꓡꓰ ꓢꓴ ꓖꓶ ꓙꓳ꓿ ꓟꓸ ꓒ ꓕꓲ ꓞꓲꓼ ꓬꓲ ꓡꓳ ꓡꓳ ꓫꓵꓽ 56 ꓘꓳ ꓙꓳ ꓫꓵꓽ ꓕꓲ ꓣꓳ ꓟ ꓖꓪ ꓕꓲ ꓣꓳ ꓣꓳ ꓠꓲ ꓟꓸ ꓟꓲ ꓟꓸ ꓡ ꓔ ꓮ ꓠ ꓠꓬꓲ ꓟꓲ ꓢꓲ ꓠꓲ ꓪꓴ-ꓢ ꓐꓯ ꓘꓶ ꓚꓵ ꓚꓵ ꓟ ꓐꓯ ꓙ ꓡꓰꓳ ꓟ ꓥꓪ ꓕꓲ ꓞꓲꓼ ꓟ ꓐꓯ ꓙ ꓠꓬꓲ ꓟ ꓐꓯ ꓠꓲ ꓬꓲ ꓟꓷꓽ ꓠꓷꓹ ꓧꓹ ꓧꓹ ꓕꓲ ꓪꓴ ꓕꓱ ꓟ ꓢꓲ ꓥ ꓐꓳ ꓟ ꓐꓯ ꓢꓲ ꓠꓲ ꓪꓴꓸ ꓓꓵ ꓕꓱ ꓠ ꓕꓱ ꓚ ꓚ ꓐꓯ ꓕꓽ ꓠꓯ ꓠꓲ ꓪꓴ-ꓢ ꓐꓯ ꓘꓶ ꓚꓵ ꓚꓵ ꓟ ꓟꓽ ꓥ꓿ ꓜꓽ ꓖꓴ ꓡꓯꓸ ꓒ ꓕꓲ ꓟ ꓔꓯ ꓞꓳ ꓟꓴꓽ ꓟ ꓠꓲ ꓗꓶꓸ ꓢꓲ ꓠꓲ ꓜꓽ ꓜꓽ ꓡꓯ꓿ ꓪꓴ-ꓢ ꓠꓲ ꓜꓽ ꓓꓻ ꓙꓳ꓿ ꓕꓱ ꓟ ꓥ ꓪꓴꓸ ꓡꓯ ꓪꓴ-ꓢ ꓐꓯ ꓘꓶ ꓛꓲ ꓛꓲ ꓟ ꓐꓯ ꓟ ꓡꓰ ꓐꓰ ꓗꓷ ꓡꓰ ꓫꓵ꓿ ꓠꓬꓲ ꓟꓲ ꓣꓳ ꓗꓳ ꓡꓳ ꓗꓪ ꓟꓸ ꓢꓴ ꓧꓳꓽ ꓢꓴ ꓕꓲ ꓞꓲꓼ ꓬꓲ ꓡꓳ ꓡ ꓢꓴ ꓔꓯ ꓥ ꓟꓲ ꓕꓱ ꓡꓱ ꓗꓶꓸ ꓓꓳ ꓬꓲ ꓠꓹ ꓟ ꓐꓱ ꓬꓲ ꓚꓱꓹ ꓙꓳˍ ꓟ ꓮ ꓕꓯ ꓠꓽ ꓠꓲ ꓬꓲ ꓕꓲ ꓞꓲꓼ ꓢꓴ ꓦ ꓠꓴ ꓟ ꓗꓪ ꓖꓰ ꓖꓴ ꓡꓰ ꓟꓽ ꓢꓷ ꓟꓬ ꓒꓲ ꓖꓴ ꓥ ꓬꓲ ꓟꓽ ꓢꓷ꓿ ꓠꓬꓲ ꓟꓲ ꓢꓲ ꓠꓲ ꓶꓼ ꓓꓳ ꓫꓱꓹ ꓓꓳ ꓬꓲ ꓫꓵꓽ ꓐꓯ ꓙꓽ ꓛꓲ ꓶˍ ꓡꓰ ꓪꓴꓸ ꓡꓰ ꓗꓷ ꓡꓰ ꓠꓹ ꓓꓴ ꓟ ꓢꓷꓸ ꓔ ꓓꓴ ꓟ ꓔꓯ ꓠꓯ ꓛꓬ ꓦ ꓢꓲ ꓠꓲ ꓥ ꓥ ꓟꓽ ꓥ ꓟ ꓔꓯ ꓠꓯ ꓖꓼ ꓬꓲ ꓓꓴ ꓟ ꓕꓱ ꓟ ꓣꓳ ꓐꓱ ꓕꓽ ꓬꓰ ꓛꓳ ꓒꓯꓹ ꓐꓴ ꓙꓲ ꓣꓳ ꓓꓴ ꓙꓳˍ ꓥ꓿ ꓣꓳ ꓢꓲꓽ ꓫꓬ ꓕꓳ ꓠꓯꓸꓼ ꓗꓪ ꓔꓱꓹ ꓠꓬꓲ ꓕꓯ ꓡꓳ ꓬꓰˍ ꓟ ꓦꓬꓼ ꓠꓬꓲ ꓗꓪ ꓮꓸ ꓫꓵ ꓑꓶꓸ ꓓꓴ ꓕꓱ ꓟ ꓙꓲ ꓣꓳ ꓥ ꓐꓯ ꓕꓽ ꓮ ꓠꓱ ꓝꓲ ꓓꓴ ꓒꓳ-ꓡꓳ ꓥ ꓟꓲ ꓕꓱ ꓟ ꓔꓯ ꓙꓽ ꓜꓲꓼ ꓢꓲ ꓠꓲ ꓠꓬꓲ ꓕꓲ-ꓟꓳ-ꓕꓲ-ꓪꓴ ꓕꓳ ꓶ 4 ꓕꓱ ꓗꓪ ꓡꓰ ꓐꓯˍ꓿ ꓬꓲ ꓠꓲ ꓕꓲ-ꓟꓳ-ꓕꓲ-ꓪꓴ ꓔꓯ ꓐꓯ ꓖꓶ ꓟ ꓕꓱ ꓡꓰ ꓐꓯˍ꓿ ꓥꓪ ꓠꓬ 4 ꓕꓱ 1 ꓝꓲꓸ ꓐꓰ 4 ꓝꓲꓸ ꓗꓪ ꓛꓲ ꓥꓪ ꓠꓬ ꓞꓳ ꓢꓯꓸ ꓐꓰ ꓞꓳ ꓫꓵꓻ ꓔꓯ ꓐꓯ ꓟꓴ ꓘꓶꓽ ꓢꓴ ꓪꓴ-ꓢ ꓐꓰ ꓙꓲ-ꓢꓴ ꓬꓰ-ꓢꓴ ꓟꓲꓽ ꓙꓬ ꓗꓪ ꓝꓮꓲ ꓠꓬ ꓬꓲ ꓟꓳꓸ ꓖꓶ ꓡ ꓠꓯꓹ ꓟ ꓐꓰ ꓬꓲ ꓗꓴꓷꓼ ꓑꓶꓸ ꓓꓴ ꓠꓴ ꓪꓽ ꓔꓯ ꓕꓵꓼ ꓪ ꓖꓶˍ ꓠꓬꓲ ꓶꓼ ꓓꓳ ꓫꓱꓹ ꓓꓳ ꓑꓶꓸ ꓓꓴ ꓥꓳ꓾ ꓔꓱꓹ ꓚꓵˍ ꓟ ꓑꓶꓸ ꓓꓴ ꓥꓳ꓾ ꓡ ꓠꓹ ꓟ ꓥꓳ ꓡꓳꓸ ꓓꓴ ꓑꓶꓸ ꓓꓴˍ ꓟꓲ꓾ ꓟꓴꓽ ꓗꓪ ꓗꓴꓷꓼ ꓑꓶꓸ ꓓꓴˍ ꓟꓲ꓾ ꓠꓴ ꓪꓽ ꓔꓯ ꓟꓽ ꓞꓳꓹ ꓬꓰ ꓟꓽ ꓒꓲꓼ ꓬꓰ ꓠꓹ ꓟ ꓐꓱ꓿ ꓕꓲ-ꓟꓳ-ꓕꓲ-ꓪꓴ 2 ꓝꓲꓸ ꓗꓪ ꓪꓴ-ꓢ ꓐꓯ ꓘꓶ ꓚ ꓟꓸ ꓖꓶ ꓐꓯ ꓝꓲꓸ ꓥ ꓟꓽ ꓥ ꓟꓲ ꓠꓲꓹ ꓟ ꓫꓵ ꓫꓵ ꓡꓰ ꓢꓯꓼ ꓕꓵꓼ ꓢꓲ ꓟꓸ ꓖꓶ ꓛꓬꓻ ꓟ ꓥꓪꓽ ꓟ ꓔꓯ ꓖꓴ ꓟꓳꓸ ꓖꓶ ꓕꓼ ꓟꓲ ꓕꓼ ꓘꓶꓸ ꓟꓲ ꓘꓶꓸ ꓕꓯ ꓕꓲ ꓧꓪꓹ ꓪ ꓠꓬ ꓘꓶꓸ ꓠ ꓔꓳꓸ ꓫꓵꓽ ꓙꓳˍ꓾ ꓠꓲꓹ ꓟ ꓗꓴꓸ ꓖꓶ ꓠ ꓔꓳꓸ ꓫꓵꓽ ꓙꓳˍ꓾ ꓕꓼ ꓠ ꓔꓳꓸ ꓫꓵꓽ ꓖꓶ ꓙꓳˍ꓿ ꓮ ꓡꓲ ꓕꓲ ꓙꓵꓹ ꓗꓪ ꓮ ꓡꓲ ꓕꓲ ꓫꓵꓽ ꓜꓱꓽ ꓠꓹ ꓟ ꓠꓬ ꓪꓴ-ꓢ ꓐꓯ ꓘꓶꓽ ꓗꓪ ꓚꓳꓸ ꓠꓲ ꓡ ꓞꓳ ꓠꓲꓹ ꓟ ꓔꓯ ꓚꓬꓹ ꓢꓲ ꓠꓲ ꓪꓴ-ꓢ ꓟꓲꓽ ꓬꓰ ꓢꓴ ꓐꓴ ꓠꓬ ꓘꓶꓸ ꓖꓶ ꓡꓯꓽ ꓘꓳ꓾ ꓢꓯꓸ ꓖꓶ ꓡꓯꓽ ꓘꓳ꓾ ꓟꓸ ꓖꓶ ꓡꓯꓽ ꓘꓳ ꓠ ꓔꓳꓸ ꓫꓵꓽ꓿ 3 ꓝꓲ ꓗꓪ ꓮ ꓡꓲ ꓐꓯ ꓠꓬ ꓔꓱꓹˍ ꓟ ꓟꓸ ꓟꓲ ꓔꓯ ꓢꓴ ꓠ ꓠꓹ ꓠꓲꓹ ꓟꓽ ꓫꓵ ꓟ ꓦꓬꓼ ꓠꓬꓲ ꓛꓲ ꓡ ꓥꓳ꓿ ꓬꓲ ꓪꓽ ꓠꓬ ꓚꓲ ꓛꓬ ꓠꓸ ꓑꓳ ꓠꓲꓹ ꓟꓵˍ ꓟ ꓔꓯ ꓠꓲꓹ ꓘꓪ ꓫꓵ ꓡꓰ ꓝꓲ ꓓꓴ ꓟꓸ ꓖꓶ ꓐ ꓡ ꓢꓴ ꓟꓸ ꓒ ꓮꓽ ꓟꓬꓹ ꓧꓪ ꓡꓳꓽ ꓡ ꓥꓳ꓿ ꓝꓮꓲ ꓬꓲ ꓪꓽ ꓠꓬ ꓔꓱꓹˍ ꓟ ꓔꓯ ꓠ ꓠꓹ ꓟ ꓗꓪ ꓐꓰ ꓒꓳꓹ ꓙꓰ ꓢꓲ ꓛꓵꓸ ꓟꓲꓽ ꓔꓯ ꓟꓳꓸ ꓧꓹ ꓙꓰˍ ꓥꓳ꓿ ꓧꓶꓸ ꓕꓯ ꓡꓯꓼ ꓒꓯꓹ ꓝꓸ ꓟꓽ ꓓ ꓐꓯˍ ꓟ ꓟꓶ ꓡꓯꓼ ꓒꓯꓹ ꓝꓸ ꓓꓻ ꓙꓳ꓿ ꓧꓶꓸ ꓕꓯ ꓕꓱ ꓡꓰ ꓔ ꓓꓴ ꓟ ꓝꓴꓲ ꓥ ꓐꓯˍ ꓟꓶ ꓝꓴꓲ ꓟꓽ ꓥ ꓙꓳ꓿ ꓧꓶꓸ ꓕꓯ ꓠꓽ ꓕꓱ ꓟ ꓠꓽ ꓠꓲ ꓕꓽ ꓬꓰ ꓐꓯˍ ꓟ ꓟꓶ ꓠꓽ ꓬꓰ ꓓꓻ ꓙꓳ꓿ ꓧꓶꓸ ꓕꓯ ꓤ ꓠꓱ ꓧꓳꓹ ꓟꓽ ꓓ ꓐꓯˍ ꓟꓶ ꓟꓶ ꓠꓽ ꓮ ꓡꓲ ꓤ ꓠꓱ ꓦꓵꓻ ꓡ ꓗꓪ ꓛꓲ ꓗꓷ ꓧꓳꓹ ꓓꓻ ꓥꓳ ꓙꓳ ꓕꓱ ꓟꓰ ꓗꓴꓷꓼ ꓟꓵꓽ ꓗꓪ ꓥ ꓟꓲ ꓚꓽ ꓚꓬ ꓐꓯ ꓕꓯ ꓕꓲ ꓟꓲ ꓠꓯ ꓡꓱꓸꓼ ꓔꓱꓹ ꓠꓬꓲꓸ ꓔꓬ ꓐꓯ ꓔꓯ ꓢꓳ ꓓꓴ ꓬꓰˍ ꓟ ꓠꓬ ꓟꓰ ꓗꓴꓷꓼ ꓟꓵꓽ ꓔꓯ ꓔꓯ ꓢꓳˍ ꓟ ꓟꓬꓹ ꓙꓳˍ꓿ ꓖꓳ ꓡꓱ ꓠꓲꓹ ꓠꓲꓹ ꓟꓲ ꓥꓪ ꓖꓶ ꓕꓲ ꓡꓰ ꓐꓯ ꓥꓪ ꓟꓰ ꓗꓴꓷꓼ ꓟꓵꓽ ꓗꓪ ꓚꓳꓹ ꓓꓳ ꓡ ꓓꓴ ꓟ ꓮꓽ ꓟꓬꓹ ꓫꓵꓽ ꓟꓸ ꓒ ꓐꓴ ꓗꓪ ꓐꓰˍ ꓟꓲ ꓢꓲ ꓒꓽ ꓟꓲꓽ ꓬꓰ ꓢꓴ ꓐꓴ ꓗꓪ ꓐꓰ ꓥ ꓟꓲ ꓫꓵꓽ ꓘꓶꓽ ꓔꓶꓸ ꓗꓪ ꓐꓰ ꓥ ꓟꓲ ꓪꓴ-ꓢ ꓠꓲꓹ ꓡꓶꓽ ꓔꓯ ꓧꓹ ꓗꓷ ꓔꓲꓸ ꓢꓲ ꓛꓲ ꓟꓲꓽ ꓗꓸ ꓠꓯꓸ ꓟꓽ ꓔꓱꓹ ꓟ ꓗꓸ ꓠꓯꓸ ꓖꓼ ꓬꓰ ꓢꓴ ꓢꓳꓹ ꓢꓳꓹ ꓟꓽ ꓐꓯ ꓢꓳꓹ ꓚꓳ ꓟꓽ ꓐꓯ ꓢꓲ ꓒꓽ ꓓꓽ ꓟ ꓮꓽ ꓟꓬꓹ ꓕꓱ ꓡꓱ ꓙꓳˍ꓿ ꓐꓯ ꓟꓴ ꓠꓬ ꓬꓲ ꓪꓽ ꓪꓴꓸ ꓓꓵ ꓗꓪ ꓞꓰꓻ ꓡ ꓠ ꓔ ꓥꓳ꓿ ꓪꓴꓸ ꓡꓰ ꓟꓲ ꓐꓯ ꓟꓴ ꓟ ꓬꓲ ꓪꓽ ꓪꓴꓸ ꓓꓵ ꓗꓪ ꓞꓰꓻ ꓡ ꓕꓯ ꓗꓴꓷꓼ ꓔꓯ ꓥ ꓟꓲ ꓪꓴ-ꓢ ꓟꓸ ꓙꓽ ꓟ ꓖꓼ ꓛꓲ ꓡ ꓥ ꓐꓯꓳ ꓫꓵ꓿ ꓧꓳꓽ ꓢꓴ ꓠꓲ ꓮ ꓡꓲ ꓗꓪ ꓧꓳꓽ ꓗꓷ ꓠꓬ ꓮꓸ ꓒꓲꓽ ꓪꓴꓸ ꓓꓵ ꓧꓳꓽ ꓗꓷ ꓥꓳ ꓐꓯ ꓠꓬ ꓮꓸ ꓒꓲꓽ ꓪꓴꓸ ꓓꓵ ꓚꓴ ꓔꓷꓹ ꓞꓰꓻ ꓫꓵꓻ ꓢꓴ ꓠꓬ ꓮ ꓠꓬꓲ ꓛꓲ ꓙꓳ ꓡ꓿ ꓬꓲ ꓧꓳꓽ ꓢꓴ ꓠꓽ ꓕꓲ ꓣꓳ ꓙꓳ ꓛꓲ ꓥꓳ꓿ ꓬꓲ ꓖꓼ ꓢꓴ ꓠꓽ ꓮ ꓟꓬ ꓖꓼ ꓡ ꓠꓬ ꓮꓽ ꓙꓵ ꓮꓸ ꓞꓰꓻ ꓗꓪ ꓮꓸ ꓡꓲ ꓞꓰꓻ ꓗꓪ ꓞꓰꓻ ꓫꓵꓻ ꓓꓴ ꓡꓰ ꓥꓳ꓿ ꓮꓸ ꓒꓲꓽ ꓪꓴꓸ ꓓꓵ ꓗꓪ ꓚꓳ ꓞꓰꓻ ꓫꓵꓻ ꓓꓴ ꓒꓬꓱꓼ ꓡ ꓠꓹ ꓥ꓿ ꓖꓳ ꓡꓱ ꓥ ꓟꓲ ꓢꓴ ꓐꓯ ꓥ ꓢꓲ ꓒꓽ ꓠꓲ ꓳ ꓘꓰ ꓐꓯ ꓥ ꓫꓵꓽ ꓘꓶꓽ ꓔꓶꓸ ꓗꓪ ꓟꓶ ꓠꓽ ꓬꓲ ꓓꓻ ꓥ ꓐꓯ ꓢꓲ ꓠꓲ ꓪꓴ-ꓢ ꓳ ꓐꓶꓽ ꓓꓰꓽ ꓟ ꓔꓯ ꓠꓽ ꓡꓳ ꓩꓴ ꓢꓲ ꓠꓲ ꓡ ꓞꓳ ꓳ ꓐꓶꓽ ꓓꓰꓽ ꓟ ꓑ ꓩꓴ ꓥꓳ ꓐꓯ ꓠꓽ ꓠꓲ ꓕꓱ ꓟ ꓣꓳ ꓧꓪꓸ ꓛꓲ ꓠꓽ ꓔꓳ ꓫꓵꓽ ꓦꓬꓼ ꓠꓬꓲ ꓥ꓿ ꓢꓲ ꓒꓽ ꓠꓲ ꓬꓲ ꓓꓻ ꓥ ꓐꓯ ꓢꓲ ꓠꓲ ꓮꓽ ꓠꓱ ꓟꓽ ꓠꓱ ꓕꓯ ꓡꓰ ꓡ ꓞꓳ ꓢꓰꓽ ꓟꓽ ꓓ ꓐꓯ ꓓꓴ ꓟ ꓠꓽ ꓬꓲ ꓔꓴ ꓘꓳꓼ ꓕꓱ ꓡꓰ ꓙꓳˍ ꓥꓳ꓿ ꓮ ꓟꓶ ꓠꓽ ꓠꓲ ꓡ ꓞꓳ ꓢꓰꓽ ꓓꓻ ꓥ ꓐꓯ ꓡ ꓕꓯ ꓖꓶ ꓧꓶꓸ ꓕꓯ ꓡꓰ ꓢꓰꓽ ꓟꓽ ꓓ ꓟ ꓗꓪ ꓖꓰ ꓪꓽ ꓟ ꓡꓰ ꓧꓶꓸ ꓕꓯ ꓬꓲ ꓟꓽ ꓓ ꓐꓯ ꓟ ꓟꓶ ꓬꓲ ꓓꓻ ꓟꓶ ꓬꓲ ꓟꓽ ꓓ ꓐꓯ ꓟ ꓧꓶꓸ ꓕꓯ ꓠꓬ ꓬꓲ ꓓꓻ ꓐꓯ ꓕꓱ ꓡꓱ ꓗꓷ ꓡꓰ ꓕꓯ ꓠꓬ ꓙꓵꓽ ꓗ ꓕꓱ ꓟ ꓮ ꓡꓲ ꓟ ꓠꓲ ꓮ ꓡꓲ ꓟ ꓙꓵꓽ ꓪ ꓗꓪ ꓚꓳ ꓠꓲ ꓬꓲ ꓪꓽ ꓙꓵꓽ ꓗ ꓕꓱ ꓟ ꓑ ꓩ ꓥ ꓐꓯ ꓕꓽ ꓥꓪ ꓠꓴ ꓡꓯꓼ ꓒꓯꓹ ꓛꓶ ꓗꓷ ꓥꓪ ꓠꓴ ꓟꓯꓸ ꓗꓷ ꓗꓷ ꓥꓪ ꓠꓴ ꓠꓲꓹ ꓢꓪ ꓕꓽ ꓞꓲ ꓣꓳ ꓗꓪ ꓚꓳ ꓠꓲ ꓫꓵꓽ ꓣꓳ ꓟ ꓠꓲ ꓳ ꓘꓰ ꓐꓯ ꓕꓽ ꓠꓽ ꓪꓴꓸ ꓟ ꓠꓲ ꓓꓻ ꓣꓳ ꓗꓪ ꓢ ꓣꓳ ꓐꓯ ꓓꓴ ꓟ ꓔꓯ ꓠꓽ ꓠ ꓠꓹ ꓟꓽ ꓛꓵ ꓥꓪ ꓠꓴ ꓠꓲꓹ ꓐꓯ ꓕꓽ ꓪꓴꓸ ꓡꓯꓼ ꓥꓳ ꓐꓯ ꓠꓲ ꓪꓴ-ꓢ ꓙꓵꓽ ꓗ ꓕꓯ ꓘꓱꓻ ꓙꓰˍ ꓟ ꓦꓬꓼ ꓠꓬꓲ ꓛꓲ ꓡ ꓪ꓿ ꓘꓴ ꓜꓲ ꓞꓳ ꓠꓯꓸꓼ ꓗꓪ ꓥ ꓟꓲ ꓕꓱ ꓡꓱ ꓫꓵꓽ ꓠꓲꓹ ꓟ ꓡꓯꓼ ꓫꓵ ꓓꓵꓽ ꓡ ꓔꓬ꓿ ꓢꓲꓽ ꓫꓬ ꓔꓳ ꓗꓪ ꓡꓯꓼ ꓒꓯꓹ ꓮ ꓡꓲ ꓟ ꓔꓯ ꓝꓸ ꓓ ꓝꓸ ꓟꓽ ꓓ ꓐꓯˍ ꓟ ꓙꓳˍ ꓥ꓿ ꓮꓸ ꓓꓯ ꓕꓲ ꓪꓽ ꓬꓲ ꓪꓽ ꓕꓲ ꓪꓽ ꓔꓯ ꓚꓰꓼˍ ꓥ꓿ ꓬꓲ ꓪꓽ ꓠꓬꓲꓽ ꓣꓳ ꓠꓬ ꓮꓽ ꓐꓽ ꓮ ꓟ ꓦꓲ ꓗꓪ ꓚꓳ ꓧꓹ ꓔꓲ ꓢꓲ ꓠꓲ ꓡꓯꓼ ꓒꓯꓹ ꓝꓸ ꓗꓷ ꓠꓲ ꓪꓴ-ꓢ ꓟꓲꓽ ꓙꓬ ꓗꓪ ꓝꓴꓲ ꓗꓷ ꓠꓬ ꓪꓴ-ꓢ ꓟꓲꓽ ꓙꓬ ꓗꓪ ꓝꓴꓲ ꓔ ꓟ ꓠꓬ ꓞꓳ ꓤ ꓠꓲ ꓕꓽ ꓧꓹ ꓗꓷ ꓝꓲ ꓐꓯ ꓞꓳ ꓑ ꓤ ꓕꓲ ꓣꓳ ꓤ ꓟꓶ ꓤ ꓕꓲ ꓣꓳ ꓐꓯˍ ꓥ꓿ ꓮ ꓟꓶ ꓟ ꓟ ꓔꓯ ꓛꓬꓻ ꓠꓬ ꓥ ꓕꓲ ꓟꓲ ꓠꓯ ꓡꓱꓸꓼ ꓗꓪ ꓞꓳ ꓑ ꓤ ꓶꓻ ꓥ ꓟꓽ ꓛꓵ ꓙꓳ꓿ ꓥꓳ ꓡꓯꓼ ꓒꓯꓹ ꓝꓸ ꓔ ꓓꓴ ꓟ ꓤ ꓟꓶ ꓤ ꓶꓻ ꓥ ꓟꓽ ꓛꓵ ꓙꓳ꓿ ꓮ ꓟꓶ ꓟꓲꓽ ꓕꓯꓽ ꓢꓲ ꓗꓪ ꓠꓽ ꓠꓲ ꓙꓱꓽ ꓤ ꓟ ꓤ ꓔꓯ ꓡꓯꓸ ꓡꓯꓼ ꓒꓯꓹ ꓝꓸ ꓓ ꓥ ꓐꓯ ꓗꓪ ꓛꓲ ꓙꓵꓽ ꓗ ꓫꓬꓹ ꓠꓹ ꓟ ꓙꓽ ꓖꓶ ꓠꓬꓲ ꓥ ꓕꓱ ꓪꓴꓸ ꓔꓲ ꓑꓸ ꓟ ꓦꓬꓼ ꓠꓬꓲ ꓛꓲ ꓡ ꓥ ꓐꓯ ꓫꓵ꓿ ꓕꓱ ꓟ ꓑꓶꓸ ꓓꓴ ꓠꓲ ꓮꓽ ꓔꓳ ꓟꓽ ꓐꓯ ꓠꓬ ꓐꓯ ꓫꓵ꓿ ꓠꓴ ꓢꓷꓸ ꓔ ꓓꓴ ꓟ ꓔꓯ ꓠꓴ ꓛꓳ ꓠꓹ ꓟ ꓠꓴ ꓓ ꓪꓴ ꓥ꓾ ꓠꓴ ꓙꓵꓽ ꓪ ꓥ꓾ ꓠꓴ ꓟꓽ ꓛꓳ ꓠꓬ ꓬꓲ ꓟꓶꓽ ꓗꓪ ꓬꓲ ꓝꓴꓲ ꓟ ꓠꓴ ꓟꓯꓼ ꓠꓽ ꓔ꓿ ꓢꓴ ꓬꓲ ꓠꓲ ꓐꓯ ꓡꓯ ꓖꓯ ꓬꓲ ꓠꓲ ꓐꓯ ꓧꓪ ꓠꓲ ꓥ ꓬꓰ ꓥ ꓡꓯ ꓐꓯ ꓢꓴ ꓔꓯ ꓕꓽ ꓡꓲ ꓗꓷ ꓐꓯ ꓫꓵ꓿ ꓠꓴ ꓟꓽ ꓢꓷꓸ ꓔ ꓐꓯ ꓢꓷꓸ ꓢꓷꓸ ꓔ ꓠꓯ ꓪꓴꓸ ꓡꓰ ꓖꓶ ꓪꓴꓸ ꓡꓰ ꓖꓶ ꓬꓲ ꓠꓲ ꓐꓯ ꓡꓯ ꓐꓯ ꓠꓲ ꓪꓴꓸ ꓡꓰ ꓖꓶ ꓐꓯ ꓟ ꓗꓪ ꓚꓬꓴ ꓠꓴ ꓡꓲ ꓡ ꓕꓽ ꓛꓲ ꓫꓬꓹ ꓐꓯ ꓫꓵ꓿ ꓣꓳ ꓪꓴꓸ ꓡꓰ ꓟ ꓔꓯ ꓙꓽ ꓫꓸ ꓠꓽ ꓔ꓿ ꓠꓴ ꓢꓷꓸ ꓟ ꓔꓯ ꓠꓴ ꓛꓳ꓿ ꓢꓲ ꓒꓽ ꓬꓰ-ꓢꓴ ꓠꓬ ꓡꓰ ꓐꓯ ꓕꓱ ꓟꓬ ꓫꓵꓽ ꓔꓯ ꓠꓴ ꓪꓽ ꓢꓷꓸ ꓢꓲ ꓬꓰ ꓠꓬ ꓶꓼ ꓙꓳ ꓫꓱꓹ ꓙꓳ ꓥꓳ ꓐꓯ ꓥ꓿ ꓪꓴ-ꓢ ꓐꓯ ꓘꓶ ꓔꓯ ꓢꓷꓸ ꓢꓲ ꓬꓰ ꓢꓴ ꓕꓱ ꓟ ꓶꓼ ꓙꓳ ꓫꓱꓹ ꓙꓳ ꓥ꓿ ꓬꓰ ꓠꓽ ꓔ ꓟ ꓗꓪ ꓬꓰ꓾ ꓕꓽ ꓬꓰ ꓐꓯ ꓟ ꓗꓪ ꓕꓽ ꓬꓰ꓿ ꓕꓽ ꓬꓰ ꓐꓯ ꓟ ꓖꓶ ꓣꓳ ꓛꓳ ꓠꓬꓲ ꓪꓴ ꓫꓵꓽ ꓥꓳ꓾ ꓟ ꓖꓶ ꓬꓰ ꓠꓬꓲ ꓪꓴ ꓫꓵꓽ ꓥꓳ꓿ ꓟꓽ ꓬꓰ ꓟ ꓗꓪ ꓬꓰ ꓪ ꓬꓰ ꓓꓴ ꓕꓲ ꓩꓴ ꓟ ꓠꓯ꓾ ꓕꓽ ꓬꓰ ꓐꓯ ꓧꓪ ꓓꓰ ꓥ ꓟꓽ ꓬꓰ ꓪꓴ ꓫꓵꓽ ꓥ ꓐꓯ ꓢꓲ ꓠꓲ ꓠ ꓡꓳ ꓟ ꓗꓪ ꓡꓳ ꓫꓵꓽ꓿ ꓬꓲꓼ ꓤ ꓠꓬꓲ ꓤ ꓐꓴ ꓟꓷꓽ ꓠꓷꓹ ꓝꓸ ꓒ ꓤ ꓖꓴ ꓡꓯꓸ ꓕꓱ ꓟ ꓮ ꓡꓲ ꓗꓪ ꓚꓳꓸ ꓡꓳ ꓫꓬꓼ ꓖꓶ ꓟꓽ ꓢꓷꓸ꓿ ꓪꓴꓸ ꓡꓰ ꓟꓲ ꓪꓴ-ꓢ ꓠꓲ ꓔꓯ ꓜꓱꓽ ꓐ ꓡ ꓠꓹ ꓟ ꓐꓱ ꓬꓲ ꓖꓶ ꓠꓲꓹ ꓟ ꓡꓱ ꓢꓲ ꓠꓲ ꓪꓴ-ꓢ ꓠꓲ ꓖꓬ ꓐꓯ ꓕꓯ ꓖꓰ ꓢꓲ ꓠꓲ ꓟꓸ ꓟꓲ ꓟꓸ ꓬꓲ ꓪ ꓐꓯ ꓟ ꓓꓴꓽ ꓙꓽ ꓟꓶ ꓓꓴ ꓠꓬꓲꓽ ꓢ ꓫꓵꓽ ꓟ ꓬꓲ ꓡꓲ ꓟꓳꓻ ꓡꓰ ꓪ꓿ ꓥ ꓐꓶ ꓪꓴ-ꓢ ꓠꓲ ꓐꓯ ꓕꓽ ꓐꓯ ꓪ ꓡꓰ ꓬꓰ ꓠꓽ ꓔ ꓐꓶ ꓟꓽ ꓐꓯ ꓢꓲ ꓠꓲ ꓡꓽ ꓡ ꓘꓶꓽ ꓟ ꓗꓪ ꓢꓲ ꓠꓲ ꓬꓲ ꓟꓶꓽ ꓕꓲ ꓕꓳꓼ ꓟ ꓗꓪ ꓢꓲ ꓠꓲ ꓕꓳꓼ ꓙꓲ ꓬꓲ ꓐꓶ꓿ ꓬꓲ ꓟꓶꓽ ꓕꓲ ꓕꓳꓼ ꓗꓪ ꓟꓽ ꓕꓳꓼ ꓙꓲ ꓬꓲ ꓠꓹ ꓟ ꓐꓱ ꓶ ꓣꓳ ꓮꓽ ꓘꓶꓻ ꓧꓪꓸ ꓛꓲ ꓠꓽ ꓔ꓿ ꓟꓳꓸ ꓖꓶ ꓓꓴ ꓕꓳ ꓶ 3 ꓕꓱ 10 ꓝꓲꓸ ꓗꓪ ꓕꓲ ꓡꓰ ꓐꓯ꓿ ꓟꓳꓸ ꓖꓶ ꓓꓴ ꓕꓳ ꓶ 3 ꓕꓱ 10 ꓝꓲꓸ ꓗꓪ 11 ꓝꓲꓸ ꓗꓪ ꓕꓲ ꓡꓰ ꓐꓯ꓿ ꓕꓱ ꓟ ꓠꓬ ꓒꓲ-ꓡ-ꓔꓷ-ꓒꓲ-ꓬ ꓘꓴ ꓜꓲ ꓞꓳ ꓔꓯ ꓐꓯ ꓟ ꓘꓴ ꓜꓲ ꓞꓳ ꓕꓲ ꓟ ꓟ ꓔꓯ ꓘꓴ ꓜꓲ ꓞꓳ ꓫꓵꓽ ꓟ ꓗꓪ ꓚꓳ ꓠꓲ ꓕꓼ ꓓꓴ ꓕꓲ ꓘꓶꓽ ꓡꓰ ꓟꓽ ꓙꓳ ꓓꓴ ꓟ ꓕꓲ ꓕꓲ ꓟ ꓟ ꓥꓳ꓿ ꓬꓲ ꓪꓽ ꓠꓬ ꓙꓲˍ ꓟ ꓠꓯꓸꓼ ꓗꓪ ꓓꓰꓽ ꓪꓴ-ꓢ ꓠꓲ ꓬꓲ ꓪꓽ ꓔꓯ ꓘꓶꓸ ꓢꓲ ꓒꓽ ꓬꓰ-ꓢꓴ ꓠꓲ ꓐꓯ ꓖꓶ ꓟ ꓙꓳˍ꓿ 10 ꓝꓲꓸ ꓗꓪ ꓕꓱ ꓡꓰ ꓐꓯ ꓥꓪ ꓕꓵꓼ ꓪ ꓔꓯ ꓠꓴ ꓒꓵꓽ ꓛꓳ ꓢꓲ ꓜꓲꓽ ꓘꓴˍ ꓠꓬꓲ꓾ ꓒꓵꓽ ꓛꓳ ꓢꓲ ꓜꓲꓽ ꓘꓴˍ ꓠꓬꓲ꓾ ꓫꓸ ꓠꓽ ꓫꓸ ꓥ ꓟꓲ ꓠꓴ ꓒꓵꓽ ꓛꓳˍ ꓥ ꓐꓯꓳ ꓫꓵ꓿ ꓠꓴ ꓢꓷꓸ ꓔ ꓥ ꓟꓽ ꓐꓯˍ꓾ ꓠꓴ ꓒꓵꓽ ꓛꓳˍ ꓠꓬꓲ ꓐꓯˍ꓿ ꓠꓬꓲ ꓟꓲ ꓣꓳ ꓥ ꓟꓲ ꓒꓵꓽ ꓛꓳˍ ꓟ ꓘꓴ ꓜꓲ ꓞꓳ ꓬꓰ ꓠ ꓔ꓿ ꓬꓰ-ꓢꓴ ꓟꓸ ꓘꓶꓽ ꓔꓯ ꓒꓵꓽ ꓛꓳ ꓠ ꓔ꓿ ꓠꓴ ꓕꓱ ꓡꓱ ꓒꓵꓽ ꓒꓵꓽ ꓛꓳ ꓢꓲ ꓜꓲꓽ ꓘꓴꓻ ꓠꓬꓲ ꓟꓲ ꓠꓯ ꓗꓪ ꓔꓬ ꓢꓴ ꓔꓯ ꓤꓹ ꓠꓬꓲ ꓠꓹ ꓟ ꓟꓵꓽ ꓗꓳꓹ ꓓꓵ ꓓꓵ ꓗꓪ ꓤꓹ ꓠꓬꓲ ꓡ ꓟ ꓙꓵꓹ ꓗꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓫꓬꓼ ꓙ ꓥꓳ ꓐꓯ꓿ ꓙꓵꓻ ꓣꓳˍ ꓟ ꓫꓸ ꓙꓵ ꓟꓶ ꓙꓲ ꓟ ꓦꓬꓼ ꓠꓬꓲ ꓗꓪ ꓐꓰ ꓠꓴ ꓔꓯ ꓥꓪ ꓫꓬꓼ ꓙ ꓥꓳ ꓐꓯ ꓫꓵ꓿ 11 ꓝꓲ ꓗꓪ ꓥꓪ ꓮ ꓟꓲ ꓟꓲ ꓡ ꓥꓳ꓿ ꓢꓴ ꓡꓰ ꓢꓴ ꓡꓰ ꓮ ꓡꓲ ꓟ ꓔꓯ ꓐꓯ ꓥ ꓢꓲ ꓢꓴ ꓐꓯ ꓕꓽ ꓠꓽ ꓠꓲ ꓠꓱꓸ ꓐꓯꓼ ꓢꓴ ꓠꓲ ꓐꓱ ꓫꓵ꓿ ꓢꓴ ꓡꓰ ꓠꓴ ꓙꓵꓽ ꓪꓴꓸ ꓛꓳ ꓟꓽ ꓣꓴ ꓔꓯꓹ ꓙꓰ ꓠꓹ ꓟ ꓠꓴ ꓙꓳˍ ꓟ ꓔꓯ ꓕꓶꓻ ꓕꓶꓻ ꓡꓰ ꓣꓴ ꓔ ꓐꓱ ꓫꓵ꓿ ꓠꓴ ꓙꓵꓽ ꓪꓴꓸ ꓛꓳ ꓙꓳ ꓮꓽ ꓙꓵ ꓢꓴ ꓙꓵꓽ ꓪꓴꓸ ꓛꓳ ꓙꓳ ꓠꓲꓹ ꓟꓲ ꓕꓲ ꓗꓪ ꓐꓬꓱꓼ ꓡꓰ ꓟꓽ ꓐꓬꓱꓼ ꓡꓰ ꓠꓽ ꓟꓽ ꓢꓷ ꓥꓪ ꓪꓴꓸ ꓛꓳ ꓟ ꓞꓲ ꓗꓸ ꓗꓸ ꓗꓹ ꓬꓲ ꓟꓽ ꓢꓷ꓾ ꓫꓵꓽ ꓗꓸ ꓡꓰ ꓗꓷ ꓥ ꓬꓲ ꓟꓽ ꓢꓷ ꓕꓯ ꓫꓵꓽ ꓗꓪ ꓚꓳ ꓫꓬꓹ ꓦ ꓥ ꓬꓲ ꓟꓽ ꓢꓷ꓾ ꓒꓴ ꓗꓪ ꓚꓳ ꓫꓬꓹ ꓦ ꓥ ꓬꓲ ꓟꓽ ꓢꓷ꓾ ꓡꓳ ꓒꓴ ꓡꓳ ꓢꓶ ꓔꓶ ꓦ ꓥ ꓬꓲ ꓟꓽ ꓢꓷ꓿ ꓪꓴꓸ ꓟ ꓠꓬ ꓪꓴ-ꓢ ꓔꓯ ꓓꓽ ꓥꓳ ꓡꓯ ꓟꓲ ꓮꓽ ꓙꓵ ꓡꓱꓸ ꓠꓬ ꓮꓸ ꓫꓵ ꓟꓽ ꓙꓳ ꓡꓰ ꓢꓯꓼ ꓟꓬ ꓪꓴꓸ ꓛꓳ ꓠꓬ ꓣꓱꓽ ꓕꓲ ꓟ ꓟꓶ ꓠ ꓔ ꓪꓳ ꓫꓵ꓿ ꓪꓴꓸ ꓛꓳ ꓟ ꓟꓬ ꓟꓽ ꓙꓳ ꓥꓪ ꓛꓳ ꓫꓵ ꓙꓳ꓿ ꓪꓴꓸ ꓡꓰ ꓠꓲ ꓠꓴ ꓔꓯ ꓠꓬ ꓙꓵꓽ ꓪ ꓪꓴꓸ ꓛꓳ ꓐꓯ ꓢꓲ ꓖꓶ ꓙꓳ ꓥ꓿ ꓕꓲ ꓟ ꓕꓲ ꓗꓪ ꓐꓯ ꓓꓴ ꓟ ꓠꓴ ꓪꓴꓸ ꓛꓳ ꓐꓯ ꓕꓽ ꓠꓽ ꓠꓲ ꓮ ꓡꓲ ꓟ ꓡꓰ ꓕꓽ ꓘꓴꓽ ꓔꓯꓹ ꓬꓲ ꓝꓲ꓾ ꓠꓴ ꓡꓯꓼ ꓒꓯꓹ ꓗꓪ ꓙꓳ ꓕꓽ ꓡꓯꓼ ꓡꓰ ꓬꓲ ꓝꓲ꓿ ꓠꓴ ꓙꓳˍ ꓟ ꓔꓯ ꓕꓶꓻ ꓕꓶꓻ ꓣꓴ ꓔ꓿ ꓢꓴ ꓡꓰ ꓠꓴ ꓪꓴꓸ ꓛꓳ ꓟꓽ ꓣꓴ ꓔꓯꓹ ꓙꓰ ꓠꓹ ꓟ ꓠꓴ ꓙꓳˍ ꓟ ꓔꓯ ꓕꓶꓻ ꓕꓶꓻ ꓡꓰ ꓣꓴ ꓔ ꓐꓯ 11 ꓝꓲ ꓗꓪ ꓮꓽ ꓘꓶꓸ ꓣꓳ ꓐꓱ ꓶ ꓧꓪꓸ ꓛꓲ ꓓꓴ ꓕꓲ ꓘꓶꓽ ꓕꓲ ꓗꓪ ꓙꓳˍ ꓥ꓿ ꓮ ꓟꓶ ꓟ ꓦꓬꓼ ꓠꓬꓲ ꓗꓪ ꓠꓬ ꓡꓯꓼ ꓒꓯꓹ ꓗꓪ ꓕꓲ ꓫꓵꓽ ꓔꓯꓹ ꓔ ꓕꓽ ꓟꓳ ꓮꓽ ꓘꓶꓸ ꓒꓵꓽ ꓕꓲ ꓫꓵꓽ ꓔꓯꓹ ꓔ ꓢꓲ ꓕꓲ ꓗꓪ ꓛꓶꓽ ꓬꓲ ꓓꓴ ꓣꓳ ꓐꓯ ꓕꓯ ꓕꓱ ꓟ ꓡꓳ ꓩꓴ ꓢꓲ ꓠꓲ ꓙꓳ ꓟ ꓔꓯ ꓢꓲ ꓚꓬꓹ ꓜꓱꓽ ꓣꓳ ꓫꓵꓽ ꓕꓽ ꓡꓯꓼ ꓡꓰ ꓬꓲ ꓝꓲ ꓐꓱ ꓫꓬꓼ ꓟꓽ ꓕꓲ ꓟꓽ ꓟ꓿ ꓪꓴꓸ ꓡꓰ ꓠꓲ ꓙꓲ-ꓣꓴ ꓓꓴ ꓙꓳ ꓥ ꓟꓲ꓾ ꓙꓽ ꓫꓸ ꓓꓴ ꓙꓳ ꓥ ꓟꓲ꓾ ꓜꓲꓽ ꓘꓴ ꓠꓲꓹ ꓗꓪ ꓐꓰ ꓧꓪꓸ ꓡꓰ ꓝꓲ꓾ ꓪꓴ-ꓢ ꓐꓯ ꓘꓶ ꓢꓷꓸ ꓔ ꓟ ꓐꓰ ꓕꓲ ꓡꓰ ꓛꓳˍ ꓟ ꓗꓪ ꓥ ꓟꓲ ꓡꓯꓼ ꓫꓵ ꓛꓳ ꓪ ꓠꓹ ꓟ ꓐꓱ ꓶ ꓣꓳ ꓕꓲ ꓣꓳ ꓡꓰ ꓕꓲ ꓣꓳ ꓕꓲ ꓡꓰ ꓢꓯꓼ ꓕꓵꓼ ꓠꓽ ꓔ꓿ ꓮ ꓕꓯ ꓬꓲ ꓟꓶ ꓕꓲ ꓘꓶꓽ ꓬꓲ ꓙꓵꓹ ꓠꓽ ꓠꓲ ꓖꓴ ꓡ ꓪ꓿ ꓪꓴꓸ ꓡꓰ ꓥ ꓟꓲ ꓕꓲ ꓘꓶꓽ ꓤ ꓟꓷꓽ ꓠꓷꓹ ꓝꓸ ꓒ ꓟꓳꓽ ꓟ ꓔꓯ ꓟꓳꓼ ꓢꓴ ꓐꓯ ꓟꓽ ꓡꓳꓹ ꓟ ꓕꓲ ꓘꓶꓽ ꓙꓳˍ꓿ ꓮꓸ ꓫꓵ ꓑꓶꓸ ꓓꓴ ꓟꓷꓽ ꓠꓷꓹ ꓝꓸ ꓒ ꓟꓳꓽ ꓠꓬꓲ ꓗꓪ ꓠꓬꓹ ꓢꓲ ꓠꓲ ꓪꓴꓸ ꓟ ꓔꓯ ꓠꓽ ꓠꓲ ꓟꓽ ꓜꓱꓽ ꓖꓪ ꓚꓳ ꓕꓲ ꓣꓳ ꓞꓲ ꓬꓲ ꓫꓳ ꓫꓳ ꓬꓲ ꓐꓽ ꓗꓪ ꓚꓳ ꓕꓲ ꓣꓳ ꓞꓲ ꓩꓴ ꓡ ꓓꓴ ꓟ ꓠꓽ ꓠꓲ ꓮꓸ ꓫꓵ ꓑꓶꓸ ꓓꓴ ꓪꓴ-ꓢ ꓠꓲ ꓕꓱ ꓡꓱ ꓬꓰ ꓠ ꓗꓷ ꓡꓰ ꓥ ꓢꓲ ꓐꓯ ꓕꓯ ꓣꓳ ꓔꓱꓹ ꓠꓬꓲ ꓠꓬ ꓟꓷꓽ ꓠꓷꓹ ꓝꓸ ꓒ ꓟꓳꓽ ꓕꓱ ꓟ ꓠꓬ ꓟꓽ ꓔꓱꓹ ꓔ ꓐꓷˍ꓿ ꓟꓽ ꓔꓱꓹ ꓔ ꓟ ꓚꓳ ꓡꓳ ꓡꓳ ꓢꓴ ꓢꓷꓸ ꓡꓰ ꓟ ꓑꓶꓸ ꓓꓴ ꓠꓲ ꓬꓲ ꓠꓲ ꓐꓯ ꓥ ꓟꓲ ꓬꓲ ꓐꓯ ꓪ ꓡꓰ ꓮꓽ ꓔꓳ ꓔꓳ ꓮꓽ ꓔꓳ ꓔꓳ ꓪꓯꓼ ꓤ ꓪꓯꓼ ꓒꓴꓽ ꓠꓲꓹ ꓒꓴꓽ ꓪꓴ-ꓢ ꓐꓯ ꓘꓶ ꓚꓵ ꓚꓵ ꓟ ꓟꓽ ꓥ ꓪ ꓫꓵꓽ ꓶ ꓕꓱˍ ꓟ ꓔꓯ ꓫꓱˍ꓿ ꓠꓬꓲ ꓟꓲ ꓕꓱ ꓗꓪ ꓜꓽ ꓖꓴ ꓡꓯꓸ ꓒ ꓟ ꓔꓯ ꓡꓰ ꓪꓴ-ꓢ ꓐꓯ ꓥ ꓐꓯ ꓢꓲ ꓠꓲ ꓟꓽ ꓥ ꓪ ꓫꓵꓽ ꓢꓲ ꓐꓯ ꓓꓳ ꓡ꓿ ꓗꓶꓸ ꓘꓶꓽ ꓢꓴ ꓔꓯ ꓐꓬ ꓡꓰ ꓓꓴ ꓐꓯ ꓘꓶꓽ ꓢꓲ ꓡꓰ ꓐꓯ ꓓꓳ ꓡ ꓟ ꓑꓶꓸ ꓓꓴ ꓪꓴ-ꓢ ꓠꓲ ꓬꓲ ꓔꓯ ꓜꓱꓽ ꓟꓽ ꓠ ꓛꓬ ꓥꓳ ꓫꓵꓽ꓿ ꓠꓬꓲ ꓟꓲ ꓪꓴ-ꓢ ꓚꓳ ꓑꓸ ꓐꓴ ꓗꓳ ꓡꓳ ꓗꓪ ꓠꓴ ꓐꓯˍ ꓟ ꓠꓴ ꓟꓸˍ ꓟ ꓗꓪ ꓮꓽ ꓧꓪꓹ ꓦ ꓡꓱ ꓟꓽ ꓐꓳ ꓓꓴ ꓗꓷ ꓡꓰ ꓢꓲ ꓠꓲ ꓠꓴ ꓔꓯ ꓜꓱꓽ ꓟꓽ ꓠ ꓪ ꓫꓵꓽ ꓙꓳ ꓡꓰ ꓟꓽ ꓢꓷ꓿ ꓠꓬꓲ ꓟꓲ ꓕꓱ ꓡꓱ ꓔꓳꓸ ꓫꓵꓽ ꓣꓳ ꓗꓳ ꓡꓳ ꓗꓪ ꓟꓸ ꓢꓴ ꓧꓳꓽ ꓢꓴ ꓟꓲꓽ ꓙ ꓟꓲꓽ ꓡꓳꓸ ꓢꓴ ꓢꓲ ꓤ ꓬꓲꓼ ꓤ ꓠꓬꓲ ꓤ ꓐꓴ ꓗꓳ ꓡꓳ ꓗꓪ ꓙꓳˍ ꓥ ꓢꓲ ꓥꓪ ꓠꓬ ꓮꓽ ꓘꓶꓸ ꓕꓲ ꓦ ꓡꓱ ꓟꓽ ꓐꓳ ꓟ ꓬꓰ ꓗꓷ ꓪ ꓐꓯˍ꓿ ꓖꓳ ꓡꓱ ꓥ ꓟꓲ ꓪꓴ-ꓢ ꓬꓲ ꓔꓯ ꓜꓱꓽ ꓟꓽ ꓠ ꓐꓯ ꓢꓲ ꓠꓲ ꓪꓴ-ꓢ ꓘꓶꓸ ꓒꓵꓽˍ ꓟ ꓐꓯ ꓘꓶ ꓕꓲ ꓟ ꓕꓱ ꓡꓱ ꓟꓸ ꓠ ꓗꓷ ꓡꓰ ꓕꓯ ꓠꓱꓸ ꓐꓯꓼ ꓕꓲ ꓣꓳ ꓔꓯ ꓜꓱꓽ ꓠ ꓗꓷ ꓡꓰ ꓪ꓿ ꓳ ꓡꓱ ꓥ ꓟꓲ ꓬꓲ ꓟꓶꓽ ꓟ ꓗꓪ ꓬꓲ ꓠꓽ ꓗꓶꓸ ꓠꓲ ꓗꓶꓸ ꓮꓽ ꓢꓳ ꓜꓽ ꓖꓴ ꓡꓯꓸ ꓒ ꓟ ꓔꓯ ꓠꓬꓲꓽ ꓕꓳ ꓕꓲ ꓕꓳ ꓐꓯ ꓕꓯ ꓮ ꓡ ꓬꓲ ꓠꓬ ꓢꓶꓽ ꓠꓽ ꓛꓲˍ ꓒꓯ ꓪꓴ-ꓢ ꓥ ꓕꓲ ꓗꓪ ꓠꓬꓲ ꓪꓴ ꓫꓵꓽ ꓪꓴ-ꓢ ꓟꓽ ꓢꓷꓸ ꓠꓴ꓿ ꓠꓴ ꓝꓲ ꓓꓴ ꓝꓲ ꓩꓴ ꓡ ꓐꓯ꓾ ꓠꓴ ꓝꓲ ꓓꓴ ꓕꓲ ꓘꓶꓸ ꓙꓵꓹ ꓫꓵꓽ ꓝꓲ ꓓꓴ ꓥ ꓛꓲ ꓫꓬ ꓥ ꓠꓲ ꓫꓬꓹ ꓖꓪ ꓠꓲ ꓐꓯ ꓢꓲ ꓠꓲ ꓪꓴ ꓟ ꓔꓯ ꓟꓸ ꓛꓰꓽ ꓠꓹ ꓟ ꓐꓱ ꓔꓷꓹ ꓬꓲ ꓪꓽ ꓡꓰ ꓔꓳ ꓫꓵꓽ ꓥ ꓔꓯ ꓡꓰ ꓟꓽ ꓜꓱꓽ ꓡ ꓟ ꓪꓴ-ꓢ ꓠꓴ ꓐꓯ ꓠꓲ ꓕꓳ ꓗꓪ ꓠꓽ ꓟꓽ ꓐꓯ ꓥ ꓟꓲ ꓞꓳ ꓤ ꓫꓴꓹ ꓔꓯ ꓔꓱꓹ ꓠꓬꓲ ꓕꓯ ꓥ ꓪꓴꓸ ꓓꓵ ꓔꓷꓹ ꓘꓱꓻ ꓬꓲ ꓢꓲ ꓠꓴ ꓕꓲ ꓗꓪ ꓫꓵꓽ ꓡ ꓞꓳ ꓕꓲ ꓟ ꓝꓲ ꓩꓴ ꓡ ꓥ ꓪꓴ-ꓢ ꓐꓯ ꓪꓽ ꓡꓰ ꓠꓬꓲ ꓟ ꓔꓯ ꓗꓶꓸ ꓗꓶꓸ ꓡꓰ ꓗꓶꓸ ꓓꓳ ꓡꓰ ꓕꓱ ꓗꓶꓸ ꓓꓳ ꓡꓰ ꓢꓲ ꓠꓲ ꓦꓯꓸ ꓝꓮꓲ ꓪꓴ-ꓢ ꓠꓲ ꓐꓯ ꓡ ꓕꓳ ꓳ ꓛꓽ ꓛꓽ ꓔꓲ ꓐꓯ ꓪꓴ ꓳ ꓠꓴ ꓔꓯ ꓠꓽ ꓠꓬꓲ ꓟꓲ ꓠꓽ ꓟꓽ ꓡꓰ ꓝꓲ ꓐꓯ ꓟ ꓪꓴ-ꓢ ꓠꓲ ꓠꓴ ꓫꓵꓻ ꓓꓴ ꓬꓰ ꓐꓯ ꓟ ꓠꓴ ꓟꓽ ꓠ ꓡꓳ ꓟ ꓑꓶꓸ ꓓꓴ ꓐꓯ ꓕꓯ ꓜꓽ ꓖꓴ ꓡꓯꓸ ꓒ ꓟ ꓖꓶ ꓠꓲ ꓥ ꓖꓶ ꓪꓴ-ꓢ ꓔꓯ ꓛꓬꓻ ꓐꓷ ꓖꓶ ꓬꓲꓼ ꓠ ꓔ ꓐꓷ ꓝꓴꓲ ꓣꓷꓠꓸ ꓠ ꓔ ꓐꓷ ꓝꓴꓲ ꓣꓷꓠꓸ ꓠ ꓟ ꓖꓶ ꓟꓽ ꓐꓯ ꓟꓷꓽ ꓠꓷꓹ ꓝꓸ ꓒ ꓟ ꓔꓯ ꓖꓶ ꓪꓽ ꓘꓴ ꓙ ꓡꓰ ꓖꓶ ꓟꓽ ꓐꓯ ꓬꓲ ꓖꓶ ꓚ ꓡꓰ ꓡꓰ ꓮꓽ ꓘꓶꓸ ꓬꓲ ꓟꓽ ꓙꓲ ꓔ ꓪ ꓡꓰ ꓮꓽ ꓘꓶꓸ ꓟꓽ ꓣꓳ ꓚꓬ ꓪ ꓡꓰ ꓕꓱ ꓡꓯ ꓬꓲ ꓟꓳꓽ ꓜꓳꓽ ꓢꓲ ꓕꓱ ꓡꓯ ꓖꓰ ꓐꓷ ꓕꓱ ꓦꓯꓸ ꓙꓳ ꓢ ꓕꓲ ꓫꓵꓽ ꓪ꓿ ꓮ ꓐꓶ ꓕꓱ ꓟ ꓖꓶ ꓠꓲ ꓠꓴ ꓫꓵꓻ ꓓꓴ ꓬꓰ ꓐꓯ ꓕꓽ ꓞꓳ ꓟꓽ ꓒ ꓟ ꓕꓱ ꓟ ꓔꓯ ꓖꓶ ꓬꓲ ꓖꓽ ꓘꓶꓸ ꓟꓽ ꓚ ꓪ ꓡꓰ ꓔ ꓮꓽ ꓞꓳ ꓓꓯ ꓠꓲ ꓙꓵꓻ ꓫꓵ ꓕꓲ ꓑ ꓠꓽ ꓠꓲ ꓖꓯ ꓠꓴ ꓠꓲ ꓔꓲ ꓡꓯꓼ ꓐꓯ ꓡꓯ ꓖꓯ ꓪꓴ-ꓢ ꓠꓲ ꓠꓴ ꓔꓯ ꓳ ꓘꓰ ꓐꓯ ꓓꓴ ꓟ ꓠꓴ ꓥ ꓔꓯ ꓮ ꓟ ꓠꓲ ꓳ ꓘꓰ ꓟꓽ ꓥ ꓐꓯ ꓥ꓿ ꓡ ꓟꓽ ꓓꓻ ꓫꓵꓽ ꓪ ꓠꓴ ꓥ ꓔꓯ ꓗꓶꓸ ꓡ ꓥ꓿ ꓮ ꓐꓶ ꓠꓴ ꓔꓯ ꓫꓬꓹ ꓪꓽ ꓠ ꓔ ꓡꓰ ꓠꓴ ꓞꓳ ꓟꓽ ꓒ ꓠꓴ ꓚꓳ ꓪ ꓘꓳ ꓡꓯ ꓟꓽ ꓔꓯ ꓪ ꓠꓴ ꓥ ꓔꓯ ꓔꓯ ꓔꓳ ꓔꓳ ꓗꓶꓸ ꓫꓵꓽ ꓪꓴ-ꓢ ꓡꓰ ꓠꓲ ꓥ ꓔꓯ ꓠꓲꓹ ꓢꓲ ꓡ ꓠꓽ ꓠꓴ ꓠꓲ ꓝꓲ ꓪ ꓔꓯ ꓡꓰ ꓟꓯꓼ ꓗꓷ ꓡꓳ ꓫꓵꓽ ꓐꓯ ꓓꓴ ꓟ ꓕꓲ ꓠꓬꓲ ꓣꓳ ꓟ ꓕꓲ ꓡꓰ ꓛꓴꓽ ꓙꓳ ꓡꓯ ꓘꓳ ꓠ ꓔꓳ ꓫꓵꓽ ꓣꓳ ꓠꓬꓲ ꓠꓹ ꓕꓽ ꓪꓴꓸ ꓡꓰ ꓟꓳꓻ ꓡꓯ ꓪꓴꓸ ꓡꓰ ꓖꓶ ꓜꓽ ꓖꓴ ꓡꓯꓸ ꓒ ꓟ ꓖꓶ ꓬꓲ ꓐꓶꓽ ꓖꓸ ꓫꓵꓽ ꓖꓶ ꓟꓽ ꓐꓯ ꓕꓱ ꓡꓱ ꓮꓽ ꓖꓰ ꓢꓲ ꓖꓴ ꓞꓹ ꓫꓵꓽ ꓐꓶꓽ ꓕꓱ꓿ ꓪꓴꓸ ꓔꓯ ꓬꓲ ꓟꓶꓽ ꓘꓶꓽ ꓡꓳꓹ ꓘꓶꓽ ꓟ ꓙꓳ ꓟ ꓔꓯ ꓙꓰ ꓣꓴ ꓢꓲ ꓫꓵꓻ ꓟꓳ ꓟ ꓔꓯ ꓬꓲ ꓠꓲ ꓫ ꓔꓱꓹ ꓗꓷ ꓬꓲ ꓠꓲ ꓮꓸ ꓫꓸ ꓙꓶ ꓙ ꓐꓷ ꓮ ꓥ ꓡꓰ ꓪꓴꓸ ꓠꓬꓲ ꓠꓽ ꓟꓽ ꓔꓱꓹ ꓔ ꓓꓴ ꓟ ꓕꓲ ꓣꓳ ꓟ ꓠꓽ ꓘꓶꓸ ꓔꓱꓹ ꓔ ꓓꓴ ꓟ ꓥ ꓗꓶꓸ ꓟ ꓗꓪ ꓚꓳ ꓠꓲ ꓕꓲ ꓣꓳ ꓟ ꓫꓵꓻ ꓠ ꓗꓹ ꓣꓳ ꓐ꓿ ꓖꓳ ꓟ ꓫꓵꓻ ꓓꓴ ꓟ ꓝꓴꓲ ꓟ ꓬꓲ ꓟꓯꓻ ꓪ ꓥꓳ ꓡꓰ꓿ ꓪꓴꓸ ꓡꓰ ꓟꓲ ꓬꓲ ꓐꓯ ꓓꓴ ꓟ ꓠꓯ ꓠꓲ ꓕꓱ ꓕꓲ ꓣꓳ ꓠꓲ ꓐꓯ ꓓꓴ ꓟ ꓬꓳ-ꓢꓲ-ꓬ ꓦꓬꓼ ꓠꓬꓲ ꓗꓪ ꓮꓽ ꓙꓵ ꓐꓲ ꓡ ꓥ꓿ ꓬꓳ-ꓢꓲ-ꓬ ꓐꓯ ꓫꓵ ꓕꓲ ꓣꓳ ꓓꓳ ꓡ ꓥ ꓐꓯ ꓓꓴ ꓟ ꓗꓸ ꓠꓯ ꓬꓳ-ꓢꓲ-ꓫꓬ-ꓕꓳ ꓗꓪ ꓘꓶꓽ ꓫꓵꓽ ꓡꓱ ꓗꓪ ꓛꓳ ꓕꓯ ꓬꓳ-ꓢꓲ-ꓬ ꓓꓳ ꓡꓳ ꓡꓯ꓿ ꓮ ꓡꓲ ꓐꓯ ꓠꓲ ꓮ ꓡꓲ ꓬꓲ ꓐꓲ ꓡꓰ ꓪ ꓡꓰ ꓠꓲ ꓬꓲ ꓟꓷꓽ ꓠꓷꓹ ꓝꓸ ꓘꓶꓽ ꓟ ꓠꓽ ꓠꓲ ꓮꓽ ꓙꓵ ꓪꓴ-ꓢ ꓐꓯ ꓘꓶ ꓠꓽ ꓒꓬꓱꓼ ꓡ ꓖꓴ ꓪ꓿ ꓣꓳ ꓬꓲ ꓐꓬꓱꓽ ꓠꓲꓹ ꓟ ꓫꓸ ꓙ ꓓꓴ ꓟ ꓠꓽ ꓠꓲ ꓬꓲ ꓚꓲ ꓛꓬ ꓢꓲ ꓠꓲ ꓪꓴ-ꓢ ꓐꓯ ꓘꓶ ꓔꓯ ꓟꓽ ꓠ ꓡꓳ ꓟ ꓕꓲ ꓕꓳ ꓙꓳ ꓟ ꓑꓶꓸ ꓓꓴ ꓬꓲ ꓢꓯꓼ ꓟ ꓪꓴꓸ ꓗꓪ ꓑ ꓦꓲ ꓠ ꓗꓷ ꓡꓰ ꓪ꓿ ꓠꓬꓲꓸ ꓠꓬꓲ ꓣꓳ ꓦꓬꓼ ꓠꓬꓲ ꓠꓬ ꓣꓳ ꓠꓬ ꓙꓵꓽ ꓗ ꓠꓯꓸ ꓘꓪ ꓔꓬ ꓟ ꓟꓽ ꓥ꓾ ꓣꓱꓽ ꓛꓰ ꓠꓯꓸ ꓘꓪ ꓔꓬ ꓥꓳ꓿ ꓠꓲꓹ ꓟꓲ ꓛꓬ ꓡꓰ ꓠꓲꓹ ꓟꓲ ꓪꓴ-ꓢ ꓠꓲ ꓣꓳ ꓔꓯ ꓡꓽ ꓟ ꓠꓲ ꓘꓳꓼ ꓢꓰꓽ ꓝꓲ ꓖꓶ ꓣꓳ ꓟꓽ ꓐꓯˍ꓿ ꓖꓳ ꓡꓱ ꓥ ꓟꓲ ꓣꓳ ꓧꓪꓸ ꓛꓲ ꓠꓯꓹ ꓟ ꓠꓬ ꓪꓴ-ꓢ ꓐꓯ ꓘꓶ ꓢꓷꓸˍ ꓟ ꓗꓪ ꓠꓴ ꓗꓳ ꓓꓱꓽ ꓐꓱ ꓠꓴ ꓛꓳ ꓠꓹ ꓟ ꓜꓽ ꓖꓴ ꓡꓯꓸ ꓒ ꓕꓱ ꓟ ꓔꓯ ꓐꓯ ꓥ ꓟꓲ ꓬꓲ ꓜꓽ ꓓꓴ ꓔꓯ ꓟꓳꓸ ꓗꓪ ꓕꓽ ꓜꓽ꓾ ꓬꓲ ꓓꓳ ꓠ ꓔ ꓟꓳꓸ ꓗꓪ ꓕꓽ ꓓꓳ꓿ ꓬꓲ ꓚꓲ ꓛꓬ ꓠꓬ ꓡ ꓚꓱꓹ ꓗꓪ ꓬꓲ ꓮ ꓡꓲ ꓫꓱꓽ ꓠꓹ ꓟ ꓠꓬ ꓬꓲ ꓖ ꓙꓳ ꓙꓳ ꓫꓱꓽ꓾ ꓪꓴ-ꓢ ꓠꓲ ꓬꓲ ꓔꓯ ꓟꓳꓸ ꓔ ꓟ ꓚꓱꓹ ꓗꓪ ꓫꓱꓽ ꓐꓯ ꓕꓯ ꓬꓲ ꓢꓷꓸ ꓖꓶ ꓢꓷꓸ ꓫꓱꓽ ꓖꓶ ꓫꓱꓽ ꓔꓬ ꓟ ꓠꓯꓸꓼ ꓗꓪ ꓙ ꓖꓴ ꓕꓲ ꓕꓱ ꓗꓪ ꓕꓱ ꓡꓰ ꓡꓱꓸ ꓣꓳ ꓪ꓿ ꓣꓳ ꓔꓯ ꓡꓰ ꓪꓴꓸ ꓡꓰ ꓗꓷ ꓡꓰ ꓠꓹ ꓟ ꓙꓲ ꓣꓳ ꓓꓳ ꓠꓬꓲꓸ ꓟꓲ ꓟ ꓦꓬꓼ ꓠꓬꓲ ꓗꓪ ꓙꓳˍ ꓟꓽ ꓙꓳˍ꓿ ꓕꓲ ꓒꓲ-ꓕꓲ-ꓕꓳ ꓥꓪꓽ ꓕꓱ ꓦꓰꓼ ꓝꓲꓸ ꓗꓪ ꓐꓯˍ ꓕꓯ ꓠꓴ ꓪꓽ ꓔꓯ ꓛꓴꓽ ꓙꓳ ꓢꓴ ꓢ-ꓓꓯ ꓠꓬ ꓮ ꓡꓲ ꓐꓯˍ꓾ ꓡꓽ ꓢꓯꓹ ꓡꓰ ꓐꓰ ꓮꓽ ꓟ ꓔꓯ ꓖꓳ ꓓꓱ ꓡꓰ ꓐ ꓡ ꓟꓽ ꓐ ꓡ ꓐꓰ ꓮꓸ ꓫꓵ ꓔꓬ ꓐꓯˍ꓾ ꓚꓳ ꓔꓬ ꓥ ꓐꓯ ꓫꓵ ꓚꓳ ꓔꓬ ꓥ꓿ ꓪꓴꓸ ꓡꓰ ꓠꓲ ꓣꓳ ꓔꓯ ꓟꓲ ꓡꓽ ꓢꓯꓹ ꓕꓲ ꓟ ꓢꓯꓼ ꓕꓵꓼ ꓔꓬ ꓐꓷ ꓐꓯ ꓓꓴ ꓟ ꓟꓽ ꓦ ꓡꓱ ꓢꓴ ꓔꓯ ꓢꓯꓼ ꓕꓵꓼ ꓔꓬ ꓟ ꓟꓽ ꓥ꓾ ꓦ ꓡꓱ ꓢꓴ ꓐꓴ ꓔꓯ ꓢꓯꓼ ꓕꓵꓼ ꓔꓬ ꓟ ꓥ꓿ ꓠꓴ ꓔꓯ ꓖꓳ ꓓꓱ ꓡꓰ ꓠꓹ ꓟ ꓬꓲ ꓑꓶꓸ ꓟꓽ ꓙꓳ ꓠ ꓔ ꓥ ꓐꓯ ꓬꓲ ꓟꓽ ꓧꓪ ꓚꓳ ꓔꓬ ꓪ꓿ ꓪꓴ-ꓢ ꓤ ꓠꓱ ꓐꓴ ꓗꓳ ꓡꓳ ꓗꓪ ꓥ ꓟꓲ ꓠꓲꓹ ꓟ ꓙꓬ ꓡꓰ ꓠꓲꓹ ꓟ ꓫꓸ ꓫꓸ ꓙꓵ ꓟꓶ ꓙꓵ ꓟ ꓔꓳꓹ ꓜꓳꓽ ꓕꓯ ꓠꓲꓹ ꓟ ꓙꓬ ꓬꓰ ꓟ ꓔꓯ ꓬꓲ ꓠꓲꓹ ꓟ ꓙꓬ ꓡꓰ ꓕꓲ ꓝꓲꓸ ꓟ ꓥ ꓠꓲ ꓫꓬꓹ ꓪꓴꓽ ꓓꓴ ꓥ ꓐꓯ ꓓꓴ ꓟ ꓥ ꓠꓲ ꓜꓽ ꓬꓲ ꓓꓴ ꓥ ꓐꓯ ꓓꓴ ꓟ ꓢ-ꓓꓯ ꓠꓬ ꓚꓳ ꓔꓬ ꓪ ꓫꓵ꓿ ꓣꓳ ꓠꓬ ꓢ-ꓓꓯ ꓐꓱ ꓔꓬ ꓖꓴ ꓕꓽ ꓙꓵ ꓖꓶ꓿ ꓠꓴ ꓢꓷꓸ ꓔ ꓟ ꓢꓴ ꓣꓳ ꓡꓶꓸ ꓑ ꓣꓱꓸ ꓟ ꓗꓪ ꓟꓴꓽ ꓖꓪ ꓕꓳ ꓗꓴꓸ ꓞꓲ ꓕꓲ ꓕꓱ ꓗꓪ ꓐꓯˍ ꓟ ꓡꓰ ꓐꓰ ꓪꓴ-ꓢ ꓐꓯ ꓘꓶ ꓕꓱ ꓟ ꓔꓯ ꓣꓴ ꓕꓶꓻ ꓔ꓿ ꓬꓰ ꓧꓪ ꓧꓪ ꓪꓴ-ꓢ ꓠꓯꓸꓼ ꓗꓪ ꓣꓳ ꓫꓸ ꓑꓬ ꓖꓴ ꓬꓰ ꓔ ꓬꓲ ꓐꓯ ꓘꓶ ꓔꓯ ꓠꓲꓹ ꓠꓵ ꓢꓲ ꓠꓲ ꓬꓲ ꓔꓯ ꓠꓲꓹ ꓠꓵ ꓟ ꓗꓪ ꓐꓰ ꓒꓵꓽ ꓛꓳ ꓢꓷꓸ ꓖꓶ ꓢꓷꓸ ꓠꓹ ꓟ ꓪ ꓜꓲ ꓢꓷꓸ ꓡ ꓠꓹ ꓟ ꓪꓴ-ꓢ ꓐꓯ ꓘꓶ ꓮꓽ ꓘꓶꓸ ꓢꓯꓼ ꓕꓵꓼ ꓢꓳ ꓡꓯ꓿ ꓝꓮꓲ ꓟꓽ ꓞꓲ ꓢꓷꓸ ꓟ ꓐꓰ ꓕꓲ ꓕꓲ ꓡꓰ ꓛꓳ ꓠꓹ ꓟ ꓗꓪ ꓣꓳ ꓕꓽ ꓐꓴ ꓡꓯ ꓐꓰ ꓢꓯꓼ ꓖꓶ ꓠꓲꓹ ꓫꓵˍ ꓟ ꓠꓬ ꓕꓱ ꓗꓪ ꓛꓲ ꓥ ꓪ꓿ ꓪ ꓕꓲ ꓟ ꓘꓴ ꓔꓬ ꓠꓲ ꓥ꓿ ꓥꓪ ꓠꓴ ꓔꓯ ꓠꓲꓹ ꓠꓵˍ ꓟ ꓮꓽ ꓐꓽ ꓐꓹ ꓐ ꓪꓴ-ꓢ ꓠꓴ ꓔꓯ ꓫꓸ ꓟꓳ꓿ ꓠꓴ ꓠꓬ ꓥꓪ ꓠꓴ ꓔꓯ ꓠꓴ ꓣꓱꓽ ꓛꓰ ꓗꓪ ꓐꓰ ꓚꓬꓴ ꓟꓶ ꓔ ꓟ ꓠꓴ ꓤ ꓠꓱ ꓐꓴ ꓠꓴ ꓟꓯꓸ ꓡꓯꓸ ꓟ ꓐꓴ ꓠꓴ ꓘꓴ ꓓꓴ ꓞꓳ ꓥ ꓪ꓿ ꓠꓬꓲꓸ ꓟꓲ ꓥꓪ ꓠꓴ ꓕꓱ ꓗꓪ ꓜꓲ ꓛꓲ ꓡ ꓢꓴ ꓮꓽ ꓙꓵ ꓕꓯꓽ ꓢꓲ ꓗꓪ ꓠꓴ ꓣꓱꓽ ꓛꓰ ꓧꓳꓸ ꓧꓳꓽ ꓖꓶ ꓡ ꓢꓲ ꓠꓬꓲ ꓫꓸ ꓟ ꓗꓪ ꓐꓰ ꓥ ꓟꓲ ꓙꓲ ꓣꓳ ꓟ ꓗꓪ ꓐꓰ ꓥ ꓟꓲ ꓗꓳꓸ ꓡ ꓟ ꓮꓽ ꓟꓬꓹ ꓙꓳ꓿ ꓙ ꓖꓴ ꓙ ꓐꓽ ꓗꓪ ꓮꓽ ꓘꓶꓸ ꓪꓴꓽ ꓧꓶ ꓡꓰ ꓟ ꓟꓲ ꓙꓳ ꓥꓳ꓿ ꓮ ꓟꓶ ꓟꓲ ꓔꓳꓹ ꓜꓳꓽ ꓔꓬ ꓟ ꓙꓳ ꓥꓳ꓿ ꓐꓹ ꓐ ꓠꓴ ꓐꓯ ꓘꓶ ꓗꓪ ꓙꓳ ꓟ ꓕꓱ ꓟ ꓔꓯ ꓕꓲ ꓣꓳ ꓡꓰ ꓕꓲ ꓣꓳ ꓠꓲꓹ ꓟ ꓠꓯꓸꓼ ꓗꓪ ꓬꓲ ꓜꓲ ꓫꓸ ꓔ ꓢꓲ ꓠꓬꓲ ꓠꓲꓹ ꓟ ꓠꓯꓸꓼ ꓗꓪ ꓠꓴ ꓐꓯ ꓘꓶ ꓕꓱ ꓟ ꓔꓯ ꓛꓳ ꓠꓹ ꓟ ꓐꓱ ꓶ ꓓꓵꓽ ꓙ ꓞꓷꓹ ꓢꓴ ꓒꓬꓱꓼ ꓡ ꓝꓲ ꓡꓯ꓿ ꓥꓪ ꓠꓴꓽ ꓠꓬꓲꓸ ꓟꓲ ꓔꓴ ꓗꓪ ꓑ ꓙꓽ ꓗꓷ ꓟ ꓠꓬ ꓥꓪ ꓠꓴꓽ ꓐꓱ ꓶ ꓮꓽ ꓠꓱ ꓠꓱ ꓕꓯ ꓔꓳꓹ ꓜꓳꓽ ꓟ ꓚ ꓟꓲꓽ ꓕꓲ ꓟ ꓗꓪ ꓐꓰ ꓢꓳ ꓟꓶ ꓓꓴ ꓮꓽ ꓟꓬꓹ ꓙꓳ꓿ ꓮ ꓟꓶ ꓟꓲ ꓢꓳ ꓓꓴ ꓬꓲ ꓐꓶꓹ ꓙꓳ ꓢꓲ ꓖꓳ ꓡꓱ ꓥ ꓟꓲ ꓐꓹ ꓐꓽꓳ ꓕꓱ ꓟꓬ ꓛꓲ ꓢꓳ ꓗꓷ ꓟ ꓠꓯꓸꓼ ꓗꓪ ꓠꓴ ꓔꓯ ꓟꓬꓽ ꓠꓬꓲ ꓛꓳ ꓜꓳꓽ ꓡ ꓠꓹ ꓟ ꓐꓱ ꓶ ꓠꓴ ꓔꓯ ꓟꓬꓽ ꓠꓬꓲ ꓠ ꓡꓳꓸ ꓢꓴ ꓠ ꓡꓳꓸ ꓜꓳꓽ ꓡꓰ ꓢꓴ ꓒꓬꓱꓼ ꓡ ꓠꓹ ꓟ ꓐꓲ ꓜꓲꓼ ꓟ ꓗꓪ ꓙ ꓫꓱꓽ ꓢꓴ ꓒꓬꓱꓼ ꓡ ꓠꓹ ꓟ ꓥꓪ ꓠꓴꓽ ꓔꓯ ꓠꓬꓲ ꓙ ꓡꓯ꓿ ꓖꓳ ꓡꓱ ꓢꓲ ꓠꓬꓲ ꓠꓬꓲꓸ ꓟꓲ ꓥꓪ ꓠꓴꓽ ꓠꓯꓸꓼ ꓗꓪ ꓟꓽ ꓙꓲ ꓟꓽ ꓜꓳꓽ ꓟ ꓛꓳ ꓟꓽ ꓑꓲ ꓟ ꓙꓳˍ ꓟꓲ ꓠꓴ ꓠꓬ ꓥꓪ ꓠꓴꓽ ꓔꓯ ꓖꓽ ꓖꓶˍ ꓥꓳ꓿ ꓠꓴ ꓠꓬ ꓥꓪ ꓠꓴꓽ ꓔꓯ ꓬꓲ ꓙꓵꓹ ꓖꓶˍ ꓥ꓿ ꓠꓴ ꓣꓱꓽ ꓛꓰ ꓮꓽ ꓟꓬꓹ ꓧꓳꓸ ꓧꓳꓽ ꓖꓶˍ ꓥ꓿ ꓟꓽ ꓠ ꓡꓳꓸ ꓠꓹ ꓟ ꓐꓱ ꓶ ꓧꓳꓸ ꓧꓳꓽ ꓖꓶ ꓡ ꓟ ꓟꓽ ꓥ꓿ ꓠꓲꓹ ꓟ ꓡꓶꓸ ꓠꓹ ꓟ ꓐꓱ ꓶ ꓠꓴ ꓔꓬ ꓗꓪ ꓲꓼ ꓡ ꓠꓹ ꓟ ꓠꓲꓹ ꓞ ꓬꓲꓼ ꓡꓯ ꓥꓪ ꓤ ꓐꓴꓳ ꓥꓪ ꓮꓸ ꓟꓲꓽ ꓐꓴꓳ ꓬꓲꓼ ꓡꓯ ꓐꓯˍ ꓟ ꓕꓱ ꓟ ꓠꓴ ꓘꓴꓻ ꓢꓯꓼ ꓥꓪ ꓠꓴꓽ ꓑ ꓙꓽ ꓟꓶ ꓡꓰ ꓕꓯ ꓠꓴ ꓔꓬ ꓗꓪ ꓔꓷꓹ ꓡ ꓛꓲ ꓡ ꓠꓹ ꓟ ꓐꓱ ꓶ ꓠꓴ ꓠꓬ ꓥꓪ ꓠꓴꓽ ꓔꓯ ꓟꓳꓻ ꓡꓳ ꓢ ꓗꓪ ꓩꓴ ꓠꓬꓲ ꓔꓬ ꓥ ꓐꓯˍ ꓟ ꓤ ꓣꓳ ꓒꓲꓼ ꓬꓰ ꓟ ꓟꓸ ꓟꓲ ꓡꓰ ꓐꓰ ꓥꓳ ꓐꓹ ꓐ ꓠꓬꓲꓸ ꓟꓲ ꓥꓪ ꓠꓴꓽ ꓠꓴ ꓐꓯ ꓘꓶ ꓔꓯ ꓡꓯꓼ ꓫꓵ ꓟꓲꓽ ꓕꓯꓽ ꓢꓲ ꓗꓪ ꓥ ꓟꓲ ꓬꓲ ꓐꓶ ꓢꓳ ꓢꓲ ꓢꓷꓸ ꓡ ꓠꓹ ꓟ ꓗꓪ ꓥꓪ ꓠꓴꓽ ꓔꓯ ꓙꓽ ꓜꓲꓼ ꓠꓲꓹ ꓟꓬꓽ ꓡ ꓝꓲ ꓫꓸ ꓟꓳ ꓐꓰ ꓕꓱ ꓟꓬ ꓫꓵꓽ ꓶꓻ ꓓꓰꓽ ꓪꓽ ꓘꓴ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿